ꓛꓵꓽ ꓕꓲ ꓠꓲꓹ ꓕꓲ ꓪꓺꓼ ꓕꓱ ꓡꓱ ꓫꓱꓸ ꓖꓶ ꓟꓶˍ ꓟ ꓠꓬ ꓪꓴ-ꓢ ꓠꓬꓲ ꓛꓵꓽ ꓓꓽ ꓟ ꓥꓳ꓿ ꓠꓬꓲꓸ ꓠꓬꓲ ꓣꓳ ꓕꓱ ꓡꓱ ꓪꓴ-ꓢ ꓟꓲꓽ ꓙꓬ ꓗꓪ ꓫꓱꓸ ꓖꓶˍ ꓕꓯ ꓗꓸ ꓠꓲꓹ ꓗꓪ ꓫꓵꓽ ꓓꓴ ꓙꓳˍ ꓡꓳ ꓟꓳ꓿ ꓪꓴ-ꓢ ꓬꓲ ꓣꓱꓽ ꓛꓰ ꓕꓱ ꓟ ꓗꓪ ꓐꓰ ꓣꓳ ꓔꓯ ꓠꓽ ꓑꓲꓸ ꓛꓬ ꓖꓶ ꓢꓲ ꓠꓬꓲ ꓙꓲ-ꓣꓴ ꓓꓴ ꓟꓬ ꓑꓬ ꓓꓴ ꓮ ꓡꓲ ꓫꓵꓽ ꓙꓳˍ ꓥ ꓟꓲ ꓣꓳ ꓠꓬ ꓧꓪꓸ ꓧꓪ ꓐꓰ ꓕꓱ ꓡꓱ ꓔꓬ ꓟꓶˍ ꓟ ꓥꓳ꓿ ꓠꓬꓲꓸ ꓠꓬꓲ ꓣꓳ ꓬꓲ ꓓꓽ ꓟ ꓗꓹ ꓛꓲ ꓓꓴ ꓠꓬ ꓣꓳ ꓘꓴ ꓜꓲ ꓞꓳ ꓗꓪ ꓠꓽ ꓟꓳ ꓠꓴ ꓥ ꓕꓱ ꓡꓱ ꓮꓽ ꓟꓬ ꓗꓪ ꓙꓳ ꓫꓳꓽ ꓡ ꓢꓲ ꓠꓬꓲ ꓕꓱ ꓡꓱ ꓢꓲ ꓒꓽ ꓠꓯꓸꓼ ꓗꓪ ꓕꓲ ꓟ ꓕꓱ ꓡꓱ ꓒꓬꓱꓼ ꓡ ꓟ ꓠꓬ ꓪꓴ-ꓢ ꓬꓲ ꓣꓱꓽ ꓛꓰ ꓓꓽ ꓟ ꓥꓳ꓿ ꓕꓱ ꓟ ꓠꓬ ꓣꓳ ꓠꓬ ꓮꓽ ꓙꓵ ꓖꓶ ꓔꓬ꓾ ꓙꓲ-ꓢꓴ ꓘꓴ ꓜꓲ ꓞꓳ ꓖꓶ ꓔꓬ꓾ ꓠꓲꓹ ꓛꓲ ꓖꓶ ꓔꓬ ꓟꓳ꓿ ꓠꓴ ꓮꓸ ꓫꓵ ꓒꓳꓹ ꓥ ꓡꓰ ꓥ ꓣꓳ ꓠꓬ ꓢꓲ ꓒꓽ ꓠꓯꓸꓼ ꓗꓪ ꓠꓬ ꓕꓲ ꓡꓬ ꓥꓳ꓿ ꓣꓳ ꓟ-ꓡꓯ-ꓫꓬ ꓡꓰ ꓗꓹ ꓛꓲ ꓣꓱꓽ ꓠꓽ ꓠꓱꓸ ꓐꓯꓼ ꓗꓪ ꓧꓪ ꓟꓶ ꓟꓽ ꓓ ꓟꓳ꓿ ꓣꓳ ꓜꓲ ꓦꓬꓼ ꓠꓬꓲ ꓗꓪ ꓕꓲ ꓡꓲ ꓒꓬꓱꓼ ꓡ ꓟ ꓑꓶꓸ ꓓꓴ ꓠꓬꓲ ꓡꓯꓼ ꓗꓪ ꓕꓲ ꓕꓶꓻ ꓙ ꓓꓶꓽ ꓢꓲ ꓠꓬꓲ ꓟꓲ ꓓꓳꓽ ꓖꓶ ꓓꓴ ꓬꓰ ꓡꓯ ꓟꓳ꓿ ꓖꓳ ꓟ ꓡꓰ ꓟꓽ ꓞꓲ ꓐꓯ ꓢꓲ ꓓꓴ ꓙꓳˍ ꓡꓳ꓿ ꓥꓳ ꓫꓵꓻ ꓥꓳ ꓙꓲꓽ ꓗꓪ ꓐꓰ ꓮ ꓠꓽ ꓣꓳ ꓟꓴꓽ ꓗꓪ ꓠꓽ ꓡꓳ ꓟꓲ ꓥꓳ ꓤ ꓟ ꓡꓲ ꓢꓴ ꓪꓽ ꓘꓴ ꓬꓲ ꓗꓪ ꓕꓲ ꓚꓱꓹ ꓤ ꓩꓴ ꓖꓶˍ ꓟ ꓪ ꓟꓽ ꓢꓷꓸ ꓐꓯ ꓢꓲ ꓠꓬꓲ ꓪꓴꓽ ꓡꓴꓽ ꓠꓴ ꓟ ꓞꓳ ꓟꓳꓽ ꓐꓴ ꓠꓲ ꓫꓳꓹ ꓟ ꓙꓳ ꓟꓽ ꓥ꓿ ꓥ ꓡꓯ ꓟꓳ ꓮꓽ ꓙꓵ ꓗꓪ ꓤ ꓪꓴꓸ ꓡꓰ ꓟꓽ ꓥ ꓡꓯ ꓟꓳ ꓕꓲ ꓗ ꓗ ꓠꓽ ꓪꓴꓸ ꓡꓰ ꓔꓳꓹ ꓜꓳꓽ ꓣꓳ ꓠꓽ ꓕꓱ ꓡꓰ ꓟꓽ ꓥ ꓪ ꓮ ꓟꓶ ꓠꓽ ꓧꓪ ꓒꓴ ꓥꓳ ꓥꓪ ꓚꓳ ꓡꓰ ꓠꓲ ꓪꓴ-ꓢ ꓔꓯ ꓟꓲ ꓓꓳꓽ ꓖꓶ ꓪ ꓟꓳ꓿ ꓮ ꓟꓽ ꓡꓯꓹ ꓥꓳ ꓥꓪ ꓚꓳ ꓡꓰ ꓮ ꓟꓶ ꓕꓲ ꓠꓬꓲ ꓗꓳ ꓡ ꓩꓴ ꓡ ꓡꓰ ꓟꓽ ꓢꓷ ꓥ ꓪꓴꓸ ꓡꓰ ꓓꓴꓽ ꓙ ꓠꓬ ꓟꓳ꓿ ꓟꓽ ꓡꓯꓹ ꓥꓳ ꓟ ꓖꓶ ꓢꓳ ꓡ ꓓ ꓐ ꓟ ꓟꓳ꓿ ꓢꓳ ꓦ ꓐ ꓢ ꓟ ꓔ ꓖꓰ ꓡ ꓙꓳ ꓟꓳ꓿ ꓟꓽ ꓢꓳ ꓔ ꓠꓽ ꓞꓲ ꓘꓳꓼ ꓠꓬꓹ ꓡꓰ ꓡꓯꓼ ꓔꓲ ꓥ ꓐ ꓟ ꓬꓲꓼ ꓤ ꓠꓬꓲ ꓤ ꓐꓴ꓿ ꓣꓳ ꓥꓳꓽ ꓗꓪ ꓚꓳ ꓫꓱꓸ ꓖꓶ ꓪ ꓪꓴ-ꓢ ꓔꓯ ꓟꓳ꓿ ꓡꓳ ꓟꓲ ꓥꓳꓽ ꓗꓪ ꓚꓳ ꓧꓪ ꓒꓴ ꓥꓳꓽ ꓗꓪ ꓚꓳ ꓮ ꓠꓽ ꓮ ꓟꓶ ꓔꓴ ꓗꓪ ꓔꓬ ꓟ ꓞꓳ ꓟꓳꓽ ꓐꓴ ꓧꓪ ꓒꓴ ꓥꓳꓽ ꓢꓳ ꓓꓴ ꓬꓰ ꓟꓳ꓿ ꓛꓳ ꓞꓲ ꓘꓳꓼ ꓢꓪ ꓡꓳꓼ ꓡ ꓢꓴ ꓟ ꓧꓪ ꓒꓴ ꓥꓳꓽ ꓢꓳ ꓡ ꓕꓽ ꓦ ꓐ ꓛꓳꓼ ꓟ ꓔ ꓖꓰ ꓡ ꓥ꓿ ꓢꓳ ꓟꓽ ꓢꓳ ꓠꓴ ꓟ ꓔꓲ ꓥ ꓪ ꓟꓲ ꓠꓯ ꓗꓪ ꓥꓳ ꓠꓯ꓿ ꓖꓳ ꓟ ꓑꓶꓸ ꓓꓴ ꓥ ꓠꓽ ꓞꓳ ꓟꓳꓽ ꓗꓷ ꓡꓰꓳ ꓐꓯ ꓢꓲ ꓠꓬꓲ ꓧꓪ ꓒꓴ ꓥꓳꓽ ꓟ ꓔꓯ ꓮ ꓕꓲ ꓕꓽ ꓔꓯ ꓟ ꓟꓳ꓿ ꓢꓳ ꓕꓽ ꓖꓰ ꓡ ꓥ ꓐꓯ ꓘꓶꓽ ꓟ ꓠꓯ ꓟꓳ꓿ ꓬꓲ ꓖꓳ ꓡꓱ ꓥꓳ ꓬꓲꓼ ꓤ ꓠꓬꓲ ꓤ ꓐꓴ ꓠꓬꓲꓸ ꓠꓬꓲ ꓦ ꓕꓲ ꓒꓳꓹ ꓗꓪ ꓣꓳ ꓙꓰ ꓠꓹ ꓟ ꓐꓱ ꓶ ꓥ ꓪ꓿ ꓖꓳ ꓡꓱ ꓠꓬꓲ ꓣꓳ ꓦ ꓕꓲ ꓒꓳꓹ ꓗꓪ ꓙꓰ ꓠꓹ ꓟ ꓐꓱ ꓶ ꓕꓲ ꓠꓬꓲ ꓘꓶꓻ ꓤ ꓪꓽ ꓘꓴ ꓢꓲ ꓓꓴ ꓬꓲ ꓡꓯ ꓟꓴ ꓟꓳꓻ ꓡꓳ ꓬꓰˍ ꓟ ꓥꓪ ꓠꓴꓽ ꓬꓲꓼ ꓧꓪꓽ ꓧꓪꓽ ꓪꓴ-ꓢꓺꓳ꓾ ꓠꓴ ꓔꓯ ꓮꓽ ꓘꓶꓸ ꓐꓰ ꓮꓽ ꓘꓶꓸ ꓬꓲꓼ ꓫꓬ ꓟꓳ ꓐꓳ ꓟꓴ ꓐꓯ ꓖꓴ ꓟꓽ ꓓ꓿ ꓠꓬꓲꓸ ꓠꓬꓲ ꓮꓸ ꓓꓲ ꓒꓴˍ ꓟ ꓟꓳꓻ ꓡꓳ ꓙꓰ ꓗꓪ ꓪꓴ-ꓢ ꓠꓴ ꓐꓯ ꓘꓶꓽ ꓢꓳ ꓠꓹ ꓟ ꓥ ꓠꓬꓲ ꓥꓪ ꓠꓴꓽ ꓠꓲꓹ ꓟ ꓗꓹ ꓘꓶꓽ ꓔꓯ ꓠꓴ ꓡꓰ ꓒꓴ ꓖꓶ ꓡꓯ꓿ ꓪꓴ-ꓢ ꓐꓯ ꓘꓶꓽ ꓓꓳ ꓡ ꓟꓽ ꓓ ꓪꓳ ꓫꓵꓽ ꓮ ꓡꓲ ꓪꓳ ꓫꓵꓽ ꓠꓲꓹ ꓟ ꓫꓸ ꓓꓴ ꓓꓴꓽ ꓙꓽ ꓟꓬꓽ ꓓꓴ ꓙꓳˍ ꓥ ꓟꓲ ꓪꓴ-ꓢ ꓠꓴ ꓢꓲꓽ ꓫꓬ ꓟ ꓦ ꓡꓰ ꓖꓳ ꓟꓳꓸ ꓖꓶ ꓡ ꓢꓲ ꓠꓬꓲ ꓐꓹ ꓐꓽꓳ ꓟꓽ ꓙꓲˍ ꓟ ꓮꓸ ꓙꓵ ꓔꓯ ꓠꓴ ꓡꓰ ꓒꓯꓼ ꓫꓸ ꓖꓶ ꓢꓲ ꓠꓬꓲ ꓪꓴ-ꓢ ꓠꓴ ꓐꓯ ꓘꓶꓽ ꓔꓯ ꓕꓲ ꓡꓰ ꓐ ꓡ ꓠꓹ ꓟ ꓬꓲꓻ ꓙ ꓡꓯ ꓐꓰ ꓪꓽ ꓘꓴ ꓒꓴˍ ꓟ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓥ ꓪ ꓬꓲꓼ ꓤ ꓠꓬꓲ ꓤ ꓐꓴ ꓠꓬꓲꓸ ꓠꓬꓲ ꓣꓳ ꓢꓲ ꓒꓽ ꓐꓯ ꓘꓶ ꓢꓳ ꓠꓹ ꓟ ꓐꓱ ꓶ ꓠꓬ ꓟ-ꓕꓲ-ꓕꓳ ꓶ 4 ꓕꓱ ꓟ-ꓕꓲ-ꓕꓳ ꓶ 4 ꓕꓱ ꓟ 4 ꓝꓲ ꓗꓪ 4 ꓕꓱ ꓟ 4 ꓝꓲ ꓗꓪ ꓵ ꓩꓴ ꓡ ꓠꓲ ꓬꓰ-ꓢꓴ ꓡꓰ ꓒꓳꓹ ꓖꓶ ꓢꓲ ꓞꓳ ꓤ ꓠꓬ ꓑ ꓑ ꓗꓪ ꓐꓬ ꓡꓰ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓐꓳ ꓔ ꓡꓳ꓿ ꓠꓬꓲꓸ ꓠꓬꓲ ꓐꓯ ꓘꓶꓽ ꓕꓱ ꓟ ꓠꓬ ꓟꓳꓸ ꓠꓲꓽ ꓪ ꓔꓲ ꓢ-ꓓꓯ ꓗꓪ ꓐꓰ ꓢꓲ ꓒꓽ ꓬꓰ-ꓢꓴ ꓔꓯ ꓜꓻ ꓠꓬꓲˍ ꓟ ꓖꓳ ꓗꓪ ꓐꓰ ꓢꓲ ꓒꓽ ꓬꓰ-ꓢꓴ ꓡꓰ ꓕꓱ ꓓꓳ ꓡ ꓟ ꓫꓸ ꓕꓱ ꓘꓶꓽ ꓥ ꓪ꓿ ꓖꓳ ꓟ ꓑꓶꓸ ꓓꓴ ꓠꓬꓲ ꓔ ꓗꓪ ꓮꓽ ꓘꓶꓸ ꓣꓳ ꓔꓱꓹ ꓠꓬꓲ ꓓꓴ ꓖꓪꓽ ꓖꓪꓽ ꓠꓬꓲ ꓓꓴ ꓝꓮꓲ ꓠꓬ ꓬꓲ ꓐꓶꓹ ꓢꓴ ꓣꓳ ꓓꓴ ꓠꓬ ꓔ ꓗꓪ ꓕꓱ ꓡꓱ ꓐꓯˍ ꓡꓳ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓐꓯ ꓘꓶꓽ ꓕꓱ ꓟ ꓗꓪ ꓐꓰ ꓙꓽ ꓡꓯꓽ ꓘꓳ ꓠꓲꓹ ꓫꓵˍ ꓡꓳ꓿ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓕꓱ ꓡꓱ ꓐꓯˍ꓿ ꓪꓴꓸ ꓔꓯ ꓖꓳ ꓟ ꓧꓶꓸ ꓕꓯꓽ ꓢꓲ ꓗꓪ ꓐꓯ ꓔ ꓟ ꓠꓬ ꓑ ꓑ ꓗꓪ ꓐꓬ ꓡꓰ ꓢꓯꓸ ꓔꓬ ꓟ ꓟꓽ ꓥ ꓟꓳ ꓕꓱ ꓡꓱ ꓐꓯˍ ꓡꓳ꓿ ꓜꓽ ꓓꓴ ꓗꓪ ꓐꓬ ꓡꓰ ꓐꓰ ꓟꓽ ꓥ ꓐꓯ ꓕꓽ ꓠꓲ ꓜꓽ ꓓꓴ ꓮꓽ ꓓꓲ ꓖꓶ ꓟꓽ ꓞꓲ ꓢꓲꓽ ꓟ ꓠꓱꓸ ꓐꓯꓼ ꓖꓶ ꓙꓳˍ ꓢꓲ ꓐꓯ ꓠꓴ ꓟ ꓕꓱ ꓡꓱ ꓐꓯˍ ꓟ ꓬꓲ ꓔꓶ ꓙꓱ ꓥ ꓪ ꓟꓳ꓿ ꓖꓳ ꓡꓱ ꓠꓬꓲ ꓔ ꓗꓪ ꓠꓬꓲꓸ ꓠꓬꓲ ꓖꓳ ꓟ ꓗꓪ ꓟꓽ ꓖꓬ ꓢꓲ ꓔꓯ ꓣꓳ ꓓꓴꓽ ꓙꓽ ꓓꓴ ꓠꓬ ꓮ ꓡꓲ ꓥ ꓟꓳ꓿ ꓣꓳ ꓕꓱ ꓕꓲ ꓝꓲꓸ ꓗꓪ ꓟꓳ꓾ ꓣꓳ ꓕꓲ ꓣꓳ ꓡꓰ ꓕꓲ ꓣꓳ ꓔꓯ ꓡꓯꓸ ꓡ ꓠꓬꓲ ꓔꓯ ꓟꓳ꓾ ꓢꓲꓽ ꓫꓬ ꓔꓳꓽ ꓟ ꓪꓴꓸ ꓟ ꓗꓪ ꓑ ꓖꓲ ꓡꓯꓼ ꓟꓳ꓿ ꓣꓳ ꓡꓯꓸ ꓡ ꓠꓬꓲ ꓤ ꓕꓲ ꓕꓲ ꓞꓲ ꓟ ꓮ ꓡꓲ ꓫꓵꓽ ꓡꓯꓸ ꓡ ꓪ ꓠꓴ ꓤ ꓟꓳ꓿ ꓣꓳ ꓡꓯꓸ ꓡ ꓠꓬꓲ ꓤ ꓟꓳ ꓕꓲ ꓕꓲ ꓞꓲ ꓗꓪ ꓣꓳ ꓮꓽ ꓟ ꓕꓲ ꓣꓳ ꓡꓰ ꓕꓲ ꓣꓳ ꓡꓯꓸ ꓡ ꓟ ꓟꓽ ꓫꓱꓹ ꓡꓯꓽ ꓘꓳ ꓡꓰ ꓟꓳ꓿ ꓡꓯꓸ ꓡ ꓟ ꓟꓽ ꓫꓱꓹ ꓡꓯꓽ ꓘꓳ꓿ ꓣꓳ ꓢꓴ ꓣꓳ ꓟ ꓟꓽ ꓫꓱꓹ ꓡꓯꓽ ꓘꓳ꓿ ꓕꓲ ꓕꓲ ꓝꓲꓸ ꓟ ꓠꓽ ꓥ ꓠꓽ ꓕꓱ ꓡꓱ ꓟꓲꓽ ꓬꓰ ꓔꓬ ꓫꓵꓽ ꓠꓲ ꓐꓯ ꓢꓲ ꓢꓴ ꓣꓳ ꓟ ꓟꓳ ꓟꓽ ꓬꓰ ꓠꓲ ꓕꓽ ꓔꓬ ꓟꓳ꓿ ꓢꓴ ꓣꓳ ꓟ ꓕꓱ ꓡꓱ ꓬꓰ ꓠꓽ ꓔ ꓥ ꓟꓳ꓿ ꓕꓲ ꓐꓱ ꓟ ꓠꓽ ꓣꓳ ꓚꓳ ꓒꓯꓹ ꓮꓸ ꓫꓵ ꓬꓰ ꓔꓬ ꓐꓯ ꓠꓴ ꓟ ꓢꓴ ꓣꓳ ꓔꓬ ꓟꓳ꓿ ꓕꓲ ꓕꓲ ꓑ ꓕꓲ ꓕꓲ ꓝꓲꓸ ꓗꓪ ꓠꓽ ꓟꓸ ꓑ ꓟ ꓮꓸ ꓫꓵ ꓬꓰ ꓔꓬ ꓐꓯ ꓢꓴ ꓟ ꓢꓴ ꓣꓳ ꓟꓶ ꓫꓵ ꓕꓲ ꓩꓴ ꓠꓬꓹ ꓢꓲ ꓕꓲ ꓕꓲ ꓝꓲꓸ ꓟ ꓥ ꓮꓸ ꓫꓵ ꓬꓰ ꓠꓬ ꓕꓲ ꓐꓱ ꓟ ꓢꓷꓸ ꓔ ꓪꓴꓽ ꓡꓰ ꓡꓯꓸ ꓩ ꓘꓶ ꓡꓱ ꓠꓹ ꓡꓰ ꓟꓽ ꓕꓴ ꓛꓬ ꓔꓯ ꓬꓲ ꓕꓴ ꓛꓬ ꓔꓳ ꓪꓴꓸ ꓡꓲ ꓡꓰ ꓡ ꓐꓱ ꓫꓵ ꓥꓪ ꓠꓴꓽ ꓟꓸ ꓑ ꓟ ꓮꓸ ꓫꓵ ꓠꓬ ꓟꓳ꓿ ꓪꓴꓸ ꓕꓽ ꓥꓪ ꓠꓴꓽ ꓖꓶ ꓠꓴ ꓪꓽ ꓜꓴ ꓟ ꓮꓸ ꓫꓵ ꓠꓬ ꓐꓯ ꓠꓴ ꓟ ꓡꓰ ꓡ ꓔꓳ ꓫꓵ ꓪꓴꓸ ꓘꓶꓽ ꓟ ꓕꓱ ꓐꓯ ꓠꓲ ꓗꓹ ꓫꓵ ꓮ ꓡꓲ ꓐꓯ ꓡꓰ ꓐꓯ ꓐꓯ ꓔꓯ ꓕꓲ ꓕꓳ ꓮ ꓗꓪ ꓖꓬ ꓗꓪ ꓥ ꓡ ꓛꓲ ꓡ ꓠꓴ ꓟ ꓖꓶ ꓠꓴ ꓪꓽ ꓢꓷꓸ ꓠꓽ ꓥ ꓡ ꓡꓳ ꓐꓯ ꓢꓲ ꓠꓬꓲ ꓕꓲ ꓣꓳ ꓣꓳ ꓘꓴ ꓡ ꓥ ꓢꓶ ꓐꓯ ꓢꓲ ꓠꓬꓲ ꓕꓲ ꓕꓳ ꓮ ꓗꓪ ꓙꓰ ꓟ ꓗꓪ ꓡꓰ ꓡꓱꓸ ꓚꓬꓴ ꓫꓵ ꓟꓳ꓿ ꓮ ꓡꓲ ꓟ ꓖꓶ ꓟꓽ ꓘꓴ ꓡ ꓐꓷ ꓠꓬꓲ ꓣꓳ ꓢꓲ ꓘꓴ ꓡ ꓥ ꓥ ꓠꓬꓲ ꓣꓳ ꓕꓲ ꓕꓲ ꓠꓽ ꓗꓪ ꓠꓯ ꓡ ꓛꓲ ꓡ ꓕꓽ ꓳ ꓟꓸ ꓑ ꓡ ꓛꓲ ꓡꓳ ꓫꓵ ꓠꓲ ꓕꓲ ꓕꓲ ꓑ ꓟ ꓠꓽ ꓖꓲ ꓓꓴ ꓥꓳ ꓙ ꓟꓶ ꓝꓲ ꓐꓯ ꓠꓲ ꓮ ꓡꓲ ꓮ ꓡꓲ ꓮ ꓒꓳꓹ ꓒꓳꓹ ꓗꓪ ꓙꓳ ꓓꓴ ꓙ ꓠꓹ ꓡꓯꓸ ꓡ ꓗ ꓝꓲ ꓐꓯ ꓢꓲ ꓠꓬꓲ ꓪꓴꓸ ꓡꓰ ꓡꓱꓸ ꓓꓳ ꓫꓵ ꓥꓳ ꓟꓳ꓿ ꓕꓱ ꓡꓱ ꓬꓰ ꓠꓴ ꓟ ꓣꓳ ꓡꓯꓸ ꓡ ꓔ ꓠꓴ ꓟ ꓮ ꓔꓳ ꓣꓱꓽ ꓫꓵ ꓟ ꯉ ꓟꓳ꓿ ꓣꓳ ꓟꓲ ꓠꓯ ꓗꓪ ꓢꓯꓸ ꓔꓬ ꓕꓯ ꓣꓳ ꓬꓰ ꓠꓴ ꓟ ꓥ ꓔ ꓑꓳꓸ ꓠꓽ ꓬꓲ ꓙꓲ ꓖꓴ ꓙꓳ ꓥ ꓟꓳ꓿ ꓠꓴ ꓬꓰ ꓠꓴ ꓟ ꓮ ꓥ ꓠꓽ ꓕꓱ ꓡꓱ ꓢꓲꓽ ꓫꓬ ꓟꓲꓽ ꓢꓲ ꓠꓬꓲ ꓘꓶꓽ ꓡꓲ ꓠꓽ ꓢꓲ ꓬꓲ ꓠꓬꓲ ꓫꓵꓽ ꓥꓳ ꓫꓵꓽ ꓠꓲ ꓥ ꓟꓲꓽ ꓬꓰ ꓠꓴ ꓟ ꓠꓽ ꓮꓸ ꓫꓵ ꓖꓶ ꓟ ꓥ ꓓꓳ ꓬꓲ ꓖꓳ ꓡꓱ ꓕꓽ ꓓꓴ ꓙ ꓟꓳ꓿ ꓟꓲ ꓠꓯ ꓗꓪ ꓬꓰ ꓟ ꓢꓲꓽ ꓫꓬ ꓟꓲꓽ ꓬꓰ ꓟ ꓥ ꓔ ꓑꓳꓸ ꓡ ꓟꓳ ꓓꓳ ꓦꓲ ꓟꓲꓽ ꓬꓰ ꓟ ꓥ ꓔ ꓑꓳꓸ ꓜꓽ ꓚ ꓟ ꓥ ꓔ ꓑꓳꓸ ꓗꓪ ꓠꓽ ꓟꓲꓽ ꓣꓳ ꓙꓳ ꓥꓳ ꓫꓵꓽ꓿ ꓖꓳ ꓟ ꓑꓶꓸ ꓓꓴ ꓣꓳ ꓬꓰ ꓟ ꓟꓲꓽ ꓠꓬ ꓮꓽ ꓘꓶꓸ ꓙꓳ ꓡꓳ ꓐꓰ ꓓꓴꓽ ꓙꓽ ꓔ ꓓꓴ ꓬꓰ ꓡꓯ ꓟꓳ꓿ ꓳ ꓕꓲ ꓐꓱ ꓠꓽ ꓟꓳ꓿ ꓢꓴ ꓟꓸ ꓒ ꓬꓰ ꓬꓲ ꓠꓲꓹ ꓫꓵ꓾ ꓢꓴ ꓗꓳ ꓑꓬꓴ ꓔ ꓬꓰ ꓬꓲ ꓠꓲꓹ ꓫꓵ ꓟꓳ꓿ ꓢꓴ ꓗꓲ-ꓟ-ꓣ ꓓꓵꓽ ꓓꓵꓽ ꓠꓲꓹ ꓫꓵ꓾ ꓢꓴ ꓟꓬꓱ-ꓜꓲ ꓢꓳꓺ ꓢꓳ ꓠꓲꓹ ꓫꓵ꓾ ꓢꓴ ꓮꓽ ꓗ ꓗ ꓗ ꓠꓲꓹ ꓫꓵ꓿ ꓔꓶ ꓙꓱꓽ ꓟ ꓠꓽ ꓕꓲ ꓟꓴ ꓗꓷ ꓕꓽ ꓠꓲ ꓟꓰꓻ ꓟꓽ ꓘꓴ ꓢꓲ ꓢꓲ ꓔ ꓚ ꓬꓲ ꓢꓲ ꓠꓬꓲ ꓚꓬꓴ ꓬꓲ ꓙꓲ ꓗꓪ ꓓꓳꓽ ꓢꓰꓼ ꓡ ꓕꓽ ꓮꓸ ꓫꓵ ꓡꓰ ꓬꓲ ꓟꓽ ꓙꓲ ꓕꓱ ꓡꓱ ꓗꓷ ꓡ ꓥ ꓟꓳ꓿ ꓕꓱ ꓟ ꓥ ꓗꓪ ꓚꓳ ꓔꓬ ꓪ ꓐꓯ ꓕꓽ ꓠꓬꓲ ꓶ ꓔꓯ ꓬꓲ ꓐꓲ ꓮꓲ ꓗꓪ ꓢꓪꓸ ꓕꓯ ꓟꓳ ꓟꓴꓽ ꓖꓪꓽ ꓖꓶ ꓖꓪ ꓠꓲꓹ ꓫꓵ ꓛꓰ ꓐꓶ ꓖꓶ ꓛꓰ ꓠꓲꓹ ꓫꓵ ꓖꓶ ꓕꓽ ꓠꓽ ꓬꓲ ꓟꓶꓽ ꓗꓪ ꓠꓽ ꓮꓸ ꓫꓵ ꓡꓰ ꓬꓲ ꓟꓽ ꓗꓴꓸ ꓬꓲ ꓟꓽ ꓗꓴꓸ ꓬꓲ ꓟꓽ ꓗꓴꓸ ꓗꓷ ꓢꓲ ꓠꓬꓲ ꓟꓳ ꓮ ꓡꓲ ꓗꓷ ꓡ ꓐꓯ ꓡ ꓠꓻ ꓫꓵꓽ ꓤ ꓕꓲ ꓐꓲ ꓢꓲ ꓙꓳ ꓡꓳ ꓟꓳ ꓪꓴꓸ ꓡꓰ ꓔꓳꓹ ꓜꓳꓽ ꓫꓵ ꓟꓳ ꓮ ꓠꓽ ꓪꓴꓸ ꓗꓪ ꓠꓲ ꓞꓳ ꓤ ꓕꓲ ꓕꓲ ꓣꓳ ꓟ ꓔꓶ ꓙꓱ ꓙꓱ ꓠꓽ ꓔ ꓥ꓿ ꓔꓶ ꓙꓱ ꓕꓲ ꓣꓳ ꓠꓽ ꓕꓲ ꓟ ꓠꓽ ꓗꓹ ꓠꓴ ꓫꓵꓻ ꓗꓴ ꓑꓴ ꓡꓰ ꓒꓴ ꓙꓳ ꓟꓽ ꓙꓳ ꓡꓰ ꓕꓲ ꓡꓰ ꓢꓯꓼ ꓕꓴ ꓙꓰ ꓠꓽ ꓔ ꓥ꓿ ꓟꓳ ꓢꓯꓼ ꓕꓴ ꓙꓰ ꓠꓽ ꓔ ꓥ꓿ ꓮ ꓟꓶ ꓔꓳ ꓗꓪ ꓞꓳ ꓡꓯꓹ ꓤ ꓐꓴ ꓔꓶ ꓙꓱ ꓟꓽ ꓙꓳ ꓢꓴ ꓔꓶ ꓙꓱ ꓮ ꓟꓲ ꓫꓵ ꓟꓲ ꓟꓸ ꓑ ꓮ ꓔ ꓒ ꓠꓲ ꓮꓸ ꓫꓵ ꓐꓯ ꓩꓴ ꓡ ꓪ ꓟꓸ ꓟꓲ ꓟ ꓚ ꓜꓲ ꓢꓯꓼ ꓔꓶ ꓙꓱ ꓙꓳ ꓙꓳ ꓐꓰ ꓮ ꓡꓲ ꓟ ꓗꓯ ꓠꓯ ꓖꓰ ꓐꓯ ꓪꓴ-ꓢ ꓗꓯ ꓠꓯ ꓖꓰ ꓐꓯ ꓥ꓿ ꓟꓳ ꓮ ꓔ ꓮ ꓟꓲ ꓟꓶ ꓘꓶ ꓡꓰ ꓟꓸ ꓑ ꓠꓲ ꓚ ꓩꓴ ꓡ ꓠꓴ ꓟ ꓮ ꓠꓽ ꓮ ꓟꓲ ꓟꓶ ꓘꓶ ꓟ ꓠꓲ ꓗꓪ ꓟ ꓫꓬ ꓙꓲ ꓙꓲ ꓠꓲ ꓗꓪ ꓫꓵ ꓥ꓿ ꓣꓳ ꓜꓴ ꓟ ꓮ ꓘꓶ ꓟ ꓘꓪ ꓠꓬꓲ ꓜꓲ ꓬꓰ ꓔ ꓕꓲ ꓕꓲ ꓘꓶ ꓟ ꓟꓳ ꓪꓴ-ꓢ ꓐꓯ ꓘꓶ ꓟ ꓑ ꓙꓽ ꓟ ꓑꓶꓸ ꓓꓴ ꓣꓳ ꓜꓴ ꓮ ꓘꓶ ꓤ ꓟ ꓑꓶꓸ ꓣꓳ ꓡꓰ ꓮ ꓪꓰ ꓧꓪ ꓟ ꓟ ꓥ ꓐꓯ ꓠꓽ ꓓꓵ ꓮ ꓪꓰ ꓧꓪ ꓤ ꓠꓴ ꓟ ꓠꓲ ꓢꓲ ꓫꓬ ꓔꓳ ꓗꓪ ꓗꓹ ꓔꓲ ꓥꓳ꓿ ꓕꓲ ꓡꓱ ꓫꓬ ꓘꓶ ꓟꓸ ꓟꓲ ꓟꓽ ꓚ ꓡ ꓟꓳ ꓠꓬꓲ ꓠꓬꓲ ꓮ ꓟꓲ ꓟꓶ ꓘꓶ ꓗꓪ ꓣꓳ ꓑ ꓙꓽ ꓟꓶ ꓟ ꓠꓬ ꓣꓳ ꓜꓶꓻ ꓦꓬꓼ ꓠꓬꓲ ꓗꓪ ꓜꓶꓻ ꓙꓳ ꓟꓬ ꓙꓳ ꓡ ꓓꓴ ꓟꓽ ꓜꓽ ꓠ ꓔ ꓟ ꓟꓽ ꓜꓽ ꓪ ꓠꓹ ꓟ ꓕꓱ ꓡꓱ ꓙꓳ ꓗꓽ ꓖꓶ ꓟ ꓐꓯ ꓘꓶ ꓣꓳ ꓮ ꓘꓶ ꓢꓳ ꓣꓳ ꓟꓳ ꓧꓪ ꓗꓳ ꓓꓵ ꓕꓲ ꓒꓳꓹ ꓗꓪ ꓟꓳ ꓮ ꓘꓶ ꓙꓲ ꓟ ꓢꓲ ꓠꓲꓹ ꓕꓲ ꓟ ꓕꓱ ꓡꓱ ꓟꓶ ꓡꓰ ꓪ ꓟꓳ ꓣꓳ ꓜꓶꓻ ꓘꓳ ꓔꓬ ꓗꓳ ꓡꓳ ꓡ ꓟ ꓦꓬꓼ ꓠꓬꓲ ꓗꓪ ꓠꓽ ꓟꓳ ꓣꓳ ꓒꓴ ꓒ ꓪꓴ ꓣꓳ ꓮ ꓐ ꓮ ꓟ ꓪꓴ ꓠꓽ ꓜꓽ ꓟ ꓮ ꓘꓶ ꓜꓽ ꓗꓰ ꓕꓽ ꓢꓲ ꓥꓳ ꓐꓱ ꓫꓵ ꓪꓴꓸ ꓡꓰ ꓖꓶ ꓠꓲ ꓮ ꓟꓲ ꓓ ꓣꓳ ꓑ ꓙꓽ ꓔ ꓮ ꓡꓲ ꓐꓯ ꓐꓯ ꓪꓽ ꓗꓶ ꓜꓽ ꓓ ꓠꓽ ꓮ ꓕꓽ ꓐꓯ ꓠꓲ ꓞꓹ ꓫꓵ ꓡ ꓥꓳ ꓙꓳ ꓕꓱ ꓡꓯ ꓜꓴ ꓔꓳ ꓧꓳꓽ ꓖꓰ ꓡ ꓥꓳ ꓙꓳ ꓕꓱ ꓪꓽ ꓗꓶ ꓜꓽ ꓓ ꓠꓲ ꓞꓹ ꓕꓲ ꓫꓵꓽ ꓙꓳ ꓟ ꓕꓱ ꓮ ꓟ ꓟꓽ ꓫꓵ ꓬꓰ ꓥ ꓙꓲ ꓙꓲ ꓫꓵ ꓬꓰ ꓟ ꓠꓬꓲ ꓗꓶ ꓜꓽ ꓠꓬꓲ ꓗꓶ ꓜꓽ ꓠꓬ ꓟꓳ ꓣꓳ ꓜꓴ ꓑꓳ ꓟ ꓟ ꓪꓴꓸ ꓡꓰ ꓖꓶ ꓠꓲ ꓮ ꓟꓬ ꓙꓳ ꓠꓽ ꓕꓲ ꓗꓶ ꓕꓲ ꓩꓴ ꓠꓴ ꓡꓯ ꓐꓯ ꓠꓴ ꓟ ꓠꓯꓸ ꓟꓳ ꓕꓲ ꓗꓶꓸ ꓟ ꓐꓯ ꓔ ꓠꓽ ꓣꓳ ꓣꓳ ꓕꓲ ꓗꓶꓸ ꓟ ꓐꓯ ꓘꓶ ꓟ ꓠꓯꓸ ꓟꓳ꓿ ꓖꓳ ꓟ ꓑꓶꓸ ꓓꓴ ꓠꓬꓲ ꓮ ꓟꓲ ꓟꓶ ꓘꓶꓽ ꓗꓪ ꓣꓳ ꓠꓬꓲ ꓧꓪꓽ ꓗꓳꓸ ꓓꓵ ꓕꓲ ꓒꓳꓹ ꓗꓪ ꓧꓪꓽ ꓗꓳꓸ ꓓꓵ ꓕꓲ ꓒꓳꓹ ꓗꓪ ꓣꓳ ꓮꓽ ꓘꓶꓸ ꓢꓴ ꓣꓳ ꓪ ꓣꓳ ꓪ꓿ ꓪ ꓕꓯ ꓠꓬꓲ ꓠꓬꓲꓸ ꓠꓬꓲ ꓣꓳ ꓢꓴ ꓙ ꓡꓯꓽ ꓘꓳ ꓠꓲꓹ ꓫꓵˍ ꓟ ꓠꓬꓲ ꓦ ꓜꓽ ꓓꓴ ꓐꓯ ꓢꓲ ꓕꓱ ꓡꓱ ꓢꓴ ꓙ ꓡꓯꓽ ꓘꓳ ꓠꓲꓹ ꓫꓵˍ ꓥꓳ ꓪ꓿ ꓬꓲꓼ ꓤ ꓠꓬꓲ ꓤ ꓐꓴ ꓦ ꓜꓽ ꓓꓴ ꓕꓱ ꓟ ꓦ ꓜꓽ ꓓꓴ ꓕꓱ ꓟ ꓮꓽ ꓘꓶꓸ ꓣꓳ ꓚꓬ ꓡꓳ ꓟꓳ꓿ ꓬꓲꓼ ꓤ ꓠꓬꓲ ꓤ ꓐꓴ ꓔꓴ ꓗꓪ ꓐꓯ ꓔ ꓟ ꓠꓬꓲ ꓐꓯ ꓘꓶꓽ ꓕꓲ ꓘꓶꓽ ꓡꓲ ꓕꓲ ꓘꓶꓽ ꓗꓪ ꓐꓰ ꓢꓯꓸ ꓔꓬ ꓟ ꓥ ꓡꓳ ꓐꓯ ꓔ ꓠꓬꓲ ꓢꓲ ꓫꓬꓸ ꓔꓳ ꓪꓳꓽ ꓗꓪ ꓢꓲ ꓒꓽ ꓬꓰ-ꓢꓴ ꓡꓰ ꓐꓯ ꓔ ꓟ ꓟꓳ꓿ ꓮꓽ ꓙꓵ ꓠꓬ ꓦ ꓜꓽ ꓓꓴ ꓥ ꓪ꓿ ꓧꓪꓽ ꓗꓳꓸ ꓓꓵ ꓗꓪ ꓟꓳ ꓙꓲ ꓖꓴ ꓙꓳ ꓡ ꓓꓴ ꓠꓬ ꓬꓲꓻ ꓙꓬ ꓓꓳ ꓠ ꓔ꓾ ꓬꓲꓻ ꓙꓬ ꓟ ꓮꓸ ꓫꓵ ꓔꓯ ꓔꓯ ꓔ ꓟꓳ꓿ ꓬꓲꓻ ꓙꓬ ꓟ ꓠꓽ ꓪꓴ-ꓢ ꓐꓯ ꓘꓶ ꓔꓯ ꓔꓯ ꓔ ꓡꓳ ꓟꓳ꓿ ꓣꓳ ꓜꓽ ꓜꓽ ꓔꓯ ꓬꓲꓻ ꓙꓬ ꓟꓽ ꓜꓳ ꓜꓽ ꓠꓯ꓾ ꓬꓲꓻ ꓙꓬ ꓡꓰ ꓟꓽ ꓚ ꓜꓽ ꓠꓯ꓾ ꓜꓽ ꓟꓽ ꓠ꓿ ꓧꓪ ꓞꓶꓸ ꓟꓽ ꓐ ꓜꓽ ꓠꓯ꓾ ꓜꓽ ꓟꓽ ꓠ꓿ ꓧꓪ ꓞꓶꓸ ꓟ ꓮꓸ ꓫꓵ ꓔꓯ ꓔꓯ ꓔ꓾ ꓢꓲꓽ ꓫꓬ ꓕꓳ꓾ ꓢꓲꓽ ꓫꓬ ꓟ ꓦ ꓔꓯ ꓔꓯ ꓔ ꓡꓳ꓿ ꓖꓳ ꓟ ꓑꓶꓸ ꓓꓴ ꓠꓬꓲ ꓪꓴ-ꓢ ꓟꓲꓽ ꓙꓬ ꓗꓪ ꓥꓪ ꓠꓽ ꓦ ꓜꓽ ꓓꓴ ꓜꓽ ꓜꓽ ꓡꓳ ꓐꓯ ꓔ꓿ ꓪꓴ-ꓢ ꓐꓯ ꓘꓶ ꓟ ꓟꓽ ꓠ ꓡꓳꓸ ꓡꓳ ꓥ ꓠꓽ ꓦ ꓢꓯꓼ ꓮꓽ ꓘꓶꓸ ꓙꓳˍ ꓐꓯ ꓠꓯ ꓐꓯ ꓟꓽ ꓠ꓿ ꓢꓲꓽ ꓫꓬ ꓟ ꓦ ꓟ ꓖꓴ ꓟꓴ ꓖꓶˍ ꓟ ꓟꓽ ꓙꓳ ꓙꓳ ꓥ ꓠꓽ ꓢꓲꓽ ꓫꓬ ꓟ ꓦ ꓐꓲˍ ꓐꓯ ꓠꓯ ꓐꓯ ꓟꓽ ꓠ꓿ ꓠꓬꓲꓸ ꓠꓬꓲ ꓕꓲ ꓗꓪ ꓪꓴ-ꓢ ꓐꓯ ꓘꓶ ꓐꓯ ꓕꓽ ꓠꓽ ꓪꓴ-ꓢ ꓐꓯ ꓘꓶ ꓐꓯ ꓠꓴ ꓟ ꓕꓲ ꓘꓶ ꓐ ꓡꓳ ꓟꓳ꓿ ꓪꓴ-ꓢ ꓐꓯ ꓘꓶ ꓕꓲ ꓘꓶ ꓡꓰ ꓕꓲ ꓘꓶ ꓗꓪ ꓐꓯ ꓕꓽ ꓠꓬ ꓥ ꓪ꓿ ꓪꓴ-ꓢ ꓐꓯ ꓘꓶ ꓕꓱ ꓟ ꓗꓪ ꓐꓰ ꓣꓳ ꓔꓯ ꓚꓰꓼ ꓔ ꓟ ꓥꓳ꓿ ꓠꓴ ꓐꓰ ꓥꓪ ꓔꓯ ꓮꓸ ꓓꓯꓽ ꓐꓰ ꓬꓲ ꓪꓽ ꓞꓲ ꓤ ꓡꓯꓹ ꓤ ꓗꓪ ꓐꓰ ꓠꓬꓲꓸ ꓠꓬꓲ ꓠꓴ ꓪꓽ ꓗꓪ ꓐꓰ ꓮꓽ ꓙꓵ ꓡ ꓟ ꓮ-ꓐ-ꓡ-ꓦ ꓞꓲ ꓤ ꓡꓯꓹ ꓤ ꓗꓪ ꓐꓰ ꓡ ꓟ ꓣꓳ ꓐꓴ ꓒꓬꓱꓼ ꓡ ꓪ꓿ ꓕꓱ ꓟ ꓠꓬ ꓐꓯ ꓘꓶ ꓕꓱ ꓟ ꓗꓪ ꓐꓰ ꓣꓳ ꓔꓯ ꓕꓱ ꓡꓱ ꓜꓯꓸ ꓜꓳꓽ ꓡ ꓝꓲ ꓢꓲ ꓠꓬꓲ ꓐꓯ ꓘꓶ ꓕꓱ ꓟ ꓗꓪ ꓐꓰ ꓛꓳ ꓫꓱꓽˍ ꓟ ꓗꓪ ꓐꓰ ꓢꓲ ꓠꓬꓲ ꓣꓳ ꓦ ꓜꓽ ꓓꓴ ꓕꓱ ꓡꓱ ꓑꓯꓹ ꓟꓶˍ ꓟ ꓥ ꓪ ꓟꓳ꓿ ꓐꓯ ꓘꓶ ꓕꓱ ꓟ ꓗꓪ ꓐꓰ ꓞꓳ ꓤ ꓕꓱ ꓡꓱ ꓒꓬꓱꓼ ꓡ ꓟ ꓥꓳ꓿ ꓐꓯ ꓘꓶ ꓕꓱ ꓟ ꓗꓪ ꓐꓰ ꓢꓯꓼ ꓟꓬ ꓕꓱ ꓡꓱ ꓒꓬꓱꓼ ꓡ ꓟ ꓥꓳ ꓟꓳ꓿ ꓠꓬꓲꓸ ꓠꓬꓲ ꓣꓳ ꓔꓯ ꓪꓴ-ꓢ ꓬꓲ ꓐꓯ ꓘꓶ ꓕꓱ ꓟ ꓗꓪ ꓐꓰ ꓣꓳ ꓵ ꓠꓬꓲ ꓞꓳ ꓠꓬꓲ ꓔꓯ ꓠꓬ ꓮꓽ ꓗꓶ ꓵ ꓠꓬꓲ ꓢꓴ ꓠꓬ ꓙꓽ ꓜꓲꓼ ꓠꓲꓹ ꓢꓷꓸ ꓠꓲꓹ ꓐꓯ ꓖꓴ ꓟꓽ ꓓ ꓕꓱ ꓡꓱ ꓒꓬꓱꓼ ꓡ ꓟ ꓥꓳ ꓟꓳ꓿ ꓟꓸ ꓑ ꓙꓳ-ꓢ ꓠꓲ ꓮꓽ ꓑꓸ ꓔ ꓬꓲ ꓟꓶ ꓕꓲ ꓠꓶꓸ ꓧꓶꓹ ꓡꓯ ꓥ ꓡꓳ ꓟꓲ ꓥꓳ ꓗꓪ ꓚꓳ꓿ ꓪꓴ-ꓢ ꓐꓯ ꓘꓶ ꓕꓱ ꓟ ꓗꓪ ꓐꓰ ꓟꓳ ꓪꓻ ꓜꓲ ꓪꓻ ꓜꓲ ꓵ ꓠꓬ ꓪꓻ ꓜꓲ ꓙꓽ ꓜꓲꓼ ꓠꓲꓹ ꓢꓷꓸ ꓠꓲꓹ ꓟ ꓕꓱ ꓡꓱ ꓖꓶ ꓡ ꓟ ꓥꓳ꓿ ꓮꓽ ꓟꓬꓹ ꓕꓱ ꓡꓱ ꓟꓳꓻ ꓡ ꓟ ꓥꓳ꓿ ꓪꓴꓸ ꓠꓶꓸ ꓒꓴ ꓡ ꓟ ꓥꓳ꓿ ꓐꓯ ꓠꓲꓹ ꓫꓵˍ ꓠꓴ ꓟ ꓥ ꓟꓲ ꓬꓲ ꓐꓶꓹ ꓪꓴꓽ ꓡ ꓟ ꓡ ꓥꓳ꓿ ꓧꓪ ꓒꓴ ꓥꓳ ꓖꓲ ꓠꓲꓹ ꓫꓵˍ ꓥ ꓟꓲ ꓧꓪ ꓒꓴ ꓥꓳ ꓪꓴ-ꓢ ꓐꓯ ꓘꓶ ꓕꓱ ꓟ ꓗꓪ ꓚꓳ ꓖꓲ ꓡꓳ ꓫꓵꓽ ꓥ ꓪ꓿ ꓬꓲ ꓐꓬ ꓗꓪ ꓢꓪꓸ ꓔꓯ ꓟꓸ ꓑ ꓔꓳ ꓗꓪ ꓟꓸ ꓑ ꓔꓳ ꓢꓲ ꓪꓴ ꓟꓸ ꓑ ꓓꓯ-ꓪꓲ ꓐꓴ ꓗꓪ ꓐꓰ ꓟꓳ ꓗꓪ ꓟꓸ ꓑ ꓓꓯ-ꓪꓲ ꓐꓯ ꓕꓽ ꓠꓲ ꓟꓸ ꓑ ꓥꓪ ꓬꓰ ꓓꓰꓽ ꓔꓯ ꓐꓱ ꓬꓰ ꓟꓳ ꓪꓴꓸ ꓪꓽ ꓗꓪ ꓐꓰ ꓢꓯꓼ ꓖꓶ ꓡ ꓠꓴ ꓟ ꓟꓸ ꓑ ꓮ ꓪꓴꓸ ꓗꓪ ꓔꓬ ꓢꓴ ꓮꓽ ꓙꓵ ꓢꓴ ꓡꓰ ꓢꓯꓼ ꓖꓶ ꓡ ꓠꓴ ꓟ ꓠꓬ ꓓꓯ-ꓪꓲ ꓓꓰꓽ ꓖꓶ ꓟꓽ ꓐꓯ ꓟꓳ ꓮꓽ ꓙꓵ ꓢꓴ ꓔꓯ ꓕꓱ ꓡꓰ ꓢꓯꓼ ꓖꓶ ꓡ ꓠꓴ ꓟ ꓠꓬ ꓠꓴ ꓪꓽ ꓠꓬ ꓧꓪ ꓒꓴ ꓥꓳ ꓖꓰ ꓠꓲꓹ ꓫꓵˍ ꓠꓬ ꓪꓴ-ꓢ ꓐꓯ ꓘꓶ ꓗꓪ ꓚꓳ ꓢꓲ ꓠꓬ ꓧꓪ ꓒꓴ ꓥꓳ ꓟꓳ ꓚꓳ ꓝꓲ ꓝꓲ ꓵ ꓓꓳ ꓬꓰ ꓕꓱ ꓡꓱ ꓗꓷ ꓡ ꓡꓳ꓿ ꓖꓳ ꓕꓲ ꓠꓬꓲ ꓗꓪ ꓚꓳ ꓥꓪ ꓕꓱ ꓡꓱ ꓵ ꓠꓬꓲ ꓕꓯ ꓠꓯ ꓧꓪ ꓒꓴ ꓥꓳ ꓬꓲ ꓐꓶ ꓐꓶ ꓕꓱ ꓡꓱ ꓢꓷ ꓡ ꓡꓳ꓿ ꓟꓳ ꓖꓳ ꓟ ꓑꓳꓸ ꓓꓴ ꓧꓪ ꓒꓴ ꓥꓳ ꓕꓱ ꓟ ꓠꓬ ꓟꓳ ꓮ ꓡꓲ ꓥ ꓡꓳ꓿ ꓪꓴ-ꓢ ꓐꓯ ꓘꓶ ꓕꓱ ꓕꓲ ꓑꓶ ꓟ ꓗꓪ ꓠꓬ ꓮꓽ ꓙꓵ ꓟ ꓐꓲ ꓜꓲ ꓫꓵ ꓓꓳ ꓔ ꓗꓪ ꓚꓳ ꓫꓸ ꓕꓱ ꓠꓴ ꓟ ꓮꓽ ꓙꓵ ꓖꓶ ꓔ ꓗꓪ ꓐ ꓟꓳ ꓝꓮꓲ ꓠꓬꓲ ꓟꓽ ꓞꓲ ꓟꓴꓽ ꓗꓪ ꓟꓲ ꓠꓯ ꓚꓰ ꓫꓵꓽ ꓚꓰ ꓙꓵꓽ ꓥ ꓔ ꓑꓳꓸ ꓗꓪ ꓐꓶꓽ ꓓꓰ ꓡꓯꓹ ꓓꓰ ꓥ ꓔ ꓑꓳꓸ ꓗꓪ ꓡꓰ ꓠꓲ ꓢꓲ ꓫꓬ ꓔꓳ ꓕꓱ ꓕꓲ ꓑꓶ ꓗꓪ ꓔꓲ ꓐꓳ ꓦ ꓟꓽ ꓢꓷꓸ ꓔꓳ ꓫꓵꓽ ꓥ ꓔ ꓑꓳꓸ ꓮꓽ ꓙꓵ ꓕꓲ ꓟ ꓗꓪ ꓐꓳ ꓦ ꓟꓳ꓿ ꓖꓳ ꓟ ꓑꓶꓸ ꓓꓴ ꓠꓬ ꓠꓱꓸ ꓐꓯꓼ ꓬꓲ ꓑꓶ ꓥ ꓟꓽ ꓛꓵ꓿ ꓪꓴ-ꓢ ꓢꓲ ꓫꓬ ꓔꓳ ꓕꓱ ꓕꓲ ꓑꓶ ꓟ ꓗꓪ ꓓ-ꓪꓴ ꓞꓳ ꓡꓰ ꓪꓴ ꓮ ꓡꓲ ꓗꓪ ꓚꓳ ꓵ ꓠ ꓔ ꓐꓯ ꓔ easy read the Bible ꓟ ꓟꓳ꓾ easy to easy Bible ꓟ ꓟꓳ꓿ ꓪꓴꓸ ꓕꓲ ꓟ ꓟ ꓵ ꓔ ꓠꓲ ꓮꓽ ꓙꓵ ꓮꓽ ꓙꓵ ꓫꓵ ꓫꓬ ꓐꓳ ꓦꓴ ꓫꓵ꓿ ꓖꓳ ꓟ ꓑꓶꓸ ꓓꓴ ꓠꓬꓲ ꓢꓲ ꓫꓬ ꓔꓳ ꓗꓪ ꓵ ꓕꓯ ꓠꓬ ꓠꓴ ꓐꓱ ꓶ ꓢꓯꓼ ꓪ ꓟꓶ ꓓꓴ ꓦ ꓜ ꓜꓽ ꓓꓴ ꓕꓱ ꓡꓱ ꓟꓶ ꓡꓳ ꓫꓵ꓿ ꓪꓴ-ꓢ ꓐꓯ ꓘꓶ ꓕꓱ ꓟ ꓵ ꓟ ꓗꓪ ꓐꓰ ꓮ ꓡꓲ ꓟꓶ ꓡ ꓐꓯ ꓕꓽ ꓠꓬꓲ ꓙꓽ ꓜꓲꓼ ꓠꓲꓹ ꓢꓲ ꓠꓲꓹ ꓬꓲ ꓐꓶꓹ ꓬꓲ ꓐꓶꓹ ꓟꓴ ꓡ ꓓꓴ ꓮ ꓡꓲ ꓐꓰ ꓧꓪ ꓜꓽ ꓧꓪ ꓓꓳ ꓠꓹ ꓟ꓾ ꓮ ꓡꓲ ꓐꓰ ꓢꓴ ꓣꓴ ꓟꓶ ꓠꓹ ꓟ꓾ ꓮ ꓡꓲ ꓐꓰ ꓪꓽ ꓘꓴ ꓦꓲ ꓗꓪ ꓣꓱꓽ ꓙ ꓠꓹ ꓟ꓾ ꓮ ꓡꓲ ꓐꓰ ꓒꓴꓽ ꓢꓲ ꓪꓴꓽ ꓢꓲ ꓔꓯ ꓣꓱꓽ ꓙ ꓠꓹ ꓟ꓾ ꓮ ꓡꓲ ꓐꓰ ꓞꓳ ꓤ ꓔꓯ ꓧꓳꓽ ꓪꓴꓸ ꓟꓴ ꓠꓹ ꓟ꓾ ꓮ ꓡꓲ ꓐꓰ ꓟꓳ ꓞꓳ ꓒꓴꓽ ꓢꓲ ꓠꓬꓲ ꓮ ꓡꓲ ꓐꓰ ꓣꓳ ꓛꓳꓽ ꓒꓯꓹ ꓔꓯ ꓙ ꓡꓯꓽ ꓘꓳ ꓠꓹ ꓟ꓾ ꓝꓮꓲ ꓠꓬꓲ ꓮ ꓡꓲ ꓐꓰ ꓟꓳ ꓟꓲꓽ ꓕꓯꓽ ꓢꓲ ꓗꓪ ꓐꓱ ꓶ ꓮ ꓡꓲ ꓐꓰ ꓙꓽ ꓖꓶ ꓠꓹ ꓟ ꓕꓱ ꓡꓱ ꓪꓴ-ꓢ ꓐꓯ ꓘꓶ ꓕꓲ ꓘꓶꓽ ꓡꓰ ꓕꓲ ꓘꓶꓽ ꓐꓯ ꓕꓽ ꓕꓱ ꓡꓱ ꓫꓵꓽ ꓔꓯ ꓐꓯ ꓟ ꓥ ꓪ꓿ ꓖꓳ ꓡꓱ ꓵ ꓟ ꓗꓪ ꓐꓰ ꓣꓳ ꓠꓬ ꓔꓴ ꓗꓪ ꓮ ꓡꓲ ꓐꓯ ꓐꓲ-ꓢꓲ-ꓠꓯꓸ ꓣꓳ ꓶꓻ ꓡꓯꓼ ꓟꓴ ꓟ ꓕꓱ ꓡꓱ ꓫꓵꓽ ꓗꓪ ꓥ ꓟꓲ ꓮꓽ ꓘꓶꓸ ꓣꓳ ꓢꓷꓸ ꓡ ꓟꓬꓽ ꓡ ꓓꓴ ꓥ ꓪ ꓟꓳ꓿ ꓢꓲ ꓫꓬꓹ ꓔꓳ ꓗꓪ ꓢꓲ ꓫꓬꓹ ꓔꓳ ꓗꓪ ꓶꓻ ꓡꓯꓼ ꓟꓴ ꓚꓱꓹ ꓟꓽ ꓐ ꓕꓽ ꓐꓯ ꓮꓽ ꓟꓲ ꓔꓯ ꓣꓳ ꓚꓬꓹ ꓟꓽ ꓬꓰ ꓐꓱ ꓶ ꓐꓯ ꓔ ꓟ ꓡꓰ ꓐꓰ ꓢꓲ ꓫꓬꓹ ꓔꓳ ꓗꓪ ꓶꓻ ꓡꓯꓼ ꓟꓴ ꓚꓱꓹ ꓮꓽ ꓘꓶꓸ ꓙꓳˍ ꓡꓳ ꓟꓳ꓿ ꓶꓻ ꓡꓯꓼ ꓟꓴ ꓚꓱꓹ ꓮꓽ ꓘꓶꓸ ꓙꓳˍ ꓡꓳ꓿ ꓕꓲ ꓡꓲ ꓬꓲ ꓕꓽ ꓠꓬ ꓕꓲ ꓡꓲ ꓪꓴ-ꓢ ꓡꓰ ꓶꓼ ꓤ ꓫꓱꓸ ꓤ ꓖꓶ ꓡ ꓥ꓿ ꓞꓲ ꓐꓱ ꓕꓲ ꓐꓱ ꓕꓲ ꓟ ꓕꓲ ꓡꓲ ꓖꓶ ꓩꓴ ꓕꓽ ꓠꓲ ꓗꓴꓸ ꓐꓱ ꓟ ꓠꓲ ꓠꓴ ꓔꓲ ꓥꓳ꓾ ꓠꓴ ꓔꓯ ꓔꓲ ꓥꓳ꓿ ꓟꓽ ꓥ ꓢꓲ ꓞꓲ ꓐꓱ ꓕꓲ ꓐꓱ ꓟ ꓟꓽ ꓖꓴ ꓩꓴ ꓐꓯ ꓠꓬ ꓗꓴꓸ ꓐꓱ ꓟ ꓠꓽ ꓠꓴ ꓐꓱ ꓶ ꓟꓽ ꓒꓬꓱꓼ ꓡ ꓐꓯ ꓟ ꓮꓽ ꓙꓵ ꓥ ꓟꓲ ꓕꓱ ꓡꓱ ꓶꓻ ꓡꓯꓼ ꓟꓴ ꓚꓱꓹ ꓮꓽ ꓙꓵ ꓥ ꓟꓲ ꓢꓲ ꓫꓬꓹ ꓔꓳ ꓪꓳ ꓕꓱ ꓟ ꓗꓪ ꓕꓱ ꓡꓱ ꓐꓯ ꓔ ꓪꓳ ꓫꓵꓽ ꓥ ꓪ꓿ ꓪꓴ-ꓢ ꓐꓯ ꓘꓶ ꓐꓯ ꓕꓽ ꓠꓽ ꓦ ꓜꓽ ꓓꓴ ꓐꓯ ꓕꓽ ꓠꓽ ꓕꓱ ꓡꓱ ꓫꓵꓽ ꓔꓯ ꓐꓯ ꓔ ꓟ ꓥꓳ ꓟꓳ꓿ ꓠꓬꓲꓸ ꓠꓬꓲ ꓢꓷꓸ ꓠꓲꓹ ꓚꓱꓹ ꓗꓪ ꓟꓳ ꓢꓷꓸ ꓠꓲꓹ ꓢꓷꓸ ꓡ ꓠꓹ ꓟ ꓐꓱ ꓶ ꓠꓬ ꓮ ꓡꓲ ꓬꓰ ꓠ ꓔ ꓢꓲ ꓫꓬꓹ ꓔꓳ ꓪꓳ ꓕꓱ ꓟ ꓔꓯ ꓔꓲ ꓣꓱꓽ ꓠ ꓔ ꓥꓳ ꓟꓳ꓿ ꓐꓯ ꓘꓶ ꓕꓲ ꓘꓶ ꓡꓰ ꓕꓲ ꓘꓶ ꓕꓱ ꓟ ꓗꓪ ꓥꓳ ꓜꓱꓹ ꓕꓳ ꓪꓳ ꓗꓪ ꓮ ꓡꓲ ꓐꓯ ꓔ ꓟꓳ꓿ ꓢꓷꓸ ꓠꓲꓹ ꓬꓲ ꓚꓰ ꓠꓬ ꓬꓲꓼ ꓧꓪ ꓔꓯ ꓙꓳ ꓒꓴˍ ꓟ ꓥꓳ ꓕꓱ ꓡꓱ ꓐꓯˍ ꓥꓳ ꓟꓳ꓿ ꓖꓳ ꓟ ꓑꓶꓸ ꓓꓴ ꓠꓬꓲ ꓪꓴ-ꓢ ꓐꓯ ꓘꓶ ꓦ ꓜꓽ ꓓꓴ ꓕꓱ ꓟ ꓔꓲ ꓟꓽ ꓜꓽ ꓚꓰꓼ ꓥꓳ ꓐꓯ ꓠꓬ ꓠꓴ ꓢꓷꓸ ꓠꓲꓹ ꓖꓶ ꓟꓽ ꓢꓷꓸ ꓡ꓿ ꓢꓷꓸ ꓠꓲꓹ ꓢꓷꓸ ꓡ ꓚꓰꓼ ꓥꓳ ꓐꓯ ꓡꓰ ꓠꓴ ꓬꓲ ꓟꓶꓽ ꓕꓲ ꓠꓬꓲ ꓗꓪ ꓜꓶꓻ ꓡꓳꓹ ꓬꓰˍ ꓟ ꓦꓬꓼ ꓠꓬꓲ ꓗꓪ ꓠꓴ ꓐꓱ ꓶ ꓠꓬ ꓮ ꓠꓸ ꓔ ꓒꓬꓱꓼ ꓡ ꓥꓳ ꓟꓳ꓿ ꓮ ꓔꓲꓸ ꓐꓯ ꓟ ꓙꓳ ꓫꓵꓽ ꓒꓬꓱꓼ ꓡ ꓥꓳ꓿ ꓪ ꓜꓲ ꓪ ꓜꓲ ꓢꓲ ꓒꓽ ꓐꓯ ꓘꓶ ꓕꓱ ꓟ ꓔꓯ ꓵ ꓢꓲ ꓠꓬꓲ ꓠꓴ ꓵ ꓢꓲ ꓠꓬꓲ ꓢꓷꓸ ꓠꓲꓹ ꓙꓳ ꓒ ꓒꓬꓱꓼ ꓡ ꓠꓬꓲ ꓠꓴ ꓑꓶꓸ ꓓꓴ ꓟꓳ ꓢꓴ ꓐꓱ ꓶ ꓛ ꓗꓳꓸ ꓓꓴ ꓒꓬꓱꓼ ꓡ ꓥꓳ꓿ ꓠꓴ ꓙꓽ ꓘꓪ ꓧꓪ ꓟꓳ ꓠꓴ ꓠꓬ ꓢꓲ ꓜꓲ ꓐꓽ ꓓꓽ ꓟ ꓡꓰ ꓐꓰ ꓠꓬꓲꓸ ꓠꓬꓲ ꓕꓲ ꓗꓪ ꓟꓸ ꓑ ꓔꓳ ꓢꓲ ꓔꓯ ꓐꓯ ꓡꓯ ꓟꓳ꓿ ꓡꓳ ꓟꓲ ꓟꓴ ꓗꓪ ꓓꓳ ꓗꓪ ꓟꓬꓱ ꓡꓲ ꓬꓰ ꓢꓯꓼ ꓘꓹ ꓐꓯ ꓟ ꓖꓳ ꓟ ꓠꓬ ꓟꓸ ꓑ ꓗꓪ ꓐꓰ ꓕꓱ ꓡꓱ ꓪꓴ-ꓢ ꓢꓲ ꓬꓲ ꓔ ꓟ ꓥꓳ꓿ ꓬꓲ ꓙꓽ ꓗꓪ ꓗꓪ ꓠꓬ ꓮꓽ ꓗꓶꓸ ꓟꓳ ꓕꓱ ꓡꓱ ꓔꓲ ꓦ ꓟ ꓥꓳ꓿ ꓠꓬꓲ ꓓꓻ ꓔ ꓥ ꓟꓲ ꓬꓲ ꓙꓽ ꓗꓪ ꓗꓪ ꓥꓪ ꓣꓳ ꓛꓲ ꓔꓯ ꓢꓲ ꓕꓱ ꓡꓱ ꓙꓳ ꓟ ꓥꓳ ꓟꓳ꓿ ꓠꓬꓲ ꓠꓬꓲ ꓕꓱ ꓡꓱ ꓟꓲꓽ ꓬꓰ ꓔꓬ ꓟ ꓥꓳ꓿ ꓖꓳ ꓟ ꓡꓰ ꓟꓽ ꓞꓲ ꓖꓳ ꓟ ꓬꓲ ꓙꓽ ꓗꓴ ꓠꓯꓸ ꓘꓴ ꓗꓪ ꓟꓲꓽ ꓬꓰ ꓢꓴ ꓠꓬ 56,000 ꓕꓱ ꓡꓱ ꓮꓽ ꓟꓬꓹ ꓕꓱ ꓡꓱ ꓔꓬ ꓟ ꓥꓳ ꓟꓳ꓿ ꓖꓳ ꓟ ꓡꓰ ꓐꓰ ꓠꓬꓲꓸ ꓠꓬꓲ ꓕꓲ ꓗꓪ ꓟꓳ ꓪꓴ-ꓢ ꓤ ꓠꓱ ꓤ ꓐꓴ ꓠꓬꓲꓸ ꓠꓬꓲ ꓪꓴ-ꓢ ꓐꓯ ꓘꓶ ꓕꓱ ꓟ ꓵ ꓟ ꓗꓪ ꓐꓰ ꓬꓲ ꓚꓱꓹ ꓠꓽ ꓮꓽ ꓗꓶꓸ ꓕꓱ ꓡꓱ ꓟꓳꓻ ꓡ ꓡꓳ꓿ ꓪꓴ-ꓢ ꓐꓯ ꓘꓶ ꓵ ꓟ ꓕꓱ ꓟ ꓠꓽ ꓠꓴ ꓔꓯ ꓠꓬꓲ ꓣꓳ ꓡ ꓓꓴ ꓟꓽ ꓥ ꓟꓳ꓿ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ꓿ ꓕꓱ ꓡꓱ ꓐꓯ ꓔꓬ ꓟ ꓑꓶꓸ ꓓꓴ ꓠꓴ ꓵ ꓟ ꓥ ꓔ ꓑꓳꓸ ꓠꓽ ꓠꓴ ꓐꓱ ꓶ ꓢꓯꓸ ꓞꓹ ꓟ ꓗꓪ ꓣꓱꓽ ꓓꓴ ꓟꓴ ꓓꓴ ꓕꓱ ꓡꓱ ꓒꓬꓱꓼ ꓡ ꓟ ꓥꓳ꓿ ꓖꓳ ꓟ ꓑꓶꓸ ꓓꓴ ꓠꓬꓲ ꓣꓳ ꓢꓯꓸ ꓔꓬ ꓕꓯ ꓣꓳ ꓡꓯꓼ ꓕꓱ ꓟ ꓬꓲ ꓙꓵꓻ ꓗꓪ ꓦ ꓜꓽ ꓓꓴ ꓥ ꓟ ꓪꓴ-ꓢ ꓐꓯ ꓘꓶ ꓕꓱ ꓟ ꓥꓳ꓿ ꓦ ꓜꓽ ꓓꓴ ꓐꓯ ꓟ ꓕꓱ ꓟ ꓠꓽ ꓟꓳ ꓗꓳ ꓐꓳ ꓬꓲ ꓐꓽ ꓬꓲ ꓙꓵꓻ ꓗꓪ ꓙꓰ ꓢꓲ ꓠꓬꓲ ꓖꓶ ꓧꓪ ꓙꓰ ꓟꓽ ꓛꓵ ꓟꓳ ꓠꓴ ꓡꓯꓼ ꓒꓯꓹ ꓠꓯꓸ ꓘꓴꓽ ꓗꓪ ꓠꓴ ꓒ ꓕꓲ ꓗꓪ ꓢꓲ ꓫꓬ ꓔꓳ ꓔ ꓡꓳ꓿ ꓖꓳ ꓟ ꓗꓪ ꓐꓰ ꓦ ꓜꓽ ꓓꓴ ꓬꓰ ꓢꓲ ꓠꓬꓲ ꓦ ꓜꓽ ꓓꓴ ꓖꓳ ꓟ ꓗꓪ ꓐꓰ ꓣꓳ ꓜꓶꓻ ꓦꓬꓼ ꓠꓬꓲ ꓐꓱ ꓶ ꓣꓳ ꓧꓪ ꓗꓳꓸ ꓓꓵ ꓐꓱ ꓶ ꓐꓶꓻ ꓡ ꓟꓬꓽ ꓡ ꓓꓴ ꓥ ꓪ ꓐꓯ ꓠꓴ ꓟ ꓠꓲ ꓕꓱ ꓡꓱ ꓡꓳ ꓟꓳ ꓪ ꓓꓻ ꓥ꓿ ꓖꓳ ꓟ ꓡꓰ ꓟꓽ ꓞꓲ ꓣꓳ ꓐꓱ ꓶ ꓪꓴ-ꓢ ꓐꓯ ꓘꓶ ꓕꓱ ꓟ ꓵ ꓟ ꓑꓶꓸ ꓓꓴ ꓣꓳ ꓮ ꓡꓲ ꓐꓰ ꓜꓽ ꓟꓴ ꓠꓹ ꓟ ꓟꓳ ꓪꓴ-ꓢ ꓐꓯ ꓘꓶ ꓕꓱ ꓟ ꓗꓪ ꓐꓰ ꓣꓳ ꓠꓬ ꓮ ꓡꓲ ꓐꓰ ꓜꓽ ꓟꓴ ꓠꓹ ꓟ ꓜꓽ ꓠꓴ ꓔꓯ ꓮ ꓡꓲ ꓠꓲꓹ ꓠꓴ ꓠꓹ ꓟ ꓣꓳ ꓬꓲ ꓢꓲ ꓒꓽ ꓔꓯ ꓮ ꓡꓲ ꓠꓲꓹ ꓠꓴ ꓠꓹ ꓟ ꓣꓳ ꓜꓽ ꓠꓱ ꓐꓴ ꓔꓯ ꓮ ꓡꓲ ꓖꓶ ꓜꓽ ꓖꓶ ꓗꓪ ꓠꓹ ꓟ ꓟꓳ ꓪꓴ-ꓢ ꓐꓯ ꓘꓶ ꓟꓽ ꓢꓷꓸ ꓢꓴ ꓠꓽ ꓬꓲ ꓢꓲ ꓒꓽ ꓔꓯ ꓮ ꓡꓲ ꓒꓴꓽ ꓠꓹ ꓟ ꓡꓰ ꓟꓽ ꓢꓷ꓿ ꓬꓲ ꓢꓲ ꓒꓽ ꓠꓽ ꓮ ꓡꓲ ꓙꓲ ꓗꓪ ꓔꓬ ꓢꓴ ꓕꓲ ꓣꓳ ꓡꓰ ꓟꓽ ꓢꓷ꓿ ꓦ ꓓꓰ ꓖꓼ ꓐꓯ ꓗꓹ ꓟꓳ ꓟꓳ ꓣꓳ ꓬꓲ ꓢꓲ ꓒꓽ ꓣꓳ ꓬꓲ ꓢꓲ ꓟꓹ ꓟ ꓠꓽ ꓮ ꓟꓬ ꓗꓪ ꓛꓲ ꓓꓳ ꓫꓵ ꓕꓲ ꓣꓳ ꓔꓯ ꓣꓴ ꓦ ꓠꓴ ꓟꓽ ꓢꓷꓸ ꓔ꓿ ꓠꓴ ꓫꓸ ꓪ ꓮ ꓡꓲ ꓜꓳꓽ ꓠꓬ ꓮ ꓡꓲ ꓕꓱ ꓗꓹ ꓙꓲ ꓙꓲ ꓢꓳꓽ ꓠꓬꓲ ꓥꓳ ꓟ ꓠꓬ ꓠꓴ ꓬꓲ ꓢꓲ ꓟꓹ ꓟ ꓠꓽ ꓘꓶꓸ ꓓꓳ ꓫꓵ ꓕꓲ ꓪꓽ ꓥ ꓡꓯ꓿ ꓟꓸ ꓟ ꓥ ꓡꓯ꓾ ꓟꓸ ꓒ ꓥ ꓡꓯ꓾ ꓠꓴ ꓬꓲ ꓢꓲ ꓑ ꓟ ꓠꓽ ꓠꓴ ꓙꓽ ꓟꓶ ꓪ ꓡꓰ ꓠꓴ ꓫꓸ ꓕꓱ ꓕꓲ ꓡꓰ ꓗꓷ ꓡ ꓥ꓿ ꓪꓴ-ꓢ ꓐꓯ ꓘꓶ ꓵ ꓕꓽ ꓠꓬ ꓟꓳ ꓠꓴ ꓬꓲ ꓢꓲ ꓒ ꓔꓯ ꓮ ꓡꓲ ꓵ ꓠꓹ ꓔ ꓟ꓾ ꓮ ꓡꓲ ꓐꓰ ꓣꓱꓽ ꓙ ꓠꓹ ꓔ ꓟ꓾ ꓖ-ꓡ-ꓕꓲ-ꓬ ꓕꓳ ꓪꓴ ꓬꓲ-ꓩꓴ-ꓢꓴ ꓔꓳ ꓪꓴ ꓗꓪ ꓕꓱ ꓡꓱ ꓮꓽ ꓘꓶꓸ ꓦ ꓠꓯꓸ ꓗꓪ ꓪꓴꓽ ꓡ ꓟꓴ ꓡ ꓠꓹ ꓟ ꓐꓱ ꓕꓱ ꓡꓱ ꓐꓯ ꓔ ꓟ ꓥꓳ꓿ ꓖꓳ ꓟ ꓑꓶꓸ ꓓꓴ ꓦ ꓜꓽ ꓓꓴ ꓐꓯ ꓕꓽ ꓠꓬ ꓪꓴ-ꓢ ꓐꓯ ꓘꓶ ꓠ ꓠꓹ ꓓꓴ ꓟ ꓡꓰ ꓖꓶ ꓟꓽ ꓥ꓿ ꓟꓳ ꓪꓴ-ꓢ ꓐꓯ ꓘꓶ ꓗꓪ ꓮ ꓡꓲ ꓐꓰ ꓙꓻ ꓡꓯꓽ ꓘꓳ ꓠ ꓔ ꓐꓯ ꓠꓴ ꓟ ꓟꓳ ꓘꓴ ꓜꓲ ꓞꓳ ꓔꓯ ꓮ ꓡꓲ ꓐꓰ ꓣꓱꓽ ꓙ ꓠ ꓔ꓾ ꓮ ꓡꓲ ꓐꓰ ꓟꓳ ꓟꓶ ꓔꓶ ꓦꓲ ꓗꓪ ꓠꓽ ꓮꓸ ꓫꓵ ꓔꓯꓹ ꓡ ꓠ ꓔ ꓟꓳ ꓪꓴꓸ ꓗꓪ ꓕꓲ ꓘꓶꓽ ꓐꓯ ꓢ ꓠꓲ ꓟꓳ ꓟꓶ ꓔꓶ ꓦꓲ ꓗꓪ ꓥꓪ ꓦꓲ ꓗꓪ ꓜꓽ ꓠꓹ ꓟ ꓓꓳ ꓠꓹ ꓟ ꓐꓱ ꓶ ꓮꓽ ꓟꓬꓹ ꓔꓯꓹ ꓩꓴ ꓡꓯ꓿ ꓙꓳ ꓝꓲ ꓑ ꓛꓲ ꓒ ꓡꓳ ꓙꓳ ꓝꓲ ꓖꓳ ꓡꓱ ꓖꓶ ꓕꓯ ꓠꓬ ꓠꓴ ꓪꓽ ꓔꓯ ꓠꓬ ꓟꓴꓽ ꓗꓪ ꓗꓹ ꓘꓶꓽ ꓒꓴ ꓪꓴ ꓡ ꓢꓲ ꓠꓬꓲ ꓠꓴ ꓪꓽ ꓜꓻ ꓗꓹ ꓗꓪ ꓒꓴ ꓗꓹ ꓗꓪ ꓟꓳ ꓱ ꓖꓴ ꓟꓽ ꓓ ꓧꓳꓽ ꓖꓶ ꓩꓴ ꓡ ꓠꓲ ꓥ ꓟꓽ ꓥ ꓠꓴ ꓜꓻ ꓠꓬꓲ ꓡꓯ꓿ ꓕꓱ ꓡꓱ ꓟ-ꓡꓲ-ꓘꓶ ꓕꓳ ꓶ ꓗꓪ ꓕꓱ ꓡꓱ ꓐꓯ ꓔ ꓟ ꓥꓳ꓿ ꓖꓳ ꓟ ꓑꓶꓸ ꓓꓴ ꓠꓬꓲ ꓮ ꓟꓶ ꓕꓲ ꓠꓽ ꓗꓪ ꓚꓳꓸ ꓠꓽ ꓠꓴ ꓪꓽ ꓮꓸ ꓫꓵ ꓚꓸ ꓜꓽ ꓠꓴ ꓟ ꓗꓪ ꓛꓬꓴ ꓛꓬꓴ ꓟꓲ ꓤ ꓖꓶ ꓔꓯ ꓡꓯ꓿ ꓒꓴ ꓡꓰ ꓖꓶ ꓟꓽ ꓥ꓿ ꓮ ꓬꓰ ꓒꓴ ꓤ ꓖꓶ ꓪꓴꓽ ꓗ ꓡꓯ꓿ ꓥꓳ ꓡꓰ ꓮꓽ ꓘꓶꓸ ꓡꓳꓸ ꓐꓲ ꓡ ꓠꓹ ꓠꓯ ꓥꓳ ꓡꓰ ꓮꓽ ꓟꓲ ꓫꓵꓸ ꓟꓲ ꓓꓽ ꓓ ꓓꓶꓽ ꓠꓽ ꓙꓳ ꓫꓬ ꓕꓲ ꓞꓲꓼ ꓟ ꓔꓴ ꓗꓪ ꓟꓽ ꓙꓳ ꓠꓴ ꓟ ꓔꓯ ꓟꓶ ꓫꓵꓽ ꓢꓲ ꓐꓱ ꓫꓬ ꓶꓼ ꓤ ꓫꓱꓸ ꓤ ꓟ ꓟꓳ ꓕꓯ ꓬꓲꓼ ꓤ ꓠꓬꓲ ꓤ ꓐꓴ ꓙ ꓪꓴꓸ ꓢꓲ ꓖꓶ ꓔꓴ ꓗꓪ ꓔꓲ ꓡꓯ꓿ ꓢꓲ ꓢꓲ ꓡꓰ ꓔ ꓠꓽ ꓠꓬꓲ ꓗ ꓛꓲ ꓮ ꓡ ꓑꓲ ꓦ ꓠꓴ ꓪ ꓗꓷ ꓠꓯ ꓪꓽ ꓬꓲ ꓠꓹ ꓠꓯ ꓟꓳ ꓪꓴꓸ ꓡꓰ ꓕꓱ ꓟ ꓦ ꓤ ꓓꓴ ꓥꓳ ꓟꓳ ꓠꓴ ꓪꓽ ꓠꓲꓹ ꓬꓲ ꓩꓴ ꓡ ꓕꓯ ꓣꓳ ꓠꓲꓹ ꓟ ꓗꓹ ꓛꓲ ꓓꓴ ꓥꓳ꓿ ꓠꓲꓹ ꓟ ꓗꓹ ꓛꓲ ꓓꓴ ꓥꓳ꓿ ꓮꓸ ꓫꓵ ꓠꓴ ꓬꓲ ꓐ ꓡ ꓠꓴ ꓟ ꓕꓱ ꓟ ꓮꓸ ꓫꓵ ꓑꓶꓸ ꓓꓴ ꓥ꓿ ꓬꓲ ꓐ ꓡ ꓠꓴ ꓟ ꓠꓴ ꓪꓴ-ꓢ ꓐꓯ ꓘꓶ ꓵ ꓦ ꓟ ꓑꓶꓸ ꓓꓴ ꓕꓱ ꓡꓱ ꓔꓲ ꓖꓶ ꓡꓲ ꓖꓶ ꓐ ꓡ ꓪꓳ ꓫꓵ꓿ ꓔꓲ ꓖꓶ ꓡꓲ ꓖꓶ ꓐ ꓡ ꓕꓽ ꓠꓽ ꓮ ꓡꓲ ꓗꓷ ꓡ꓿ ꓠꓴ ꓚꓲ ꓛꓬ ꓟ ꓠꓽ ꓠꓲꓹ ꓟ ꓗꓪ ꓠꓽ ꓮꓽ ꓘꓶꓸ ꓗꓹ ꓛꓲ ꓪꓳ꓿ ꓮꓽ ꓘꓶꓸ ꓗꓹ ꓛꓲ ꓢꓲ ꓠꓬꓲ ꓮ ꓟꓲ ꓓꓽ ꓢꓲ ꓫꓬ ꓔꓳ ꓗꓪ ꓡꓰ ꓐꓯ ꓮ ꓥꓳ ꓜꓲ ꓔꓳ ꓗꓪ ꓠꓲꓹ ꓟ ꓟ ꓠꓽ ꓮꓽ ꓬꓲ ꓮ ꓟꓲ ꓥ ꓠꓴ ꓪꓽ ꓗꓳ ꓓꓱꓽ ꓗꓪ ꓟꓳ ꓬꓲ ꓚꓰ ꓥ ꓓ ꓠꓲꓹ ꓟ ꓟ ꓗꓹ ꓛꓲ ꓕꓽ ꓠꓽ ꓕꓱ ꓮ ꓟꓲ ꓓꓽ ꓡꓰ ꓐꓯ ꓢꓲ ꓙꓴ ꓟꓶ ꓙꓴ ꓮꓽ ꓙꓵ ꓙꓲ ꓡ ꓥ ꓕꓱ ꓡꓱ ꓐꓯ ꓡꓳ꓿ ꓟꓳ ꓗꓴ ꓕꓯ ꓖꓳ ꓟ ꓗꓪ ꓚꓳ ꓢꓷꓸ ꓔ ꓢꓲ ꓫꓬ ꓔꓳ ꓗꓪ ꓚꓳ ꓪꓴ-ꓢ ꓐꓯ ꓘꓶ ꓕꓲ ꓘꓶ ꓡꓰ ꓕꓲ ꓘꓶ ꓗꓪ ꓙꓳ ꓓꓳ ꓡ ꓟ ꓟꓽ ꓵ ꓓꓳ ꓡꓳ ꓫꓵ ꓟꓽ ꓥ꓿ ꓪꓴ-ꓢ ꓐꓯ ꓘꓶ ꓗꓪ ꓵ ꓢꓲ ꓠꓬꓲ ꓧꓪ ꓟꓶˍ ꓟ ꓗꓪ ꓐꓰ ꓬꓲ ꓓꓳ ꓡ ꓕꓯ ꓠꓴ ꓠꓲꓹ ꓟ ꓗꓹ ꓛꓲˍ ꓟ ꓑꓶꓸ ꓓꓴ ꓠꓬꓲ ꓠꓴ ꓠꓯꓸ ꓗꓪ ꓜꓶꓻ ꓙꓳ ꓟꓬ ꓙꓳ ꓓꓴ ꓥꓳ꓿ ꓟꓳ ꓪꓴ-ꓢ ꓐꓯ ꓘꓶ ꓖꓶ ꓟꓽ ꓵ ꓪ ꓙꓳ ꓔꓲ ꓘꓶꓽ ꓗ ꓫꓵ ꓡ ꓐꓯ ꓠꓴ ꓠꓬꓲ ꓘꓶꓽ ꓛꓲ ꓙꓳ ꓙ ꓡ ꓛꓳ ꓡꓰ ꓐꓽ ꓐꓽ ꓩꓴ ꓗ ꓖꓰ ꓥ ꓚꓳ ꓒꓯꓹ ꓟ ꓠꓬꓲ ꓠꓽ ꓣꓳ ꓫꓵ ꓟꓽ ꓢꓲ ꓟꓳ ꓮ ꓠꓯ ꓟꓳ ꓔꓲ ꓗꓹ ꓔꓲ ꓧꓶ ꓟ ꓮ ꓘꓶ ꓕꓱ ꓡꓱ ꓟꓲꓽ ꓬꓰ ꓢꓴ ꓟ ꓮ ꓘꓶ ꓟꓬ ꓟꓳ ꓟꓬ ꓠꓬꓲ ꓡꓯꓼ ꓫꓵ ꓜꓲ ꓠꓹ ꓔꓳ ꓫꓵ ꓮ ꓘꓶ ꓙꓳ ꓮ ꓠꓯ ꓣꓳ ꓜꓴ ꓟ ꓠꓽ ꓟꓳ ꓟꓲꓽ ꓟ ꓮ ꓘꓶ ꓬꓰ ꓮ ꓘꓶ ꓳ ꓡꓰ ꓔꓲ ꓗꓹ ꓔꓲ ꓧꓶ ꓟ ꓠꓬ ꓠꓲꓹ ꓟ ꓩꓴ ꓠꓹ ꓔꓳ ꓫꓵ ꓖꓶ ꓙꓳ꓿ ꓔꓲ ꓗꓹ ꓔꓲ ꓧꓶ ꓟ ꓠꓬ ꓪ ꓟ ꓮ ꓘꓶ ꓘꓴ ꓠꓬ ꓮ ꓘꓶ ꓬꓲ ꓔ ꓠꓹ ꓟ ꓬꓲ ꓐꓶ ꓔꓳ ꓜꓳ ꓡ ꓟ ꓔꓳ ꓜꓳ ꓡ꓿ ꓮ ꓠ ꓪ ꓟ ꓪ ꓘꓴ ꓪ ꓪ ꓘꓴ ꓪ ꓔꓲ ꓫꓵ ꓑꓶ ꓞ ꓔꓲ ꓫꓵ ꓜꓽ ꓗ ꓠꓬꓲ ꓡ ꓠꓴ ꓟ ꓠꓽ ꓠꓽ ꓢꓲ ꓔ ꓠꓽ ꓓꓴ ꓟ ꓙꓳ ꓡꓰ ꓗꓷ ꓡ꓿ ꓮꓽ ꓙꓵ ꓢꓴ ꓣꓳ ꓗꓷ ꓡꓰ ꓔꓳ ꓜꓳ ꓐꓷ ꓥꓳ ꓡꓰ ꓙꓲˍ ꓡꓳ꓿ ꓖꓳ ꓡꓱ ꓥ ꓟꓲ ꓕ ꓠꓽ ꓗꓷ ꓢꓲ ꓒꓽ ꓬꓰ-ꓢꓴ ꓙꓲ-ꓢꓴ ꓡꓰ ꓐꓯ ꓠꓴ ꓟ ꓠꓬ ꓠꓴ ꓪꓽ ꓠꓬ ꓟ ꓠ ꓠ ꓟꓳ ꓖꓳ ꓪ ꓢꓲ ꓓꓴ ꓒꓳ-ꓡꓳ ꓡꓰ ꓣꓳ ꓔꓯ ꓢꓯꓼ ꓖꓶˍ ꓠꓴ ꓟ ꓠꓬ ꓠꓴ ꓪꓽ ꓠꓽ ꓟ ꓠ ꓠ ꓪꓽ ꓘꓴ ꓮ ꓕꓯˍ ꓟꓲ ꓪꓽ ꓘꓴ ꓮ ꓕꓯˍ ꓟꓲ ꓪꓽ ꓘꓴ ꓕꓱ ꓡꓱ ꓐꓯ ꓔ ꓡꓳ꓿ ꓖꓳ ꓟ ꓑꓶꓸ ꓓꓴ ꓠꓬꓲ ꓪꓽ ꓘꓴˍ ꓟ ꓗꓪ ꓪꓽ ꓡꓰ ꓢꓯꓼ ꓐ ꓥ ꓢꓲ ꓪꓴꓸ ꓔꓯ ꓖꓳ ꓗꓪ ꓢꓲ ꓫꓬꓹ ꓕꓳ ꓶ ꓟ ꓗꓪ ꓕꓲ ꓕꓲ-ꓢ-ꓡꓳ-ꓠꓲ-ꓬ ꓥꓪ ꓕꓱ ꓗꓪ ꓟꓳ ꓠꓴ ꓪꓽ ꓠꓬ ꓮ ꓕꓯˍ ꓟꓲ ꓗꓹ ꓛꓲ ꓮ ꓕꓯˍ ꓟꓲ ꓗꓹ ꓛꓲ ꓕꓱ ꓡꓱ ꓟ ꓔꓯ ꓟꓽ ꓪꓴꓸ ꓪ ꓕꓽ ꓠꓬ ꓣꓳ ꓠꓬ ꓮ ꓕꓯ ꓥ ꓟꓲ ꓗꓹ ꓛꓲ ꓟꓽ ꓐ ꓡꓳ꓿ ꓳ ꓢꓴ ꓠꓲ ꓕꓲ ꓘꓶꓽ ꓐꓯ ꓡ ꓡꓰ ꓠꓲ ꓠꓲꓹ ꓟ ꓫꓸ ꓫꓵ ꓟꓳ ꓢꓴ ꓠꓲ ꓕꓲ ꓘꓶꓽ ꓗꓽ ꓫꓵ ꓡ ꓡꓰ ꓠꓲ ꓠꓲꓹ ꓟ ꓟꓽ ꓓꓴ ꓫꓵ ꓟꓳ ꓠꓲꓹ ꓢꓲ ꓧꓪ ꓬꓲ ꓕꓲ ꓡꓰ ꓗꓷ ꓡꓰ ꓢꓲ ꓫꓬꓹ ꓔꓳ ꓗꓪ ꓐꓯ ꓔ ꓠꓴ ꓪꓽ ꓠꓬ ꓠꓴ ꓪꓽ ꓠꓬ ꓠꓲꓹ ꓢꓲ ꓗ ꓥꓳ꓾ ꓠꓲꓹ ꓢꓲ ꓗ ꓥꓳ꓿ ꓖꓳ ꓡꓱ ꓥ ꓟꓲ ꓠꓲꓹ ꓢꓲ ꓟ ꓗꓪ ꓐꓰ ꓝꓴꓲ ꓕꓽ ꓬꓲ ꓓꓳ ꓡ ꓝꓲ ꓕꓱ ꓡꓱ ꓢꓲ ꓐꓯˍ ꓡꓳ꓿ ꓠꓲꓹ ꓢꓲ ꓟꓽ ꓓ ꓠꓽ ꓟꓽ ꓐꓯˍ ꓟ ꓝꓴꓲ ꓕꓽ ꓬꓲ ꓓꓳ ꓡ ꓝꓲ ꓕꓱ ꓡꓱ ꓢꓲ ꓐꓯˍ ꓡꓳ꓿ ꓟꓳ ꓠꓲꓹ ꓢꓲ ꓗ ꓥꓳ ꓟꓳ ꓮ ꓡꓲ ꓟ ꓬꓲ ꓪꓴꓸ ꓡꓰ ꓥ ꓟꓲ ꓙꓲˍ ꓟ ꓬꓲ ꓚꓱꓹ ꓗꓪ ꓗꓷ ꓠꓴ ꓔ ꓥ ꓟꓳ꓿ ꓖꓳ ꓟ ꓑꓶꓸ ꓓꓴ ꓠꓬ ꓬꓲꓼ ꓤ ꓠꓬꓲ ꓤ ꓪꓴꓽ ꓣꓳ ꓔꓯ ꓐꓯ ꓔ ꓠꓴ ꓟ ꓠꓽ ꓢꓲ ꓫꓬꓹ ꓔꓳ ꓟ ꓗꓪ ꓔꓴ ꓗꓪ ꓵ ꓔ ꓠꓽ ꓕꓲ ꓡꓰ ꓵ ꓕꓲ ꓡꓰ ꓵ ꓔ ꓚ ꓟꓽ ꓬꓰ ꓐꓱ ꓟ ꓓꓽ-ꓜꓲ ꓟꓳ ꓬꓳ ꓖꓽ ꓟ ꓔꓯ ꓮ ꓡꓲ ꓗ ꓗꓴꓷ ꓠꓹ ꓟ ꓖꓶ ꓗ ꓕꓲ ꓐꓯ ꓔ꓿ ꓠꓴ ꓪꓽ ꓞꓳ ꓡꓯꓸ ꓦꓬꓼ ꓠꓬꓲ ꓗꓪ ꓢꓲꓽ ꓢꓲ ꓫꓬ ꓫꓬ ꓔꓬ ꓕꓱ ꓡꓱ ꓐꓯ ꓔ꓿ ꓟꓳ ꓟꓸ ꓟꓲ ꓚ ꓒ ꓔꓳ ꓗꓪ ꓠꓴ ꓪꓽ ꓢꓲꓽ ꓢꓲ ꓫꓬ ꓫꓬ ꓔꓬ ꓟ ꓗꓪ ꓐꓰ ꓠꓴ ꓪꓽ ꓠꓽ ꓜꓶꓻ ꓙꓳ ꓟꓬ ꓙꓳ ꓥ ꓕꓱ ꓡꓱ ꓐꓯ ꓥ ꓟꓳ꓿ ꓖꓳ ꓡꓱ ꓥ ꓟꓲ ꓔꓴ ꓗꓪ ꓮ ꓟꓶ ꓝꓸ ꓢꓲ ꓕꓲ ꓘꓶꓽ ꓐꓯ ꓔ ꓠꓴ ꓟ ꓠꓴ ꓬꓲꓻ ꓗꓷ ꓟ ꓔꓯ ꓬꓲ ꓟꓶꓽ ꓗꓪ ꓐꓯ ꓞꓷꓹ ꓢꓴ ꓔꓬ ꓥ ꓐꓯ ꓠꓴ ꓟ ꓔꓯ ꓠꓴ ꓕꓽ ꓟꓲ ꓡꓰ ꓕꓱ ꓡꓱ ꓐꓯ ꓥ꓿ ꓖꓳ ꓟ ꓑꓶꓸ ꓓꓴ ꓠꓬꓲ ꓣꓳ ꓜꓲ ꓦꓬꓼ ꓠꓬꓲ ꓗꓪ ꓟꓳ ꓚ ꓟꓽ ꓬꓰ ꓐꓱ ꓣꓳ ꓖꓽ ꓟꓽ ꓙꓳ ꓡ ꓠꓹ ꓟ ꓐꓱ ꓬꓰ ꓟꓴ ꓠ ꓔ ꓥ꓿ ꓟꓳ ꓬꓰ ꓟꓴ ꓠ ꓔ ꓐꓯ ꓠꓴ ꓟ ꓠꓲ ꓕꓱ ꓣꓳ ꓠꓯ ꓮ ꓟꓶ ꓘꓶꓸ ꓬꓰ ꓟꓴ ꓠ ꓔ ꓥ꓿ ꓬꓲꓻ ꓙꓰ ꓓꓳ ꓗꓶꓸ ꓟ ꓥ ꓠꓲ ꓮꓳ-ꓡꓯ ꓕꓲ ꓘꓶꓸ ꓡꓱꓸ ꓡ ꓕꓽ ꓠꓲ ꓕꓲ ꓫꓵꓽ ꓙꓲ ꓖꓴ ꓙꓳ ꓫꓵꓽ ꓠꓲ ꓕꓲ ꓘꓶꓽ ꓐꓯ ꓡ ꓥꓳ ꓠꓯ꓿ ꓥ ꓟꓲ ꓫꓵꓽ ꓟꓲ ꓪꓴꓸ ꓟ ꓐꓯ ꓓꓳ ꓙꓲ ꓚꓬ ꓠꓬꓲ ꓫꓱ ꓡꓱ ꓫꓱ ꓕꓲ ꓘꓶꓽ ꓬꓰ ꓙꓲ ꓓꓳ ꓫꓵꓽ ꓕꓲ ꓘꓶꓽ ꓠꓽ ꓕꓱ ꓕꓱ ꓫꓵꓽ ꓥꓳ ꓟꓳ꓿ ꓣꓳ ꓠꓽ ꓮ ꓟꓶ ꓠꓯ ꓞꓳ ꓤ ꓟ ꓟꓬ ꓠꓬꓲ ꓟ ꓑꓶꓸ ꓓꓴ ꓢꓲ ꓗꓷ ꓟ ꓠꓴ ꓓꓳ ꓗꓹ ꓥ ꓓꓳ ꓗꓹ ꓬꓲꓻ ꓙꓰ ꓓꓳ ꓗꓷ ꓟ ꓥ ꓡꓰ ꓮꓽ ꓫꓵ ꓔꓯ ꓓꓽ ꓪꓴꓸ ꓡꓰ ꓓꓳ ꓗꓷ ꓢꓲ ꓠꓬꓲ ꓔꓲ ꓐꓲ ꓣꓳ ꓖꓽ ꓟ ꓕꓲ ꓘꓳꓼ ꓜꓽ ꓠ ꓗꓷ ꓫꓵꓽ ꓥꓳ ꓟꓳ꓿ ꓮꓸ ꓫꓵ ꓑꓶꓸ ꓓꓴ ꓣꓳ ꓔꓱꓹ ꓣꓳ ꓧꓪ ꓙꓳ ꓫꓵꓽ ꓢꓲ ꓗꓷ ꓟ ꓬꓲꓻ ꓙꓰ ꓓꓳ ꓗꓷ ꓟ ꓮ ꓠꓬꓲ ꓒꓯꓼ ꓐꓯˍ ꓥꓪ ꓒꓯꓼ ꓐꓯ ꓠꓴ ꓟ ꓠꓽ ꓗꓷ ꓙꓲˍ ꓥ ꓟꓳ꓿ ꓠꓬꓲ ꓒꓯꓼ ꓢ ꓒꓯꓼ ꓥꓳ꓿ ꓪꓴꓸ ꓟ ꓟꓲ ꓔꓯ ꓟꓲ ꓪꓴꓽ ꓔꓯ ꓟꓳ꓿ ꓞꓳ ꓤ ꓮꓽ ꓘꓶꓸ ꓔꓬ ꓟ ꓑꓶꓸ ꓓꓴ ꓠꓬꓲ ꓣꓳ ꓟꓲꓽ ꓬꓰ ꓔꓶꓸ ꓗꓪ ꓞꓳ ꓤ ꓮꓽ ꓘꓶꓸ ꓔꓬ ꓢꓴ ꓚ ꓚꓳ ꓚꓵ ꓡ ꓕꓽ ꓟꓽ ꓢ ꓟ ꓟꓽ ꓢ ꓠꓻ ꓡ ꓕꓽ ꓟꓽ ꓢ ꓟꓳ꓿ ꓟꓽ ꓚꓵ ꓡ ꓢꓲ ꓔꓯ ꓣꓳ ꓔꓯ ꓐꓯ ꓔ ꓠꓴ ꓟ ꓠꓬ ꓠꓴ ꓗꓴ ꓔꓱꓹ ꓓꓯ ꓙ ꓟꓳ ꓢꓲ ꓫꓬ ꓔꓳ ꓗꓪ ꓐꓯˍ ꓡꓳ ꓟꓳ꓿ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓐꓯ ꓔ ꓠꓬ ꓢꓲ ꓫꓬ ꓔꓳ ꓕꓱ ꓡꓱ ꓵ ꓟ ꓗꓪ ꓐꓰ ꓥꓪ ꓙꓽ ꓜꓲˍ ꓡꓳ ꓟꓳ꓿ ꓣꓳ ꓙꓽ ꓜꓲ ꓡꓰˍ ꓡꓳ꓿ ꓥꓪ ꓚꓲ ꓛꓬ ꓠꓽ ꓢꓴ ꓓꓳ ꓗꓶꓸ ꓔꓯ ꓕꓽ ꓓꓳ ꓠ ꓔ ꓐꓷˍ ꓓꓳ ꓥ ꓟꓲ ꓟꓳ ꓬꓲ ꓞꓹ ꓟ ꓠꓲ ꓗꓽ ꓡ ꓟ ꓠꓲ ꓕꓲ ꓓꓳ ꓕꓽ ꓢꓲ ꓠꓲ ꓓꓳ ꓠ ꓔ ꓐꓷˍ ꓐꓯ ꓠꓴ ꓟ ꓠꓲ ꓖꓳ ꓡꓱ ꓚꓲ ꓟꓶ ꓡꓰ ꓪ꓿ ꓓꓳ ꓔ ꓟ ꓠꓲ ꓠꓴ ꓠꓽ ꓦ ꓐ ꓡꓲ ꓟ ꓫꓵꓽꓳ꓾ ꓡꓲ ꓟ ꓕꓽ ꓠꓴ ꓫꓵꓽꓳ ꓕꓱ ꓐꓯ ꓡ ꓕꓽ ꓠꓴ ꓠꓬ ꓧꓪꓽ ꓖꓶ ꓜꓽ ꓟꓽ ꓓ꓾ ꓪꓴꓽ ꓛꓰꓽ ꓖꓶ ꓜꓽ ꓟꓽ ꓓ꓾ ꓥꓪ ꓧꓪꓽ ꓖꓶ ꓜꓽ ꓟꓽ ꓓ꓾ ꓮꓽ ꓙꓵ ꓟ ꓜꓽ ꓟꓽ ꓓ ꓕꓱ ꓡꓱ ꓗꓷ ꓕꓽ ꓠꓲ ꓥꓪ ꓠꓬ ꓫꓵꓻ ꓠꓹ ꓟ ꓐꓱ ꓶ ꓮ ꓟ ꓡꓲ ꓟ ꓜꓰꓻ ꓕꓽ ꓮ ꓡꓲ ꓟ ꓬꓳ ꓐꓯ ꓢꓲ ꓟꓸ ꓒ ꓡ-ꓢ-ꓣꓳ ꓙ ꓙꓳ ꓢ ꓢꓯꓹ ꓛꓲ ꓢꓲ ꓠꓲ ꓕꓯ ꓟꓴꓽ ꓗꓪ ꓫꓬꓹ ꓠ ꓗꓷ ꓬꓲ ꓫꓵꓽ ꓥꓳ꓿ ꓟꓳ ꓖꓳ ꓟ ꓠꓯ ꓮꓸ ꓫꓵ ꓑꓶꓸ ꓓꓴ ꓥ ꓥꓪ ꓚꓲ ꓛꓬ ꓜꓽ ꓟꓴ ꓟꓽ ꓪ ꓟ ꓑꓶꓸ ꓓꓴ ꓟꓳ ꓕꓱ ꓡꓱ ꓗꓷ ꓡꓰ ꓫꓵꓽ ꓥ꓿ ꓖꓳ ꓟ ꓑꓶꓸ ꓓꓴ ꓠꓬꓲ ꓢꓴ ꓠꓲ ꓦ ꓖꓴ ꓡ ꓠꓴ ꓪꓽ ꓖꓶ ꓕꓽ ꓓꓳ ꓟꓳ ꓪꓴꓸ ꓔ ꓢꓲ ꓫꓬ ꓔꓳ ꓗꓪ ꓦ ꓔꓲ ꓒꓳꓹ ꓗꓪ ꓠꓴ ꓓꓴꓽ ꓙ ꓠꓬꓲ ꓠꓴ ꓔꓯ ꓦ ꓖꓴ ꓡ ꓠꓴ ꓟ ꓦ ꓚ ꓩꓴ ꓡ ꓠꓴ ꓟ ꓟꓳ ꓬꓲꓻ ꓙꓬ ꓐꓯ ꓔ ꓦ ꓚ ꓩꓴ ꓡ ꓠꓴ ꓟ ꓟꓸ ꓟꓲ ꓟ ꓠꓴ ꓐꓱ ꓶ ꓙꓲ ꓖꓴ ꓙꓳ ꓫꓵꓽ ꓖꓶ ꓟ ꓥ ꓟꓳ ꓮ ꓕꓲ ꓣꓳ ꓟ ꓟꓸ ꓟꓲ ꓟ ꓚ ꓪꓴ ꓬꓰ ꓠꓯ ꓕꓲ ꓣꓳ ꓟ ꓠꓽ ꓮ ꓠꓽ ꓟꓸ ꓟꓲ ꓡꓰ ꓟ ꓛꓳ ꓕꓲ ꓙꓵꓻ ꓡꓰ ꓠꓲ ꓕꓲ ꓡꓰ ꓐꓯ ꓩꓴ ꓬꓰ ꓥ ꓐꓯ ꓢꓲ ꓠꓲ ꓮ ꓬꓰ ꓪꓴ ꓫꓵꓽ ꓙꓲ ꓖꓴ ꓙꓳ ꓟ ꓗꓪ ꓠꓬ ꓣꓱꓽ ꓟꓳ ꓬꓲ ꓚ ꓙꓳ ꓣꓱꓽ ꓙꓱ ꓫꓵꓽ ꓣꓱꓽ ꓔꓯ ꓥꓳ ꓔꓯ ꓕꓱ ꓑ ꓗꓪ ꓥꓪ ꓠꓲ ꓕꓱ ꓜꓳ ꓕꓱ ꓜꓳ ꓠꓴ ꓟ ꓠꓬ ꓣꓱꓽ ꓕꓱ ꓟ ꓜꓳ ꓟ ꓠꓬ ꓗꓳ ꓐꓴ ꓒꓯꓹ ꓩꓴ ꓟꓳ ꓮꓽ ꓙꓵ ꓟ ꓠꓽ ꓪꓴ-ꓢ ꓐꓯ ꓘꓶ ꓠꓬꓲꓸ ꓠꓬꓲ ꓚ ꓔꓬ ꓟ ꓮꓽ ꓙꓵ ꓟ ꓠꓽ ꓧꓶꓸ ꓓꓳ ꓫꓵꓽ ꓖꓶ ꓙꓳ ꓗꓴˍ ꓡꓳ꓿ ꓟꓳ ꓙꓳ ꓗꓴˍ ꓡꓳ꓿ ꓖꓳ ꓟ ꓑꓶꓸ ꓓꓴ ꓠꓬ ꓮ ꓥ ꓠꓽ ꓕꓲ ꓕꓲ ꓦꓲ ꓕꓲ ꓕꓲ ꓣꓳ ꓟ ꓠꓲ ꓚ ꓠꓴ ꓟ ꓠꓽ ꓐꓯ ꓢꓲ ꓠꓬꓲ ꓮ ꓔꓳ ꓦ ꓕꓱ ꓩꓴ ꓡ ꓠꓴ ꓟ ꓠꓸ ꓑꓳ ꓞꓳ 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 ꓔ ꓗꓷ ꓗꓷ ꓠꓬ ꓤꓶꓻ ꓔ ꓠꓽ ꓐꓶꓽ ꓡ ꓥ ꓟꓳ ꓟꓽ ꓛꓱ ꓫꓵ ꓟꓳ ꓣꓳ ꓪꓴ-ꓢ ꓐꓯ ꓘꓶˍ ꓐꓰ ꓟꓽ ꓔꓱꓹˍ ꓟ ꓟꓽ ꓧꓪꓽˍ ꓟ ꓔꓱ ꓡꓱ ꓫꓵ ꓑ ꓙꓽ ꓡ ꓕꓽ ꓠꓬ ꓠꓴ ꓧꓶꓸ ꓡ ꓕꓽ ꓠꓬ ꓟꓳ ꓮ ꓘꓶ ꓣꓳ ꓕꓲ ꓦꓲ ꓐꓱ ꓶ ꓣꓳ ꓘꓴ ꓜꓲ ꓞꓳ ꓐꓱ ꓶ ꓓꓳ ꓛꓱ ꓡ ꓥ ꓟꓳ ꓓꓳ ꓛꓱ ꓡ ꓠꓴ ꓟ ꓠꓬ ꓣꓳ ꓘꓴ ꓗꓪ ꓚꓴ ꓢꓲ ꓒꓬꓱꓼ ꓡꓳ ꓫꓬ ꓟ ꓠꓱꓸ ꓐꓯ ꓗꓪ ꓚꓴ ꓟꓽ ꓒꓬꓱꓼ ꓡ ꓟꓳ ꓥꓳ ꓟ ꓑꓶꓸ ꓓꓴ ꓠꓬꓲ ꓣꓳ ꓫꓸ ꓕꓱ ꓕꓯ ꓠꓬ ꓕꓱ ꓗꓪ ꓶꓼ ꓤ ꓫꓱꓹ ꓤ ꓙꓳˍ ꓟ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓤ ꓟꓳ ꓙꓲꓽ ꓙꓳˍ ꓟ ꓐꓰ ꓣꓳ ꓬꓰˍ ꓟ ꓐꓰ ꓓꓴꓽ ꓙˍ ꓟ ꓐꓰ ꓝꓮꓲ ꓠꓬꓲ ꓟꓽ ꓞꓲ ꓓꓴꓽ ꓙˍ ꓟ ꓐꓯ ꓕꓽ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓮ ꓡꓲ ꓐꓯ ꓔ ꓐꓯ ꓠꓴ ꓟ ꓱꓸ ꓕꓽ ꓣꓳ ꓓꓴꓽ ꓙˍ ꓥꓳ ꓟꓳ꓿ ꓠꓴ ꓪꓽ ꓠꓬ ꓠꓶꓽ ꓛꓳꓽ ꓕꓲ ꓛꓳꓽ ꓔꓯ ꓠꓲꓹ ꓠꓴ ꓠ ꓗꓹ ꓡꓳ ꓐꓯ ꓠꓴ ꓟ ꓕꓲ ꓕꓲ ꓘꓶꓽ ꓟ ꓠꓽ ꓦ ꓜꓽ ꓓꓴ ꓐꓯ ꓘꓶꓽ ꓥ ꓪ꓿ ꓢꓲ ꓒꓽ ꓬꓰ-ꓢꓴ ꓡꓰ ꓐꓯ ꓔ ꓟ ꓦ ꓜꓽ ꓓꓴ ꓐꓯ ꓘꓶꓽ ꓕꓱ ꓟ ꓥꓳ꓿ ꓠꓴ ꓪꓽ ꓠꓬ ꓕꓲ ꓙꓽ ꓠꓲ ꓡꓱꓸ ꓕꓲ ꓢꓯꓼ ꓡꓱꓸ ꓕꓲ ꓦ ꓡꓱꓸ ꓬꓲꓻ ꓧꓳꓽ ꓧꓪꓽ ꓪꓴ-ꓢ ꓔꓯ ꓠꓲꓹ ꓠꓴ ꓠ ꓔ ꓥ ꓐꓯ ꓠꓴ ꓟ ꓕꓱ ꓟ ꓟꓳ ꓦ ꓜꓽ ꓓꓴ ꓥꓳ꓿ ꓖꓳ ꓟ ꓡꓰ ꓐꓰ ꓠꓴ ꓪꓽ ꓠꓬ ꓔꓶ ꓛꓳ ꓠꓶ ꓛꓳ ꓔꓲ ꓛꓳ ꓔꓯ ꓠꓲꓹ ꓠꓴ ꓠꓽ ꓔ ꓡꓳ ꓐꓯ ꓟ ꓕꓱ ꓟ ꓦ ꓜꓽ ꓓꓴ ꓥꓳ꓿ ꓖꓳ ꓟ ꓡꓰ ꓟ ꓞꓲ ꓔꓴ ꓗꓪ ꓣꓳ ꓔꓯ ꓡꓰ ꓐꓯ ꓔ ꓐꓯ ꓔ ꓟ ꓠꓬ ꓠꓴ ꓪꓽ ꓠꓽ ꓪꓴ-ꓢ ꓬꓲ ꓙꓵꓻ ꓫꓬꓹ ꓟ ꓔꓯ ꓧꓶꓸ ꓕꓯ ꓧꓪ ꓕꓱ ꓡꓱ ꓐꓯˍ ꓡꓳ꓿ ꓕꓱ ꓟ ꓪꓴ-ꓢ ꓐꓯ ꓘꓶ ꓔꓯ ꓵ ꓢꓴˍ ꓡꓰ ꓣꓳ ꓕꓱ ꓡꓱ ꓑ ꓙꓽ ꓟꓶˍ ꓟ ꓥꓳ꓿ ꓖꓳ ꓟ ꓑꓶꓸ ꓓꓴ ꓠꓬꓲ ꓣꓳ ꓠꓬ ꓮ ꓡꓲ ꓟ ꓔꓯ ꓪꓴ-ꓢ ꓑꓯ ꓠꓽ ꓔ ꓐꓯˍ ꓟ ꓟꓳ ꓕꓱ ꓡꓱ ꓢꓷꓸ ꓠꓽ ꓔ ꓟ ꓥꓳ꓿ ꓠꓬꓲꓸ ꓠꓬꓲ ꓠꓴˍ ꓐꓰ ꓥꓪ ꓕꓱ ꓡꓱ ꓒꓴ ꓙꓳ ꓟꓽ ꓙꓳ ꓕꓽ ꓐꓯ ꓡꓯ ꓟꓳ꓿ ꓠꓬꓲꓸ ꓠꓬꓲ ꓮꓽ ꓢꓳ ꓕꓯ ꓜꓽ ꓜꓽ ꓪꓺꓼ ꓓꓴ ꓕꓲ ꓘꓶꓽ ꓟ ꓪꓴ-ꓢ ꓔꓯ ꓮꓽ ꓘꓶꓸ ꓫꓸ ꓟꓳ ꓐꓯ ꓡꓯ꓿ ꓡꓯ ꓗꓪ ꓓꓶꓽ ꓢꓲ ꓓꓴ ꓡꓰ ꓡꓯ꓿ ꓪꓴ-ꓢ ꓡꓰ ꓣꓳ ꓔꓯ ꓖꓶ ꓤ ꓠꓬꓲ ꓪꓴꓸ ꓡꓯ ꓗꓷ ꓟꓳ꓿ ꓫꓸ ꓖꓶ ꓐꓱ ꓶ ꓟ ꓕꓽ ꓙꓽ ꓫꓸ ꓟ ꓢꓲ ꓫꓬ ꓔꓳ ꓪꓴꓽ ꓗꓪ ꓐꓯ ꓔ ꓥꓳ ꓟꓳ꓿ ꓫꓸ ꓖꓶ ꓐꓱ ꓶ ꓟ ꓫꓸ ꓖꓶ ꓬꓲ ꓚꓲ ꓛꓬ ꓙꓽ ꓫꓸ ꓝꓲ ꓣꓳ ꓔꓯ ꓠꓽ ꓕꓽ ꓙꓽ ꓫꓸ ꓕꓱ ꓡꓱ ꓐꓯ ꓔ ꓥꓳ꓿ ꓖꓳ ꓟ ꓑꓶꓸ ꓓꓴ ꓠꓬꓲ ꓬꓲꓼ ꓤ ꓠꓬꓲ ꓤ ꓐꓴ ꓠꓬꓲꓸ ꓠꓬꓲ ꓔꓴ ꓗꓪ ꓬꓲ ꓫꓵ ꓛꓲ ꓡ ꓢꓴ ꓐꓴ ꓥ ꓘꓶ ꓮ ꓟ ꓥ ꓘꓶ ꓕꓽ ꓙꓽ ꓫꓸ ꓠꓴ ꓒꓴ ꓕꓱ ꓕꓲ ꓑꓹ ꓗꓪ ꓟꓳ ꓚꓵ ꓔꓱꓹ ꓗꓪ 20 ꓤ ꓗꓷ ꓓꓴ ꓟꓽ ꓙꓳ ꓗꓷ ꓙꓽ ꓫꓸ ꓟꓽ ꓛꓵ꓿ ꓪꓴ-ꓢ ꓡꓰ ꓠꓴ ꓔꓯ ꓟꓽ ꓡꓳꓸ ꓗꓷ ꓡ ꓟꓳ꓿ ꓮ ꓟꓶ ꓠꓴ ꓣꓳ ꓬꓲ ꓗꓹ ꓟꓽ ꓪ ꓗꓷ ꓙꓽ ꓫꓸ ꓟꓽ ꓛꓵ ꓟꓳ꓿ ꓠꓴ ꓮ ꓡꓲ ꓗꓷ ꓡ ꓡꓰ ꓗꓷ ꓡ ꓟꓳ꓿ ꓣꓳ ꓘꓴ ꓜꓲ ꓞꓳ ꓗꓪ ꓚꓳ ꓕꓱ ꓡꓱ ꓬꓲꓻ ꓙ ꓡ ꓥꓳ꓿ ꓙꓽ ꓫꓸ ꓟꓽ ꓛꓵ꓿ ꓠꓴ ꓤ ꓠꓴ ꓐꓱ ꓶ ꓕꓽ ꓙꓽ ꓫꓸ ꓟꓳ꓿ ꓠꓴ ꓙꓽ ꓫꓸ ꓠ ꓔ ꓠꓴ ꓟ ꓠꓬ ꓥꓪ ꓠꓽ ꓢꓲ ꓒꓽ ꓗꓷ ꓠꓯ ꓮ ꓡꓲ ꓖꓲ ꓕꓽ ꓢꓲ ꓠꓲ ꓜꓳꓽ ꓠ ꓔ ꓥ ꓢꓶ ꓖꓲ ꓟꓽ ꓜꓳꓽ ꓬꓰ ꓥ ꓢꓶ ꓐꓯ ꓠꓴ ꓟ ꓢꓲ ꓙꓽ ꓫꓸ ꓠ ꓔ ꓥꓳ ꓟꓳ꓿ ꓕꓲ ꓗ ꓕꓲ ꓧꓶ ꓮ ꓫꓵꓹ ꓔꓯ ꓛꓳ ꓒꓯꓹ ꓪꓴ ꓠꓲ ꓠ ꓥ ꓛꓬ ꓖꓬ ꓢꓴ ꓕꓲ ꓜꓴ ꓠꓯ ꓡꓰ ꓐꓯ ꓠ ꓥ ꓛꓬ ꓖꓬ ꓖꓲ ꓪ ꓡ ꓠꓲ ꓮ ꓘꓶ ꓙꓽ ꓫꓸ ꓔ ꓐꓳ ꓪꓴꓸ ꓡꓰ ꓐꓯ ꓙ ꓖꓬ ꓔ ꓠꓽ ꓙꓽ ꓫꓸ ꓔ ꓙꓳ꓿ ꓟꓽ ꓖꓬ ꓔ ꓠꓽ ꓖꓲ ꓟꓴ ꓢꓱ ꓠꓲ ꓖꓲ ꓔꓴ ꓬꓰ ꓔ ꓠꓽ ꓙꓲ ꓙꓲ ꓙꓽ ꓫꓸ ꓔ ꓙꓳ ꓟꓳ꓿ ꓮ ꓐꓶ ꓮ ꓡꓲ ꓮ ꓡꓲ ꓔꓳꓹ ꓜꓳꓽ ꓡ ꓥ ꓢꓶ꓾ ꓮ ꓡꓲ ꓮ ꓡꓲ ꓒꓬꓱꓼ ꓡ ꓥ ꓢꓶ ꓐꓯ ꓢꓲ ꓠꓬꓲ ꓙꓽ ꓫꓸ ꓔ ꓙꓳ꓿ ꓓꓴ ꓗꓪ ꓠꓳ-ꓪꓰ ꓗꓪ ꓚꓳ ꓡ ꓢꓴ ꓓꓴ ꓗꓪ ꓟꓳ ꓮ ꓡꓲ ꓜꓴ ꓐꓯ ꓐꓴ ꓠꓽ ꓢꓶ ꓔ ꓥꓳ꓿ ꓖꓲ ꓔꓴ ꓬꓰ ꓔ ꓮ ꓡꓲ ꓙꓽ ꓫꓸ ꓔ ꓓꓴ ꓔꓶ ꓟꓳ꓿ ꓮ ꓠꓯ ꓥꓳ ꓣꓳ ꓞꓳ ꓤ ꓥ ꓟ ꓑꓶꓸ ꓓꓴ ꓠꓬꓲ ꓙꓽ ꓫꓸ ꓔ ꓥꓳ꓿ ꓖꓳ ꓡꓱ ꓥ ꓟꓲ ꓢꓲ ꓫꓬ ꓔꓳ ꓗꓪ ꓡꓰ ꓐꓯ ꓠꓴ ꓪꓽ ꓔꓯ ꓠꓽ ꓠꓬꓲ ꓤ ꓔꓯ ꓢꓲ ꓒꓴˍ ꓟ ꓚꓰꓹ ꓔ ꓟ ꓑꓶꓸ ꓓꓴ ꓠꓬꓲ ꓠꓬꓲ ꓛꓬ ꓡꓰ ꓔꓯ ꓡꓰ ꓠꓴ ꓪꓽ ꓕꓱ ꓡꓱ ꓙꓱ ꓚꓳ ꓠꓴ ꓪꓽ ꓔꓯ ꓠꓴ ꓪꓽ ꓢꓷꓸ ꓔ ꓥꓳ ꓡꓰ ꓗꓹ ꓟꓳ꓿ ꓖꓳ ꓟ ꓑꓶꓸ ꓓꓴ ꓠꓬꓲ ꓜ ꓗꓹ ꓟꓽ ꓙꓳˍ ꓟ ꓠꓬꓲ ꓜ ꓔꓯ ꓡꓰ ꓠꓲ ꓠꓴ ꓪꓽ ꓔꓯ ꓕꓱ ꓡꓱ ꓬꓲ ꓪꓽ ꓔꓯ ꓖꓶ ꓜꓽ ꓠꓴ ꓟ ꓠꓽ ꓠꓴ ꓪꓽ ꓔꓯ ꓠꓽ ꓥ ꓟꓽ ꓖꓶ ꓜꓽ ꓡ ꓡꓰ ꓗꓷ꓿ ꓕꓱ ꓡꓱ ꓐꓯˍ ꓟ ꓪꓴ-ꓢ ꓐꓯ ꓘꓶ ꓔꓴ ꓗꓪ ꓐꓯ ꓘꓶ ꓗꓪ ꓐꓰ ꓕꓲ ꓘꓶꓸ ꓡꓰ ꓕꓲ ꓘꓶ ꓗꓪ ꓐꓰ ꓣꓳ ꓚꓵꓹ ꓣꓴ ꓢꓲ ꓠꓬꓲ ꓣꓳ ꓡꓳꓸ ꓓꓳ ꓡ ꓕꓽ ꓠꓽ ꓮꓽ ꓘꓶꓸ ꓠꓲꓹ ꓗꓪ ꓫꓵ ꓓꓴ ꓙꓳˍ ꓡꓳ꓿ ꓣꓳ ꓢꓯꓸ ꓔꓬ ꓟ ꓙꓳ ꓥ ꓟꓲ ꓟꓽ ꓙꓳ ꓥ ꓟꓲ ꓣꓳ ꓠꓬ ꓮꓽ ꓘꓶꓸ ꓠꓲꓹ ꓗꓪ ꓫꓵ ꓓꓴ ꓙꓳˍ ꓡꓳ꓿ ꓟꓳ ꓬꓲꓼ ꓤ ꓠꓬꓲ ꓤ ꓐꓴ ꓠꓬꓲ ꓠꓬꓲ ꓥꓪ ꓠꓽ ꓟꓽ ꓢꓷꓸ ꓟ ꓥꓪ ꓠꓽ ꓮꓸ ꓫꓵ ꓟꓲ ꓖꓶ ꓟꓽ ꓢꓷꓸ ꓔ ꓟ ꓕꓽ ꓐꓯ ꓟ ꓕꓲ ꓘꓶꓸ ꓡꓰ ꓕꓽ ꓐꓯ ꓜꓽ ꓚ ꓗꓴ ꓔ ꓠꓴ ꓟ ꓖꓳ ꓟ ꓟꓲꓽ ꓓꓽ ꓟ ꓥꓳ꓿ ꓟꓲ ꓠꓯ ꓗꓪ ꓜꓽ ꓟꓽ ꓚ ꓓꓳ ꓫꓵꓽ ꓗꓪ ꓮ ꓗꓪ ꓡꓰ ꓟꓽ ꓙꓳ꓿ ꓠꓴ ꓜꓽ ꓚ ꓗꓴ ꓔ ꓕꓽ ꓠꓴ ꓟꓲꓽ ꓓꓽ ꓟ ꓪꓴꓸ ꓟ ꓥꓳ꓿ ꓟꓳ ꓮ ꓟꓲ ꓔꓯ ꓠꓴ ꓢꓲ ꓗꓷ ꓟ ꓫꓵꓽ ꓙꓳ ꓟꓸ ꓑ ꓥ ꓠꓲ ꓡꓰ ꓐꓯ ꓮ ꓟꓲ ꓫꓵꓽ ꓟꓲ ꓠꓽ ꓥ ꓫꓵꓽ ꓬꓲ ꓟꓽ ꓗꓴꓸ ꓔ ꓐꓳ ꓐꓯ꓿ ꓪꓴꓸ ꓐꓯ ꓠꓴ ꓜꓽ ꓚ ꓗꓴ ꓔꓯ ꓐꓯ ꓠꓽ ꓚ ꓗꓴ ꓔꓳ꓿ ꓳ ꓘꓰ ꓪꓴꓸ ꓟ ꓠꓽ ꓗꓹ ꓥꓳ꓿ ꓠꓴ ꓜꓶꓻ ꓗꓪ ꓣꓳ ꓚꓲ ꓡꓳꓹ ꓬꓰ ꓠꓴ ꓟ ꓟꓲꓽ ꓓꓽ ꓟ ꓥꓳ꓿ ꓕꓱ ꓡꓱ ꓐꓯ ꓗꓷ ꓡ ꓕꓽ ꓬꓲ ꓮꓽ ꓘꓶꓸ ꓗꓹ ꓛꓲ ꓣꓳ꓿ ꓣꓳ ꓠꓬꓲꓸ ꓠꓬꓲ ꓔꓴ ꓗꓪ ꓕꓱ ꓡꓱ ꓔꓱꓹ ꓠꓬꓲ ꓩꓴ ꓕꓽ ꓜꓽ ꓚ ꓟꓽ ꓗꓴꓸ ꓫꓵꓽ ꓕꓲ ꓣꓳ ꓡꓰ ꓟꓽ ꓠꓬ ꓦꓯꓸ ꓟꓶ ꓟꓲ ꓟꓽ ꓦꓯꓸ ꓟꓶ ꓡ ꓟꓳ꓿ ꓔꓴ ꓗꓪ ꓢꓲꓽ ꓫꓬ ꓔꓳ ꓗꓪ ꓔꓯ ꓖ ꓗꓪ ꓐꓹ ꓪꓴ-ꓢ ꓬꓲ ꓤ ꓠꓴ ꓔꓯ ꓠꓽ ꓮꓽ ꓟ ꓡꓰ ꓮꓽ ꓟ ꓡꓰ ꓠꓲ ꓓꓲꓽ ꓙꓽ ꓢꓴ ꓟꓽ ꓙꓳ ꓡꓰ ꓝꓲ ꓐꓱ ꓫꓵ ꓪꓴ-ꓢ ꓐꓯ ꓘꓶꓽ ꓗꓪ ꓙꓳ ꓡꓳ꓿ ꓟꓳ ꓠꓬꓲꓸ ꓠꓬꓲ ꓟꓲ ꓠꓯ ꓗꓪ ꓛꓳꓽ ꓠꓬꓲ ꓦ ꓡꓱ ꓢꓴ ꓕꓲ ꓣꓳ ꓟꓲ ꓠꓯ ꓗꓪ ꓓꓲꓽ ꓙꓽ ꓢꓴ ꓠꓬꓲ ꓢꓲ ꓢꓲꓽ ꓫꓬ ꓔꓳ ꓗꓪ ꓠꓽ ꓗꓹ ꓮꓽ ꓐꓹ ꓟ ꓡꓰ ꓐꓰ ꓟꓲ ꓠꓯ ꓗꓪ ꓦ ꓡꓱ ꓢꓴ ꓥ ꓚꓰꓼ ꓪꓴꓽ ꓟꓯꓹ ꓠꓬꓲ ꓓꓲꓽ ꓙꓽ ꓢꓴ ꓟꓽ ꓙꓳ꓿ ꓖꓳ ꓟ ꓑꓶꓸ ꓓꓴ ꓠꓬꓲ ꓥꓪ ꓪꓴ-ꓢ ꓔꓯ ꓦ ꓡꓱ ꓪ ꓣꓳ꓾ ꓣꓳ ꓠꓽ ꓦ ꓡꓱ ꓪ ꓟ ꓑꓶꓸ ꓓꓴ ꓮꓽ ꓘꓶꓸ ꓠꓲꓹ ꓗꓪ ꓫꓵ ꓓꓴ ꓬꓰ ꓡꓯ꓿ ꓪꓴ-ꓢ ꓐꓯ ꓘꓶꓽ ꓕꓲ ꓘꓶꓽ ꓡꓲ ꓕꓲ ꓘꓶꓽ ꓗꓪ ꓐꓰ ꓢꓯꓸ ꓔꓬ ꓟ ꓥ ꓡꓳ꓿ ꓢꓲ ꓒꓽ ꓬꓰ-ꓢꓴ ꓡꓰ ꓐꓯ ꓔ ꓪꓳ ꓫꓵ ꓕꓲ ꓘꓶꓽ ꓥ ꓪ꓿ ꓖꓳ ꓟ ꓑꓶꓸ ꓓꓴ ꓠꓬꓲ ꓣꓳ ꓠꓽ ꓠꓲꓹ ꓗꓪ ꓫꓵ ꓓꓴ ꓓꓻ ꓟ ꓥꓳ ꓟ꓿ ꓮꓽ ꓢꓳ ꓔꓯ ꓟꓴꓽ ꓗꓪ ꓗꓪ ꓐꓰ ꓫꓱ ꓖꓶˍ ꓟ ꓟꓳ ꓣꓳ ꓝꓴ ꓐ ꓡ ꓢꓴ ꓠꓬꓲ ꓝꓴꓲ ꓗꓪ ꓥꓳ ꓟ ꓛꓲ ꓠꓴ ꓖꓳ ꓣꓳ ꓟ ꓠꓽ ꓝꓴꓲ ꓗꓪ ꓥꓳ ꓐꓯ ꓐꓯ ꓢꓲ ꓠꓴ ꓔꓯ ꓟꓽ ꓜꓲ ꓟ ꓟꓽ ꓜꓲ ꓟ꓿ ꓮ ꓕꓲ ꓕꓲ ꓣꓳ ꓟ ꓠꓽ ꓝꓴ ꓗꓷ ꓝꓴ ꓟꓽ ꓗꓴ ꓟꓽ ꓥ꓿ ꓟꓽ ꓠꓴ ꓔꓯ ꓮ ꓡꓲ ꓖꓶ ꓟꓽ ꓐꓯ ꓡ ꓟꓽ ꓝꓴ ꓗꓷ ꓠꓬꓹ ꓗꓪ ꓥꓳ꓿ ꓮ ꓡꓲ ꓐ ꓡ ꓡꓰ ꓫꓱ ꓖꓶ ꓠꓴ ꓠꓽ ꓪꓴ-ꓢ ꓕꓳ ꓶ ꓗꓪ ꓠꓽ ꓠꓴ ꓝꓴ ꓢꓴ ꓔꓯ ꓢꓲ ꓠꓬꓲ ꓠꓴ ꓔꓯ ꓔ ꓟꓸ ꓖꓶ ꓠꓲ ꓠꓴ ꓠꓽ ꓪꓯꓼ ꓖꓶ ꓟꓽ ꓐꓯ ꓠꓯ ꓠꓴ ꓠꓽ ꓢꓲ ꓡꓲ ꓖꓶ ꓠꓲ ꓪꓽ ꓘꓴ ꓠ ꓔ꓾ ꓢꓲ ꓡꓲ ꓖꓶ ꓠꓬꓲ ꓢꓲ ꓖꓶ ꓫꓱꓸ ꓖꓶ ꓠ ꓔ ꓟꓳ꓿ ꓣꓳ ꓠꓽ ꓮ ꓒꓳꓹ ꓒꓳꓹ ꓗꓪ ꓚꓳ ꓤ ꓗꓴ ꓡꓯꓸ ꓐꓴ ꓠꓽ ꓝꓴꓲ ꓗꓪ ꓥꓳ ꓟꓽ ꓛꓵ꓿ ꓮ ꓠꓽ ꓮ ꓑꓰ ꓔ ꓥ꓿ ꓠꓴ ꓞꓳ ꓟꓳꓽ ꓗꓷ ꓡ ꓠꓽ ꓠꓴ ꓝꓲ ꓘꓴꓷ ꓟꓳ꓿ ꓞꓳ ꓟꓳꓽ ꓗꓷ ꓡ ꓕ ꓠꓽ ꓠꓴ ꓠꓽ ꓮ ꓗ ꓠꓽ ꓗ ꓟꓽ ꓘꓴ ꓟ ꓟꓳ꓿ ꓠꓬꓲꓸ ꓠꓬꓲ ꓓꓴ ꓗꓪ ꓣꓳ ꓞꓳ ꓟꓳꓽ ꓐꓴ ꓣꓳ ꓠꓽ ꓓꓴ ꓗꓪ praise worship ꓟꓸ ꓟ ꓠꓲ ꓔꓯ ꓔꓲ ꓠꓽ ꓔꓲ ꓠꓽ ꓔꓶ ꓓ ꓡꓰ ꓟꓲ ꓟꓬ ꓞꓳ ꓡꓯꓸ ꓦꓲ ꓠꓬꓲ ꓗꓪ ꓡꓰ ꓔꓶ ꓥ ꓟꓽ ꓛꓵ꓿ ꓪꓴꓸ ꓢꓲ ꓒ ꓟꓲ ꓙꓰ ꓗꓪ ꓠꓽ ꓡꓴ ꓡꓴ ꓡꓯ ꓡꓯ ꓕꓲ ꓟ ꓠꓽ ꓣꓳ ꓪꓽ ꓘꓴ ꓬꓰ ꓥꓳ ꓟꓳ꓿ ꓕꓲ ꓟ ꓠꓴ ꓪꓽ ꓪꓽ ꓘꓴ ꓬꓰ ꓥꓳ꓾ ꓣꓳ ꓪꓽ ꓘꓴ ꓬꓰ ꓥꓳ꓾ ꓥ ꓠꓴ ꓪꓽ ꓘꓴ ꓬꓰ ꓥꓳ ꓐꓯ ꓢꓲ ꓠꓬꓲ ꓐꓯ ꓡꓰ ꓠꓽ ꓕꓲ ꓘꓶ ꓥ ꓠꓴ ꓪꓽ ꓘꓴ ꓬꓰ ꓥꓳ ꓟꓳ꓿ ꓕꓲ ꓟ ꓠꓽ ꓣꓳ ꓪꓽ ꓘꓴ ꓬꓰ ꓥꓳ꓿ ꓠꓴ ꓢꓯꓼ ꓕꓴ ꓠꓽ ꓔ꓾ ꓠꓴ ꓒꓴ ꓐꓶ ꓠꓽ ꓔ ꓟꓳ꓿ ꓮ ꓔꓳ ꓙꓰ ꓟꓳ꓾ ꓠꓴ ꓒꓴ ꓐꓶ ꓠꓽ ꓔ꓾ ꓗꓷ ꓠꓽ ꓔ꓾ ꓞꓲ ꓐꓱ ꓗꓷ ꓠꓽ ꓔ꓾ ꓮ ꓡꓴ ꓗꓷ ꓠꓽ ꓔ꓾ ꓐꓶ ꓐꓶ ꓗꓷ ꓕꓽ ꓠꓬꓲ ꓚꓬ ꓔꓴ ꓗꓪ ꓡꓰ ꓐꓯ ꓖꓶˍ ꓟ ꓠꓬ ꓘꓴ ꓣꓴ ꓟꓶˍ ꓟ ꓢꓲ ꓟꓽ ꓞꓲ ꓶꓼ ꓙꓳ ꓫꓱꓹ ꓙꓳˍ ꓡꓳ ꓕꓱ ꓡꓱ ꓐꓯˍ ꓟꓳ꓿ ꓮ ꓠꓽ ꓕꓱ ꓟ ꓥꓳ꓿ ꓣꓳ ꓜꓶꓻ ꓢꓯꓸ ꓔꓬ ꓒꓴˍ ꓟ ꓕꓱ ꓟ ꓥꓳ ꓟꓳ꓿ ꓠꓬꓲꓸ ꓠꓬꓲ ꓕꓱ ꓟ ꓠꓬ ꓣꓳ ꓠꓬ ꓪꓴ-ꓢ ꓐꓯ ꓘꓶꓽ ꓡꓰ ꓕꓲ ꓘꓶꓽ ꓗꓪ ꓐꓰ ꓐꓯ ꓘꓶꓽ ꓕꓲ ꓘꓶꓸ ꓡꓰ ꓕꓲ ꓘꓶꓽ ꓗꓪ ꓐꓰ ꓢꓯꓸ ꓔꓬ ꓡꓳ ꓐꓯ ꓕꓽ ꓠꓯ ꓓꓴꓽ ꓙ ꓠꓬꓲ ꓕꓽ ꓠꓽ ꓕꓲ ꓝꓸ ꓠꓽ ꓕꓲ ꓐꓶꓽ ꓛꓬ ꓕꓲ ꓛꓬ ꓤ ꓟ ꓪꓴꓸ ꓡꓰ ꓖꓶ ꓓꓴ ꓩ ꓠꓲ ꓥ ꓕꓲ ꓙꓲ ꓕꓲ ꓛꓲ ꓫꓵ ꓠꓲ ꓕꓱ ꓟ ꓣꓳ ꓓꓴꓽ ꓙ ꓠꓬꓲ ꓕꓽ ꓠꓽ ꓪꓴ-ꓢ ꓐꓯ ꓘꓶꓽ ꓕꓱ ꓟ ꓗꓪ ꓟꓳ꓿ ꓪꓴ-ꓢ ꓐꓯ ꓘꓶꓽ ꓕꓱ ꓟ ꓗꓪ ꓣꓳ ꓡꓳꓸ ꓠꓬꓲ ꓕꓽ ꓠꓽ ꓐꓯ ꓟꓴ ꓘꓶꓽˍ ꓟ ꓡꓰ ꓙꓲ ꓙꓲ ꓙꓳ ꓢꓲ ꓟꓳ꓿ ꓮ ꓠꓽ ꓥꓪ ꓔꓯ ꓠꓽ ꓮ ꓐꓽ ꓟ ꓠꓲ ꓕꓽ ꓬꓲꓼ ꓐꓯ ꓠꓴ ꓟ ꓕꓱ ꓥꓪ ꓠꓽ ꓬꓰ ꓗꓴ ꓟ ꓐꓯ ꓟꓴ ꓘꓶꓽ ꓡ ꓥꓳ ꓟ ꓐꓯ ꓢꓲ ꓛꓴ ꓛꓴ ꓙꓴ ꓫꓬꓹ ꓢꓲ ꓕꓲ ꓩꓴ ꓠꓬ ꓢꓲ ꓟꓳ꓿ ꓪꓴ-ꓢ ꓟꓲꓽ ꓙꓰ ꓗꓪ ꓞꓳ ꓘꓰꓹ ꓕꓽ ꓘꓰꓹ ꓐꓯ ꓠꓴ ꓟ ꓖꓶ ꓥ ꓘꓰꓹ ꓗꓴ ꓟ ꓕꓱ ꓐꓯ ꓢꓲ ꓙꓴ ꓛꓴ ꓫꓬꓹ ꓢꓲ ꓕꓲ ꓜꓴ ꓠꓬ ꓢꓲ ꓠꓴ ꓮ ꓡꓲ ꓗꓷ ꓡ ꓡꓲ ꓗꓷ ꓡ ꓬꓲ ꓟꓶ ꓗꓪ ꓠꓽ ꓡꓰ ꓐꓯ ꓪꓴ-ꓢ ꓟꓲꓽ ꓙꓰ ꓗꓪ ꓠꓴ ꓫꓵꓽ ꓞꓲ ꓫꓵꓽ ꓧꓪ ꓟ ꓫꓵꓽ ꓞꓲ ꓧꓪ ꓟ ꓫꓵꓽ ꓞꓲ ꓧꓪ ꓡꓱꓸ ꓡꓰ ꓥ ꓟꓲ ꓔꓴ ꓡꓯ ꓠꓴ ꓔꓯ ꓘꓴ ꓣꓴˍ ꓡꓳ ꓕꓱ ꓡꓱ ꓐꓯˍ ꓡꓳ ꓟꓳ꓿ ꓖꓳ ꓟ ꓑꓶꓸ ꓓꓴ ꓠꓬꓲ ꓝꓴꓲ ꓬꓲꓼ ꓐꓱ ꓢ ꓟ ꓢꓯꓼ ꓖꓶ ꓢ ꓟ ꓥ ꓟꓳ꓿ ꓣꓳ ꓥꓳ ꓡꓱ ꓫꓵ ꓙꓳˍ ꓔ ꓠꓽ ꓟꓳ꓿ ꓪꓴ-ꓢ ꓙ ꓟꓳ ꓘꓶꓽ ꓙꓳˍ ꓟ ꓑꓶꓸ ꓓꓴ ꓠꓬꓲ ꓣꓳ ꓔꓯ ꓠꓽ ꓮ ꓡꓲ ꓐꓯˍ ꓠꓴ ꓪꓽ ꓔꓯ ꓠꓽ ꓐꓯ ꓟꓴ ꓘꓶꓽ ꓓꓴ ꓥꓳ ꓕꓱ ꓡꓱ ꓐꓯˍ ꓡꓳ꓿ ꓖꓳ ꓡꓱ ꓗꓷ ꓠꓲ ꓢꓲ ꓫꓬ ꓔꓳ ꓗꓪ ꓖꓳ ꓡꓱ ꓵ ꓠꓲ ꓖꓳ ꓡꓱ ꓐꓯ ꓟꓴ ꓘꓶꓽˍ ꓟ ꓗꓪ ꓠꓬꓲꓽ ꓩꓴ ꓙꓳˍ ꓐꓷ꓿ ꓟꓽ ꓦ ꓡꓱ ꓢꓴ ꓔꓯ ꓐꓯ ꓟꓴ ꓘꓶꓽˍ ꓟ ꓕꓲ ꓩꓴ꓾ ꓦ ꓡꓱ ꓢꓴ ꓔꓯ ꓐꓯ ꓟꓴ ꓘꓶꓽˍ ꓟ ꓕꓲ ꓩꓴ ꓕꓱ ꓡꓱ ꓙꓳˍ ꓐꓷ꓿ ꓖꓳ ꓟ ꓑꓶꓸ ꓓꓴ ꓠꓬꓲ ꓬꓲꓼ ꓤ ꓠꓬꓲ ꓤ ꓐꓴ ꓪꓴ-ꓢ ꓐꓯ ꓘꓶꓽ ꓗꓪ ꓣꓳ ꓛꓳ ꓫꓱꓽ ꓠꓹ ꓟ ꓟꓳ ꓠꓴ ꓪꓽ ꓠꓬ ꓙꓲ-ꓢꓴ ꓢꓲ ꓤ ꓥ ꓟ ꓑꓶꓸ ꓓꓴ ꓠꓬꓲ ꓕꓲ ꓣꓳ ꓛꓳ ꓕꓲ ꓣꓳ ꓣꓱꓽ ꓙ ꓡꓯꓽ ꓘꓳ ꓟꓳ ꓠꓲꓹ ꓠ ꓟꓬ ꓠ ꓡꓯꓽ ꓘꓳ ꓪꓽ ꓘꓴ ꓙ ꓡꓯꓽ ꓘꓳ ꓟꓳ ꓕꓱ ꓡꓱ ꓐꓯ ꓔ ꓟ ꓥꓳ꓿ ꓬꓲ ꓟꓶꓽ ꓗꓪ ꓠꓽ ꓠꓴ ꓬꓰˍ ꓟ ꓮꓽ ꓙꓵ ꓗꓪ ꓬꓲ ꓧꓶꓸ ꓚ ꓗꓪ ꓐꓯ ꓧꓶ ꓩꓴ ꓡ ꓥꓳ ꓐꓯ ꓔ ꓠꓬꓲ ꓐꓯ ꓟꓴ ꓘꓶꓽ ꓡ ꓪꓳ ꓫꓵꓽ ꓥ ꓪ꓿ ꓟꓳ ꓐꓯ ꓟꓴ ꓘꓶꓽ ꓡ ꓐꓯ ꓔ ꓐꓯ ꓟꓴ ꓘꓶꓽˍ ꓟ ꓕꓱ ꓟ ꓔꓯ ꓢꓲ ꓟꓳ ꓚ ꓔ ꓠꓽ ꓮꓸ ꓔꓳ ꓛꓬ ꓟꓴ ꓕꓱ ꓟ ꓔꓯ ꓮꓸ ꓔꓳ ꓛꓬ ꓟꓴ ꓕꓱ ꓟ ꓔꓯ ꓐꓯ ꓠꓽ ꓕꓲ ꓗꓷ ꓬꓰ ꓥꓳ꓿ ꓮꓸ ꓔꓳ ꓛꓬ ꓟꓴ ꓕꓱ ꓟ ꓪꓴ-ꓢ ꓕꓳ ꓗꓪ ꓕꓱ ꓡꓱ ꓐꓯ ꓔ ꓥꓳ ꓟꓳ꓿ ꓪꓴꓸ ꓐꓴ ꓕꓲ ꓟ ꓥ ꓟꓲ ꓟꓽ ꓫꓵ ꓗꓪ ꓛꓲ ꓗꓷ ꓡꓰ ꓥ ꓐꓯ ꓡꓳ꓿ ꓞꓹ ꓠꓴ ꓟ ꓠꓬ ꓘꓶ ꓞꓹ ꓠꓯ ꓟꓳ꓿ ꓞꓹ ꓠꓴ ꓟ ꓠꓬ ꓘꓶ ꓞꓹ ꓥꓳ꓿ ꓖꓳ ꓡꓱ ꓥ ꓟꓲ ꓟꓽ ꓫꓵ ꓡ꓿ ꓖꓳ ꓡꓱ ꓥ ꓟꓲ ꓮꓸ ꓔꓳ ꓛꓬ ꓟꓴ ꓖꓳ ꓟ ꓠꓬ ꓙꓽ ꓖꓶ ꓔ ꓠꓴ ꓟ ꓠꓬ ꓢ-ꓓꓯ ꓐꓱ ꓶ ꓙꓽ ꓖꓶ ꓦꓳ ꓫꓵ꓿ ꓖꓳ ꓡꓱ ꓥ ꓟꓲ ꓪꓴ-ꓢ ꓔꓯ ꓔꓳ ꓡ ꓢꓴ ꓐꓴ ꓐꓱ ꓶ ꓟ ꓠꓬ ꓮ ꓡꓳ ꓡꓳ ꓠꓯ ꓬꓲ ꓠꓯ ꓢ-ꓓꓯ ꓟ ꓗꓷ ꓕꓲ ꓪꓽ ꓛꓴ ꓠ ꓗꓷ ꓡꓰ ꓫꓵ ꓥ ꓪ꓿ ꓖꓳ ꓟ ꓑꓶꓸ ꓓꓴ ꓠꓬꓲ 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 ꓔꓴ ꓗꓪ ꓓꓴ ꓓꓴ ꓤ ꓐꓯ ꓡꓯꓽ ꓘꓳ ꓠꓲꓹ ꓫꓵˍ ꓟ ꓢꓯꓼ ꓖꓶ ꓡꓯꓽ ꓘꓳ ꓠꓲꓹ ꓫꓵˍ ꓟ ꓠꓬ ꓠꓬꓲ ꓠꓬꓲ ꓪꓴ-ꓢ ꓠꓲꓹ ꓡꓶꓽ ꓔꓯ ꓟꓽ ꓧꓪ ꓟ ꓕꓲ ꓟ ꓔꓯ ꓣꓳ ꓮ ꓡꓲ ꓐꓰ ꓟꓳ ꓦ ꓜꓽ ꓓꓴ ꓠꓯꓸ ꓘꓴꓽ ꓗꓪ ꓔꓬ ꓢꓲ ꓦ ꓜꓽ ꓓꓴ ꓜꓽ ꓢꓲ ꓠꓬꓲ ꓣꓳ ꓮ ꓡꓲ ꓐꓰ ꓔꓶ ꓛꓲ ꓪ ꓡꓰ ꓠꓹ ꓟ ꓮ ꓡꓲ ꓬꓰ ꓡ ꓔ꓿ ꓪꓽ ꓘꓴ ꓬꓲ ꓗꓪ ꓟꓽ ꓚꓬ ꓖꓰ ꓠꓹ ꓔ ꓥꓳ ꓟꓳ꓿ ꓜꓽ ꓓꓴ ꓜꓽ ꓠꓹ ꓔ ꓥꓳ꓿ ꓜꓽ ꓓꓴ ꓟ ꓟꓽ ꓜꓽ ꓟꓽ ꓜꓽ ꓟꓽ ꓜꓽ ꓟꓽ ꓜꓽ ꓔ ꓮ ꓡꓲ ꓗꓷ ꓡ꓿ ꓬꓲ ꓟꓶꓽ ꓗꓪ ꓠꓬ ꓚꓱꓺ ꓡ ꓢꓲ ꓠꓬꓲ ꓣꓳ ꓗꓽ ꓥ ꓔ ꓑꓳꓸ ꓟ ꓕꓲ ꓟ ꓪꓴꓸ ꓗꓪ ꓕꓲ ꓧꓶ ꓚꓱꓸ ꓬꓯꓼ ꓜꓲ ꓠ ꓗꓷ ꓕꓽ ꓠꓬ ꓥ ꓗꓪ ꓗꓳꓹ ꓓꓵ ꓕꓲ ꓒꓳꓹ ꓗꓪ ꓐꓯ ꓠꓲ ꓚꓱꓸ ꓬꓯꓼ ꓜꓲ ꓠ ꓗꓷ ꓕꓽ ꓠꓬ꓾ ꓚꓱꓸ ꓬꓯꓼ ꓜꓲ ꓠ ꓕꓽ ꓠꓬ ꓟꓳ꓿ ꓚꓱꓸ ꓬꓯꓼ ꓜꓲ ꓕꓽ ꓠꓲ ꓣꓳ ꓖꓽ ꓟ ꓠꓲ ꓞꓹ ꓗꓸ ꓢ ꓥ ꓟꓳ꓿ ꓠꓴ ꓓꓳ ꓔ ꓚ ꓛꓬ ꓠꓴ ꓮ ꓬꓯꓼ ꓟ ꓠꓴ ꓗꓷ ꓠꓯ ꓮ ꓡꓲ ꓙꓱꓽ ꓟ ꓗꓲ ꓡꓳ ꓟ ꓮ ꓠꓬꓲ ꓔ ꓗꓹ ꓬꓲ ꓔ ꓐꓯ ꓠꓴ ꓟ ꓢꓪꓽ ꓓꓳ ꓡ ꓝꓲ ꓢꓲ ꓠꓬꓲ ꓪꓴꓸ ꓙꓽ ꓟ ꓗꓪ ꓙꓳ ꓠꓬꓲ ꓟꓳ꓾ ꓪꓴꓸ ꓙꓽ ꓟ ꓗꓪ ꓙꓳ ꓠꓬꓲ ꓠꓬꓲ ꓐꓯ ꓠꓴ ꓟ ꓠꓲ ꓗꓹ ꓬꓲ ꓬꓲ ꓡꓲ ꓙꓳ ꓙꓳ ꓬꓲ ꓟꓳ꓿ ꓥꓪ ꓜꓲ ꓥꓪ ꓔꓯ ꓖꓶ ꓠꓴ ꓪꓽ ꓜꓲ ꓢꓶ ꓓ ꓥꓳ ꓠꓯ ꓥꓳ꓿ ꓮꓽ ꓫꓵ ꓔꓯ ꓠꓽ ꓙꓲ ꓙꓲ ꓘꓳ ꓡꓯ ꓥꓳ꓿ ꓡꓳ ꓡꓰ ꓡꓳ ꓟ ꓘꓳ꓿ ꓮ ꓟꓶ ꓖꓶ ꓮꓽ ꓘꓶꓸ ꓖꓶ ꓟ ꓘꓳ꓾ ꓮꓽ ꓘꓶꓸ ꓖꓶ ꓟ ꓚꓱ ꓥꓳ꓿ ꓕꓲ ꓟ ꓣꓳ ꓕꓲ ꓠꓽ ꓓ ꓟꓸ ꓒ ꓕꓲ ꓜꓴ ꓟ ꓧꓪ ꓟꓲ ꓓ ꓟꓸ ꓒ ꓠꓲ ꓢꓯꓼ ꓖꓶ ꓟ ꓡꓰ ꓐꓰ ꓮ ꓡꓲ ꓟ ꓠꓲ ꓔꓯ ꓚ ꓪꓴ ꓙꓳ꓾ ꓖꓳ ꓟ ꓠꓲ ꓡꓰ ꓖꓴ ꓙꓳ꓾ ꓖꓳ ꓟ ꓠꓲ ꓡꓰ ꓖꓴ ꓙꓳ꓿ ꓟꓽ ꓢꓲ ꓐꓯ ꓠꓽ ꓦ ꓐ ꓕꓲ ꓟ ꓔ ꓠꓽ ꓖꓽ ꓫꓵꓻ ꓡ ꓠꓹ ꓟ ꓦ ꓐ ꓠꓬꓲ ꓟ ꓢ ꓟ ꓡꓰ ꓟꓽ ꓥ ꓢꓲ ꓟꓸ ꓒ ꓠꓲ ꓐꓯ ꓪ ꓡꓰ꓿ ꓟ-ꓡꓯ-ꓫꓬ ꓮ ꓛꓬ ꓠꓯ ꓐꓯ ꓓ ꓠꓽ ꓜꓽ ꓓꓴ ꓟ ꓠꓽ ꓒꓴ ꓓꓳ ꓫꓵ ꓠꓲ ꓟꓸ ꓒ ꓜꓽ ꓪ ꓐꓯ ꓠꓽ ꓮ ꓡꓲ ꓟ ꓜꓽ ꓐꓯ ꓐꓯ ꓪ꓿ ꓜꓽ ꓐꓯ ꓐꓯ ꓪ ꓒ ꓑꓳ ꓩꓴ ꓡ ꓪ ꓟꓳ꓿ ꓮ ꓠꓽ ꓦ ꓓꓲ ꓗ ꓟ ꓠꓲ ꓚꓱꓹ ꓖꓶ ꓕꓽ ꓚꓱꓹ ꓞꓲ ꓮ ꓘꓶꓸ ꓖꓶ ꓟꓳ꓿ ꓦ ꓕꓲ ꓑꓳ ꓗꓪ ꓖꓶ ꓬꓲ ꓖꓳ ꓡꓱ ꓥꓳ ꓟꓳ꓿ ꓚꓱꓹ ꓮꓸ ꓫꓵ ꓜꓽ ꓠ ꓔ ꓟꓽ ꓜꓽ꓾ ꓪꓽ ꓘꓴ ꓬꓰ ꓖꓰ ꓠ ꓔ ꓟꓽ ꓖꓰ꓾ ꓟꓸ ꓟꓲ ꓵ ꓠ ꓔ ꓟꓽ ꓵ꓾ ꓪꓽ ꓘꓴ ꓠ ꓔ ꓟꓽ ꓘꓴ ꓟꓳ꓿ ꓫꓱꓸ ꓖꓶ ꓒꓴ ꓟꓴꓽ ꓗꓪ ꓠ ꓠꓹ ꓔ ꓬꓲ ꓟꓽ ꓠ ꓠꓹ ꓔ꓿ ꓮꓸ ꓫꓵ ꓖꓶ ꓪꓴ-ꓢ ꓦ ꓡꓱ ꓢꓴ ꓐꓯ ꓖꓶ ꓮꓸ ꓫꓵ ꓖꓶ ꓟꓽ ꓬꓰ ꓠꓬ ꓟꓳ꓿ ꓔꓲ ꓦꓯ ꓔꓲ ꓦꓯ ꓔꓲ ꓦꓯ ꓔꓲ ꓦꓯ ꓩꓲ-ꓢꓲ-ꓐꓴ ꓟ ꓓꓰ ꓛꓳ ꓠꓬ꓾ ꓩꓲ-ꓢꓲ-ꓐꓴ ꓟ ꓓꓰ ꓛꓳ ꓠꓬ ꓖꓶ ꓩꓲ-ꓢꓲ-ꓐꓴ ꓟ ꓗꓪ ꓙꓳ ꓙꓲ ꓖꓴ ꓙꓳ ꓫꓵꓽ ꓬꓰ ꓠꓬ ꓙꓲ ꓖꓴ ꓙꓳ ꓫꓵꓽ ꓖꓶ ꓟꓽ ꓬꓰ ꓠꓬ꓿ ꓗꓹ ꓐꓯ ꓕꓽ ꓩꓲ-ꓢꓲ-ꓐꓴ ꓟ ꓖꓶ ꓮꓽ ꓘꓶꓸ ꓙꓲ ꓖꓴ ꓙꓳ ꓫꓵꓽ ꓬꓰ ꓙꓰ ꓡꓯ ꓗꓹ ꓟꓳ꓿ ꓪꓴꓽ ꓡ ꓟꓴ ꓡ ꓚꓱꓹ ꓮꓽ ꓘꓶꓸ ꓬꓰ ꓙꓰ ꓡꓯ ꓗꓹ ꓟꓳ꓿ ꓮ ꓠꓯ ꓣꓳ ꓜꓴ ꓦ ꓜꓽ ꓓꓴ ꓟ ꓟꓽ ꓙꓬ ꓡꓰ ꓠꓽ ꓟ ꓘꓶꓸ ꓣꓳ ꓚꓲ ꓥ꓿ ꓞꓳ ꓡꓯꓹ ꓤ ꓐꓴ ꓖꓰ ꓟ ꓔꓯ ꓮꓽ ꓘꓶꓸ ꓔ ꓢꓳ꓿ ꓖꓰ ꓟ ꓔꓯ ꓢꓳ ꓒꓴ ꓟ ꓗꓷ ꓢꓲ ꓠꓲ ꓗꓷ ꓢꓲ ꓠꓲ ꓬꓲ ꓟꓶ ꓬꓲ ꓟꓶ ꓠꓽ ꓠꓴ ꓙꓳ ꓠꓴ ꓟ ꓙꓲ ꓡꓰ ꓒꓬꓹ ꓖꓴ ꓡ ꓥ꓿ ꓖꓳ ꓟ ꓔꓯ ꓢꓳ ꓓꓴ ꓟ ꓔꓯ ꓢꓲ ꓟꓲ ꓙꓳ ꓠꓴ ꓟ ꓔꓯ ꓗ ꓘꓴ ꓗ ꓘꓴ ꓞꓳ ꓟꓳ ꓪꓴ ꓟꓲ ꓡꓳ ꓒꓽ ꓟꓲ ꓮꓸ ꓫꓵ ꓙꓳ ꓪ ꓘꓴ ꓬꓰ ꓪ ꓗꓪ ꓬꓰ꓿ ꓮ ꓠꓯ ꓕꓲ ꓠꓽ ꓕꓲ ꓠꓽ ꓬꓰ ꓓ ꓡ ꓗ ꓪꓴꓽ ꓤ ꓫꓱ ꓤ ꓠꓽ ꓗꓪ ꓙꓳ ꓡ ꓡꓰ ꓟꓽ ꓢꓷ꓿ ꓞꓳ ꓟꓳ ꓪꓴ ꓗꓷ ꓠꓯ ꓟꓲ ꓙꓳ ꓥ ꓔ ꓑꓳ ꓠꓽ ꓪꓴꓽ ꓤ ꓫꓱ ꓤ ꓒꓬꓱꓼ ꓡ ꓥ꓿ ꓞꓳ ꓡꓯꓸ ꓤ ꓐꓴ UN ꓗꓸ ꓙꓳ ꓞꓳ ꓐꓴ ꓪꓽ ꓘꓴ ꓚꓳ ꓟ ꓗꓪ ꓦꓴ ꓢꓯꓸ ꓟ ꓗꓪ ꓡꓯꓼ ꓫꓵ ꓖꓰ ꓓꓴ ꓬꓲ ꓗꓹ ꓬꓲ ꓓꓴ ꓬꓲ ꓟꓳ ꓕꓲ ꓕꓽ ꓥꓳ ꓕꓲ ꓟ ꓦ ꓜꓽ ꓓꓴ ꓥꓳ ꓟꓳ ꓟꓲꓽ ꓟ ꓔꓯ ꓓꓰ ꓟꓲꓽ ꓟ ꓔꓯ ꓓꓰ ꓫꓵꓻ ꓗꓳ ꓔ ꓒꓴ ꓟꓳ ꓟꓲꓽ ꓟ ꓔꓯ ꓟꓲꓽ ꓟ ꓔꓯ ꓬꓲ ꓓ ꓟꓽ ꓜꓳ ꓡ ꓥ꓿ ꓟꓲꓽ ꓟ ꓡꓰ ꓐꓯ ꓟꓲꓽ ꓟ ꓜꓽ ꓟꓲꓽ ꓟ ꓬꓰ ꓢꓴ ꓔꓯ ꓠꓲ ꓜꓽ ꓔ ꓖꓶ ꓜꓽ ꓕꓱ ꓡꓱ ꓐꓯ ꓟꓳ ꓟꓲ ꓠꓽ ꓢꓯꓼ ꓕꓴ ꓠꓽ ꓔ ꓥꓳ꓿ ꓖꓳ ꓡꓱ ꓥ ꓟꓲ ꓪꓴꓸ ꓠꓶ ꓗꓪ ꓚꓳ ꓮꓽ ꓚꓵ ꓐꓰ ꓬꓰ ꓢꓲ ꓠꓬ ꓪꓴ-ꓢ ꓐꓯ ꓘꓶ ꓔꓯ ꓮ ꓡꓲ ꓗꓪ ꓔꓳ ꓮ ꓡꓲ ꓐꓯ ꓠꓴ ꓪꓽ ꓗꓳ ꓓꓱ ꓔꓯ ꓖꓶ ꓜꓽ ꓟꓴ ꓕꓱ ꓡꓱ ꓐꓯ ꓔꓳ ꓬꓲ ꓙꓳ ꓟꓳ꓿ ꓠꓴ ꓪꓽ ꓗꓳ ꓓꓱ ꓟ ꓔꓯ ꓟꓽ ꓜꓽ ꓟꓴ ꓔ ꓠꓬ ꓫꓵꓽ ꓙꓲ ꓦꓲ ꓙꓲ ꓬꓲ ꓔ ꓠꓹ ꓔ ꓠꓹ ꓟ ꓬꓲ ꓔ ꓟꓴ ꓔ ꓠꓬ ꓦ ꓗꓪ ꓥ ꓟꓲ ꓪꓴꓽ ꓡ ꓟꓴ ꓡ ꓠꓹ ꓟ ꓐꓱ ꓶ ꓢꓲ ꓫꓬ ꓔꓳ ꓶ ꓵ ꓟꓽ ꓐ ꓡ ꓕꓲ ꓝꓲ ꓵ ꓪꓴꓸ ꓔ ꓮ ꓗꓷ ꓡ ꓥꓳ ꓟꓳ꓿ ꓢꓲ ꓫꓬ ꓔꓳ ꓟ ꓵ ꓔ ꓟꓽ ꓟꓳ ꓕꓳ ꓔꓯ ꓦ ꓑꓳ ꓡꓰ ꓡꓰ ꓐꓯ ꓪꓴꓽ ꓗ ꓮ ꓟꓶ ꓕꓳ ꓓꓳ ꓡꓰ ꓗꓷ ꓪꓴꓸ ꓡꓰ ꓮ ꓟꓶ ꓕꓳ ꓔ ꓙꓽ ꓠꓳ ꓢꓳ ꓔ ꓟꓽ ꓥ ꓔ ꓠꓽ ꓠꓯ ꓢꓯꓸ ꓡꓰ ꓠꓽ ꓬꓲ ꓡꓰ ꓜꓲ ꓔꓲ ꓗꓷ ꓙꓽ ꓪꓴꓸ ꓡꓰ ꓗꓷ ꓠꓯ ꓢꓲ ꓫꓬ ꓔꓳ ꓟ ꓵ ꓔ ꓠꓽ ꓦ ꓢꓯꓼ ꓐꓽ ꓟ ꓑꓶꓸ ꓓꓴ ꓠꓬꓲ ꓟꓳ ꓕꓲ ꓠꓽ ꓵ ꓔ ꓠꓽ ꓠꓬꓲ ꓢꓶꓽ ꓠꓽ ꓕꓲ ꓡꓰ ꓕꓲ ꓡꓰ ꓕꓲ ꓡꓰ ꓢꓲ ꓢꓲ ꓠꓲ ꓮ ꓠꓽ ꓪꓴꓸ ꓡꓰ ꓗꓷ ꓡ ꓪꓴꓸ ꓔ ꓪꓴꓸ ꓡꓰ ꓟ ꓕꓲ ꓩꓴ ꓪꓴꓸ ꓔ ꓮ ꓟꓶ ꓕꓲ ꓫꓵꓽ ꓟ ꓠꓲ ꓕꓲ ꓠꓽ ꓵ ꓔ ꓠꓬꓲ ꓢꓶꓽ ꓟ ꓗꓷ ꓢꓲ ꓠꓲ ꓫꓬ ꓟꓽ ꓟꓳꓻ ꓡ ꓪꓴꓸ ꓕꓲ ꓩꓴ ꓟ ꓠꓲ ꓠꓬꓲ ꓢꓶꓽ ꓟ ꓠꓲ ꓞꓹ ꓚꓬꓹ ꓤ ꓟꓳ ꓪꓴꓸ ꓟ ꓠꓬꓲ ꓢꓶꓽ ꓟ ꓶ ꓘꓶꓽ ꓡꓳ ꓫꓬ ꓟꓳ ꓐꓴ ꓫꓵꓽ ꓖꓶ ꓟ ꓥ ꓐꓱ ꓠꓯ ꓟꓳ ꓦ ꓢꓯꓼ ꓐꓽ ꓫꓵꓽ ꓖꓶ ꓟ ꓥ ꓐꓱ ꓠꓬꓲ ꓢꓶꓽ ꓟ ꓛꓬ ꓞꓹ ꓟ ꓑꓶꓸ ꓓꓴ ꓠꓲ ꓞꓹ ꓚꓬꓹ ꓤ ꓦ ꓠꓯꓸ ꓘꓴꓽ ꓗꓪ ꓬꓳ-ꓠ ꓕꓱ ꓡꓱ ꓮꓽ ꓘꓶꓸ ꓙꓳˍ ꓡꓳ ꓟꓳ꓿ ꓪꓴꓽ ꓡ ꓟꓴ ꓡ ꓠꓹ ꓟ ꓕꓱ ꓡꓱ ꓮꓽ ꓘꓶꓸ ꓙꓳˍ ꓟ ꓥꓳ꓿ ꓠꓬꓲꓸ ꓠꓬꓲ ꓦ ꓗꓪ ꓪꓴꓽ ꓡ ꓟꓴ ꓡ ꓠꓹ ꓟ ꓐꓱ ꓶ ꓣꓳ ꓕꓱ ꓡꓱ ꓬꓰˍ ꓟ ꓠꓽ ꓢꓲ ꓫꓬ ꓔꓳ ꓗꓪ ꓡꓰ ꓐꓯ ꓡ ꓣꓳ ꓶꓻ ꓡꓲ ꓓꓽ ꓟ ꓮꓽ ꓘꓶꓸ ꓟꓯꓻ ꓦ ꓟ ꓣꓳ ꓤ ꓠꓴ ꓟ ꓐꓯ ꓔꓳ ꓗꓪ ꓧꓳꓽ ꓡ ꓪ ꓟꓳ꓿ ꓧꓳꓽ ꓝꓲꓸ ꓟ ꓐꓯ ꓢꓷꓸ ꓠꓲꓹ ꓗꓪ ꓐꓯ ꓣꓳ ꓜꓴꓻ ꓟ ꓐꓯ ꓙꓲꓽ ꓫꓸ ꓠꓲ ꓙꓳ ꓮꓽ ꓣꓳ ꓬꓯꓼ ꓙꓳ ꓗꓪ ꓐꓯ ꓧꓳꓽ ꓪ ꓟꓽ ꓓ ꓪ꓿ ꓣꓳ ꓜꓴꓻ ꓟ ꓠꓽ ꓐꓯ ꓗꓳ-ꓟꓲ-ꓠꓲ-ꓔꓲ ꓙꓳ ꓟ ꓗꓪ ꓓꓰꓽ ꓥ ꓪ ꓟꓳ꓿ ꓮꓽ ꓘꓶꓸ ꓙꓲꓽ ꓫꓸ ꓓꓴ ꓙꓳ ꓣꓳ ꓮ ꓐꓽ ꓟ ꓣꓱꓽ ꓢꓴ ꓐꓴ ꓣꓳ ꓤ ꓠꓴ ꓟ ꓐꓯ ꓞꓲ ꓕꓲ ꓗꓳꓼ ꓙꓰ ꓪ ꓟꓳ꓿ ꓪꓴꓸ ꓡꓰ ꓖꓶ ꓙꓲꓽ ꓫꓸ ꓟ ꓛꓲ ꓟꓳ꓿ ꓓꓳ ꓗꓪ ꓔꓬ ꓢꓴ ꓕꓲ ꓣꓳ ꓡꓰ ꓕꓲ ꓣꓳ ꓮꓽ ꓙꓵ ꓢꓴ ꓔꓶ ꓔꓶ ꓠꓯꓸ ꓘꓴ ꓗꓪ ꓠꓽ ꓪꓴ-ꓢ ꓡꓰ ꓧꓳꓽ ꓙ ꓔꓬ ꓥ ꓟꓳ꓿ ꓢꓲ ꓒꓽ ꓬꓰ-ꓢꓴ ꓡꓰ ꓮ ꓡꓲ ꓐꓯ ꓶꓻ ꓡꓲꓽ ꓓꓽ ꓟ ꓟꓯꓻ ꓢꓴ ꓥꓪ ꓔꓯ ꓡꓰ ꓥꓪ ꓠꓬ ꓠꓴ ꓪꓽ ꓔꓯ ꓪꓴꓽ ꓧꓶ ꓠꓽ ꓝꓲˍ ꓥꓳ ꓕꓱ ꓡꓱ ꓐꓯ ꓕꓯ ꓣꓳ ꓶꓻ ꓟꓯꓻˍ ꓟ ꓠꓲ ꓐꓯ ꓖꓴ ꓟꓽ ꓓ ꓪ꓿ ꓖꓳ ꓡꓱ ꓥ ꓟꓲ ꓟꓳ ꓕꓱ ꓟ ꓬꓰ-ꓢꓴ ꓙꓲ-ꓢꓴ ꓡꓰ ꓐꓯ ꓔ ꓟ ꓶꓻ ꓡꓲꓽ ꓓꓽ ꓟ ꓟꓯꓻˍ ꓟ ꓕꓱ ꓟ ꓮꓽ ꓙꓵ ꓟ ꓠꓲ ꓬꓲ ꓔꓯ ꓡꓰ ꓡꓯꓼ ꓙꓱ ꓣꓳ ꓕꓲ ꓣꓳ ꓡꓰ ꓕꓲ ꓣꓳ ꓥꓪ ꓑꓬ ꓔ ꓠꓹ ꓥꓪ ꓑꓬ ꓔ ꓠꓹ ꓟ ꓙꓲ ꓙꓳ꓿ ꓣꓳ ꓜꓴ ꓑꓬ ꓔ ꓠꓹ ꓟ ꓣꓳ ꓜꓴ ꓟ ꓑꓬ ꓔ ꓟ ꓔꓯ ꓣꓳ ꓑꓬ ꓔ ꓠꓹ ꓟ ꓮꓽ ꓙꓵ ꓟ ꓔꓯ ꓡꓰ ꓠꓹ ꓪꓽ ꓘꓴ ꓬꓰ ꓕꓳ ꓡ ꓠꓲ ꓐꓯ ꓔ ꓪꓽ ꓘꓴ ꓬꓰ ꓕꓱ ꓟ ꓠꓽ ꓟꓽ ꓓꓰꓽ ꓡꓳ꓿ ꓥꓳ ꓣꓳ ꓜꓴ ꓑꓬ ꓔ ꓠꓹ ꓟ ꓠꓽ ꓪꓽ ꓘꓴ ꓬꓰ ꓕꓱ ꓟ ꓔꓯ ꓟꓽ ꓓꓰꓽ ꓡꓳ ꓥ ꓔꓯ ꓛꓬ ꓔ ꓥꓳ꓿ ꓣꓳ ꓜꓴ ꓑꓬ ꓔ ꓠꓹ ꓟ ꓠꓯ ꓔꓯ ꓙꓲ ꓮ ꓐꓯ ꓠꓽ ꓔꓯ ꓡ ꓢꓲ ꓠꓲ ꓟꓳꓻ ꓠꓴ ꓪꓽ ꓖꓴ ꓢꓲ ꓔꓯ ꓡ ꓐꓯ ꓠꓽ ꓔꓴ ꓗꓪ ꓠꓽ ꓟꓽ ꓓꓰꓽ ꓢꓲ ꓣꓳ ꓜꓴ ꓡꓰ ꓠꓲ ꓖꓲ ꓡ ꓠꓽ ꓗꓷ ꓡ ꓥ ꓟꓳ꓿ ꓖꓳ ꓡꓱ ꓥ ꓟꓲ ꓖꓳ ꓡꓱ ꓫꓵꓽ ꓑꓬ ꓔ ꓠꓽ ꓕꓯ ꓪꓴꓻ ꓟ ꓪꓴ-ꓢ ꓡꓰ ꓬꓰ-ꓢꓴ ꓡꓰ ꓐꓯ ꓠꓴ ꓟ ꓠꓬ ꓥ ꓚ ꓔꓯ ꓡꓰ ꓥꓪ ꓠꓲ ꓟꓯꓻ ꓙ ꓠꓲ ꓕꓱ ꓡꓱ ꓐꓯ ꓟ ꓥꓳ꓿ ꓖꓳ ꓟ ꓑꓶꓸ ꓓꓴ ꓠꓬꓲ ꓠꓬꓲ ꓓꓳ ꓗꓪ ꓬꓳ-ꓦ ꓕꓳ ꓶ ꓗꓪ ꓐꓯ ꓔ ꓟ ꓙꓳˍ ꓥ ꓟꓳ꓿ ꓬꓳ-ꓦ ꓕꓳ ꓶ ꓬꓳ-ꓦ ꓕꓳ ꓶ 6 ꓕꓱ ꓟ 63 ꓝꓲ ꓗꓪ ꓖꓳ ꓗꓪ ꓕꓲ ꓘꓶꓻ ꓤ ꓬꓲ ꓟꓶ ꓞꓹ ꓞꓹ ꓐꓯ ꓠꓴ ꓬꓲ ꓡꓯ ꓠꓯ ꓔꓳ ꓪ 6 ꓕꓱ 63 ꓝꓲ 63 ꓝꓲ ꓗꓪ ꓕꓱ ꓡꓱ ꓐꓯˍ ꓡꓳ꓿ ꓢꓯꓸ ꓟꓬ ꓖꓶ ꓢꓴ ꓠꓬ ꓪꓴ-ꓢ ꓦ ꓥ ꓡꓳ꓿ ꓧꓪ ꓗꓳꓸ ꓓꓵ ꓠꓽ ꓟꓽ ꓐ ꓡ꓿ ꓥꓪ ꓡꓰ ꓠꓴ ꓪꓽ ꓔꓯ ꓐꓯ ꓖꓶˍ ꓟ ꓐꓯ ꓘꓶ ꓠꓬ ꓦ ꓐꓲ ꓢꓯꓸ ꓟꓬ ꓥ ꓡꓳ꓿ ꓠꓬꓲ ꓠꓬꓲ ꓪꓴ-ꓢ ꓐꓯ ꓘꓶ ꓕꓲ ꓗꓷ ꓡꓰ ꓕꓲ ꓗꓷ ꓣꓳ ꓵ ꓟꓶˍ ꓟ ꓕꓱ ꓟ ꓗꓪ ꓐꓰ ꓟꓳ ꓢꓯꓸ ꓟꓬ ꓟꓶ ꓓꓴ ꓥꓳ꓿ ꓖꓳ ꓟ ꓡꓰ ꓟꓽ ꓞꓲ ꓦ ꓕꓱ ꓟ ꓟꓳ ꓧꓪ ꓗꓳꓸ ꓓꓵ ꓗꓪ ꓟ ꓟ ꓠꓽ ꓮ ꓡꓲ ꓐꓯ ꓬꓲ ꓖꓳ ꓥ ꓡꓳ꓿ ꓕꓱ ꓡꓱ ꓐꓯ ꓡꓳ꓿ ꓬꓲ ꓖꓳ ꓥ ꓡꓳ꓿ ꓖꓳ ꓟ ꓑꓶꓸ ꓓꓴ ꓠꓬꓲ ꓮ ꓟꓶ ꓕꓲ ꓗꓷ ꓤ ꓔꓲ ꓵ ꓤ ꓠꓲ ꓠꓲ 1 ꓒꓲ-ꓕꓱ ꓔꓳ ꓪ 2 ꓕꓱ ꓟ 20 ꓝꓲ ꓗꓪ 2 ꓕꓱ ꓟ 20 ꓝꓲ ꓗꓪ ꓕꓱ ꓡꓱ ꓐꓯ ꓡꓳ꓿ ꓞꓳ ꓫꓵꓽ ꓤ ꓡꓰ ꓐꓰ ꓟꓽ ꓙꓲ ꓟ ꓟꓽ ꓦꓵꓻ ꓞꓹ ꓠꓹ ꓟ ꓓꓴ ꓗꓪ ꓞꓳ ꓫꓵꓽ ꓤ ꓡꓰ ꓐꓰ ꓟꓽ ꓙꓲ ꓟ ꓟꓽ ꓦꓵꓻ ꓞꓹ ꓟ ꓦ ꓓꓴ ꓗꓪ ꓦ ꓗꓪ ꓟ ꓮꓸ ꓚꓵ ꓔꓯ ꓢꓲ ꓢꓴ ꓬꓰ ꓕꓱ ꓡꓱ ꓐꓯˍ ꓡꓳ ꓟꓳ꓿ ꓦ ꓗꓪ ꓟ ꓮꓸ ꓚꓵ ꓔꓯ ꓢꓲ ꓢꓴ ꓬꓰ꓿ ꓖꓳ ꓡꓱ ꓬꓰ ꓠꓬꓲ ꓠꓴ ꓪꓽ ꓠꓽ ꓢꓯꓼ ꓟꓬ ꓝꓸ ꓟꓶˍ ꓟ ꓣꓱꓽ ꓛꓰ ꓗꓪ ꓪꓴꓽ ꓡ ꓥꓳ ꓕꓱ ꓡꓱ ꓐꓯˍ ꓟꓳ꓿ ꓮ ꓡꓲ ꓗꓪ ꓪꓴꓽ ꓡ ꓙꓳ ꓐꓯ꓾ ꓣꓱꓽ ꓛꓰ ꓗꓪ ꓪꓴꓽ ꓡ ꓥꓳ ꓐꓯ ꓓ꓿ ꓢꓯꓼ ꓟꓬ ꓝꓸ ꓟ ꓣꓱꓽ ꓛꓰ ꓗꓪ ꓪꓴꓽ ꓡ ꓥꓳ꓿ ꓜꓽ ꓠꓴ ꓡꓰ ꓐꓰ ꓬꓰ ꓐꓯˍ ꓟ ꓕꓯ ꓗꓪ ꓓꓴꓽ ꓙ ꓛꓲ ꓡ ꓠꓴ ꓟ ꓠꓬ ꓮ ꓟꓶ ꓣꓳ ꓟꓲꓽ ꓬꓲꓻ ꓡꓳꓸ ꓬꓰ ꓕꓯ ꓜꓽ ꓑ ꓜꓽ ꓐꓴ ꓔꓯ ꓜꓽ ꓟꓶ ꓜꓽ ꓐꓴ ꓮ ꓔꓯ ꓠꓻ ꓡꓯꓼ ꓖꓶ ꓐꓯ ꓠꓴ ꓟ ꓠꓯ ꓟꓳ꓿ ꓪꓴꓸ ꓟ ꓓꓰꓽ ꓖꓶ ꓟ ꓞꓲ ꓜꓽ ꓑ ꓜꓽ ꓐꓴ ꓖꓶ ꓜꓽ ꓟꓶ ꓜꓽ ꓐꓴ ꓔꓯ ꓔꓯ ꓠꓻ ꓡꓯꓼ ꓖꓶ꓿ ꓟꓲꓽ ꓗꓪ ꓚꓳ ꓡ ꓛꓲ ꓡ ꓔꓯ ꓜꓽ ꓑ ꓜꓽ ꓐꓴ ꓔꓯ ꓮꓽ ꓘꓶꓸ ꓔ ꓟꓲꓽ ꓟ ꓕꓽ ꓝꓲ ꓟꓳ꓿ ꓝꓲ ꓥ ꓠꓴ ꓪꓽ ꓣꓳ ꓕꓽ ꓝꓲ ꓠꓴ ꓦꓲ ꓢꓲ ꓟ ꓟ ꓗꓷ ꓠꓴ ꓦꓲ ꓢꓲ ꓒ ꓟ ꓠꓯ ꓦꓲ ꓘꓪ ꓠꓬ ꓪ ꓕꓽ ꓦꓲ ꓢꓲ ꓟ ꓟ ꓦꓲ ꓘꓪ ꓡ ꓛꓲ ꓡ ꓔꓯ ꓟꓲꓽ ꓟ ꓝꓲ ꓐꓯ ꓕꓽ ꓝꓲ ꓟ ꓕꓽ ꓝꓲ ꓪꓴꓽ ꓧꓶ ꓪꓴꓽ ꓡꓲ ꓡ ꓡ ꓔ ꓝꓲ ꓪꓯꓼ ꓥꓳ ꓟꓯꓼ ꓟꓽ ꓙꓽ ꓡꓰ ꓗꓷ ꓡ ꓥ꓿ ꓠꓲꓹ ꓢꓯꓼ ꓢꓴ ꓟ ꓠꓲꓹ ꓘꓱꓽ ꓡ ꓢꓴ ꓟ ꓠꓲꓹ ꓩ ꓢꓴ ꓟ ꓔꓯ ꓠꓴ ꓝꓲ ꓝꓲ ꓐꓯ ꓡꓯꓼ ꓗꓪ ꓟ ꓟꓽ ꓥ ꓐꓯ ꓠꓲ ꓡꓯꓼ ꓒꓴ ꓠꓴ ꓟ ꓠꓴ ꓐꓽ ꓪꓴꓽ ꓟ ꓙꓳ ꓡ ꓥ꓿ ꓡꓰ ꓢꓲ ꓫꓬ ꓔꓳ ꓗꓪ ꓝꓴ ꓒꓴ ꓡꓯꓽ ꓘꓳ ꓐꓯ ꓥꓳ ꓢꓯ꓿ ꓠꓴ ꓔꓲ ꓝꓮꓲ ꓢꓲ ꓛꓲ ꓡ ꓢꓴ ꓟ ꓠꓴ ꓪꓴꓽ ꓧꓶ ꓡꓰ ꓟꓽ ꓐꓳ ꓢꓲ ꓠꓴ ꓝꓲ ꓠꓲ ꓡꓯ ꓟꓳ꓿ ꓮ ꓠ ꓦ ꓡꓱ ꓢꓴ ꓔꓲ ꓟꓽ ꓥ ꓐꓯ ꓣꓳ ꓢꓴ ꓟ ꓠꓽ ꓟꓳ꓿ ꓠꓴ ꓠꓽ ꓪꓴꓸ ꓕꓽ ꓞꓳ ꓟꓳ ꓐꓴ ꓜꓽ ꓟꓶ ꓜꓽ ꓐꓴ ꓠꓲ ꓐꓯ ꓠꓴ ꓟ ꓠꓲ ꓪꓴꓸ ꓔꓲ ꓐꓯ ꓠꓽ ꓗꓷ ꓬꓰ ꓕꓲ ꓠꓬꓲ ꓡꓱ ꓕꓲ ꓔꓯ ꓙꓳ ꓥꓳ ꓢꓯꓼ ꓥꓳ ꓠꓯ ꓠꓬꓲ ꓡꓱ ꓟꓳ ꓜꓽ ꓟꓶ ꓜꓽ ꓐꓴ ꓔꓯ ꓡꓳꓸ ꓠꓬꓲ ꓓ ꓮ ꓡꓲ ꓗꓪ ꓔꓯ ꓙꓳ ꓖꓶ ꓗꓪ ꓔꓯ ꓙꓳ ꓥ ꓧꓪ ꓮꓽ ꓘꓶꓸ ꓔꓯ ꓟꓽ ꓚꓳ ꓬꓲ ꓠꓲ ꓪꓴꓸ ꓡꓰ ꓑꓳꓸ ꓑꓳꓸ ꓡꓰ ꓡꓰ ꓐꓱ ꓫꓵ ꓥꓳ꓿ ꓥ ꓠꓲ ꓜꓽ ꓠꓴ ꓮꓽ ꓘꓶꓸ ꓔꓯ ꓟꓽ ꓚꓳ ꓪ ꓠꓯ ꓢ ꓣꓳ ꓢ ꓣꓳ ꓬꓲ ꓒ ꓐꓯ ꓗꓷ ꓠꓲ ꓟꓽ ꓔꓯ ꓚꓳ ꓪ ꓠꓯ ꓟꓯꓻ ꓠꓴ ꓟ ꓡꓰ ꓗꓹ ꓟꓽ ꓘꓳ ꓘꓳ ꓪ ꓠꓲ ꓪꓴꓸ ꓗꓷ ꓢ ꓥ ꓔꓯ ꓐꓯ ꓪ ꓡꓳ ꓫꓵ ꓙꓳ ꓟꓳ꓿ ꓠꓴ ꓠꓽ ꓐꓯ ꓠꓲ ꓪꓴꓸ ꓡꓰ ꓪꓴꓸ ꓜꓽ ꓑ ꓜꓽ ꓟ ꓠꓯ ꓪꓴꓸ ꓡꓰ ꓔꓯ ꓗꓹ ꓟꓽ ꓘꓳ ꓘꓳ ꓪ ꓗꓷ ꓗꓷ ꓬꓰ ꓐ꓿ ꓗꓳ ꓟ ꓑꓶꓸ ꓓꓴ ꓠꓬꓲ ꓣꓳ ꓠꓲ ꓮ ꓡꓲ ꓗꓷ ꓡꓰ ꓐꓯ ꓕꓽ ꓠꓲ ꓙꓽ ꓜꓲ ꓡꓯꓽ ꓘꓳ ꓠꓴ ꓟ ꓬꓲ ꓕꓲ ꓟ ꓠꓲ ꓬꓲ ꓓꓽ ꓟ ꓥꓳ ꓟꓳ꓿ ꓠꓴ ꓪꓽ ꓖꓶ ꓙ ꓟꓶ ꓙ ꓩꓴ ꓖꓶ ꓟꓳꓼ ꓧꓶꓸ ꓫꓵꓽ ꓠꓲꓹ ꓟꓽ ꓥ ꓓꓳ꓿ ꓪꓴꓽ ꓧꓶˍ ꓥꓳ ꓟꓳꓼ꓿ ꓖꓳ ꓡꓱ ꓥ ꓟꓲ ꓠꓴ ꓪꓽ ꓠꓽ ꓦꓲ ꓘꓴꓽ ꓗꓪ ꓟꓳꓼ ꓦꓲ ꓘꓴꓽ ꓗꓪ ꓦꓲ ꓘꓴꓽ ꓗꓪ ꓪꓴꓽ ꓡ ꓟꓴ ꓡ ꓠꓹ ꓟ ꓐꓱ ꓶ꓾ ꓦ ꓕꓲ ꓒꓳꓹ ꓗꓪ ꓪꓴꓽ ꓡ ꓠꓹ ꓟ ꓐꓱ ꓶ꓾ ꓙ ꓟꓶ ꓙ ꓪꓴꓸ ꓠꓴ ꓪꓽ ꓥ ꓡꓯ꓿ ꓠꓴ ꓪꓽ ꓙ ꓟꓶ ꓙ ꓪꓴꓸ ꓕꓲ ꓣꓳ ꓟꓽ ꓜꓳꓽ ꓟꓽ ꓔꓱꓹ ꓗꓷ ꓡ ꓕꓽ ꓠꓽ ꓦꓲ ꓕꓴꓽ ꓮꓽ ꓚꓵ ꓠꓬ ꓐꓬ ꓡꓯꓽ ꓥꓳ꓿ ꓪꓴꓸ ꓟ ꓔꓯ ꓙꓽ ꓟꓶ ꓡꓯ꓾ ꓕꓲ ꓜꓶꓻ ꓡꓱꓸ ꓙꓽ ꓟꓶ ꓡꓯ꓿ ꓜꓽ ꓑꓸ ꓜꓽ ꓟ ꓠꓽ ꓬꓲ ꓗ ꓡ ꓬꓲ ꓛꓵꓽ ꓔ ꓖꓶ ꓠꓲ ꓟꓽ ꓐꓬ ꓡꓰ ꓢ ꓟ ꓥ ꓦꓲ ꓘꓴꓽ ꓟ ꓛꓳ ꓠꓬꓲ ꓮꓽ ꓙꓵ ꓢꓴ ꓔꓯ ꓡꓯꓸ ꓡ ꓠꓬꓲ ꓬꓲ ꓢꓴ ꓑꓽ ꓟ ꓠꓽ ꓒꓲ ꓬꓯꓼ ꓓꓳꓻ ꓙꓳ꓾ ꓬꓯꓼ ꓓꓳꓻ ꓙꓳ꓾ ꓠꓬ ꓓꓳꓻ ꓙꓳ꓾ ꓗꓳ ꓓꓻ ꓙꓳ ꓮꓽ ꓚꓵ ꓟ ꓐꓯ ꓡꓯ꓿ ꓪꓴꓸ ꓡꓰ ꓖꓶ ꓠꓲ ꓦꓲ ꓐꓬ ꓡꓰ ꓐꓯ ꓓ꓾ ꓦꓲ ꓕꓴꓽ ꓐꓬ ꓡꓰ ꓐꓯ ꓗꓪ ꓫꓵꓸ ꓟꓳꓸ ꓕꓲ ꓫꓵꓽ ꓫꓵ ꓗꓷ ꓬꓰ ꓐꓯ ꓟꓽ ꓗꓷ ꓬꓰ ꓢꓲ ꓟ ꓥ꓿ ꓜꓽ ꓟꓶ ꓟ ꓠꓽ ꓪꓴꓸ ꓠꓬꓲ ꓕꓯ ꓟ ꓡ ꓐꓱ ꓫꓵ ꓟꓳ꓿ ꓜꓽ ꓑꓸ ꓜꓽ ꓐꓴ ꓕꓲ ꓐꓱ ꓟ ꓠꓽ ꓬꓲ ꓢꓴ ꓟ ꓟ ꓠꓬꓹ ꓢꓲ ꓠꓲ ꓟꓽ ꓥ ꓕꓲ ꓣꓳ ꓟ ꓔꓯ ꓗꓶꓸ ꓠꓬꓹ ꓢꓲ ꓪꓴꓸ ꓡꓰ ꓗꓶꓸ ꓠꓬꓹ ꓠꓴ ꓟ ꓢꓷꓸ ꓖꓶ ꓠꓲ ꓬꓲ ꓢꓴ ꓟ ꓟ ꓙ ꓙ ꓟ ꓬꓲ ꓡ ꓕꓽ ꓧꓹ ꓬꓰ ꓟꓽ ꓧꓹ ꓬꓰ ꓟ ꓥ꓿ ꓕꓱ ꓠꓲꓹ ꓫꓵˍ ꓠꓴ ꓟ ꓠꓲ ꓜꓽ ꓟꓶ ꓠꓽ ꓕꓲ ꓠꓬꓲ ꓗꓪ ꓛꓲ ꓠꓴ ꓪꓽ ꓮ ꓠꓹ ꓟ ꓠꓽ ꓙꓲ ꓙꓲ ꓙꓳˍ ꓥ ꓐꓯ ꓘꓶ ꓟ ꓟꓳ꓿ ꓖꓳ ꓟ ꓑꓶꓸ ꓓꓴ ꓠꓬꓲ ꓦ ꓗꓪ ꓪꓴꓽ ꓡ ꓠꓲꓹ ꓫꓵˍ ꓕꓽ ꓠꓬꓲ ꓠꓴ ꓚꓲ ꓛꓬ ꓠꓽ ꓠꓴ ꓦꓲ ꓢꓲ ꓒꓽ ꓟ ꓔꓯ ꓖꓶ ꓠꓲ ꓮꓽ ꓚꓵ ꓐꓰ ꓠꓽ ꓠꓴ ꓤ ꓫꓸ ꓕꓱ ꓤ ꓠꓴ ꓗꓹ ꓫꓵ ꓙꓳ ꓗꓹ ꓔ ꓗꓹ ꓫꓵ ꓠꓴ ꓤ ꓠꓴ ꓟ ꓔꓯ ꓗꓹ ꓚꓵ ꓚꓳ ꓖꓶ ꓔ ꓗꓹ ꓫꓵ ꓠꓴ ꓗꓹ ꓫꓵ ꓥꓳ ꓐꓯ ꓠꓬꓲ ꓦ ꓗꓪ ꓖꓶ ꓟꓽ ꓪꓴꓽ ꓡꓳ꓿ ꓪꓴꓽ ꓡꓰ ꓤ ꓟꓶ ꓤ ꓪꓴꓽ ꓣꓱꓽ ꓓꓴ ꓐꓱ ꓟ ꓕꓱ ꓟ ꓠꓽ ꓦ ꓗꓪ ꓜꓯꓻ ꓞꓹ ꓟ ꓑꓶꓸ ꓓꓴ ꓗꓹ ꓫꓵ ꓔꓳ ꓚꓳ ꓚꓳ ꓟꓲ ꓔ ꓢꓴ ꓗꓪ ꓗꓷ ꓔ ꓠꓬ ꓮ ꓟꓶ ꓔꓯ ꓬꓲ ꓪꓴꓽ ꓡ ꓔ ꓬꓲ ꓤ ꓠꓴ ꓐꓴ ꓮ ꓡꓲ ꓗꓷ ꓡ ꓠꓴ ꓔꓯ ꓛꓳ ꓠꓬꓲ ꓕꓽ ꓗꓹ ꓫꓵ ꓐꓱ ꓫꓬ ꓟ ꓥ ꓟ ꓥ꓿ ꓗꓹ ꓫꓵ ꓠꓽ ꓔ ꓟ ꓗꓪ ꓠꓲ ꓢꓲ ꓗꓸ ꓗꓷ ꓠꓲ ꓔꓲ ꓕꓳ ꓗꓹ ꓫꓵ ꓪꓴ ꓟꓳ ꓐꓶ ꓐꓶ ꓬꓰ ꓟꓳ ꓮ ꓕꓽ ꓡꓰ ꓟꓽ ꓗꓹ ꓫꓵ꓾ ꓮ ꓕꓽ ꓡꓰ ꓟꓽ ꓗꓹ ꓫꓵ꓾ ꓖꓳ ꓟ ꓗꓷ ꓟ ꓥ ꓢꓲ ꓐꓷ ꓟꓳ ꓖꓳ ꓟ ꓗꓷ ꓟ ꓥ ꓢꓲ ꓐꓷ ꓦ ꓗꓪ ꓪꓴꓽ ꓡ ꓟꓴ ꓡ ꓠꓹ ꓟ ꓐꓱ ꓠꓬ ꓢꓲ ꓫꓬ ꓕꓳ ꓗꓪ ꓡꓰ ꓐꓯ ꓠꓴ ꓪꓽ ꓤ ꓠꓴ ꓔꓯ ꓠꓲꓹ ꓠꓴ ꓠꓬ ꓒꓲ ꓓ ꓣꓱꓽ ꓕꓱ ꓡꓱ ꓐꓯ ꓡꓳ ꓟꓳ꓿ ꓒꓲ ꓓ ꓣꓱꓽ ꓐꓯ ꓕꓽ ꓓꓶꓽ ꓐꓱ ꓙꓰ ꓥꓳ ꓡꓰ ꓟꓳ ꓟꓽ ꓓꓶꓽ ꓮ ꓡꓲ ꓔ ꓠꓴ ꓤ ꓠꓴ ꓟ ꓓꓶꓽ ꓢꓲ ꓫꓬ ꓟꓽ ꓫꓵ ꓟꓳ ꓓꓶꓽ ꓬꓰ ꓖꓶ ꓥꓳ꓿ ꓕꓱ ꓟ ꓠꓽ ꓦ ꓠꓯꓸ ꓘꓴꓽ ꓗꓪ ꓜꓯꓻ ꓞꓹ ꓟ ꓪꓴ-ꓢ ꓐꓯ ꓘꓶ ꓥꓳ ꓟꓳ꓿ ꓠꓬꓲ ꓠꓬꓲ ꓮ ꓟ ꓫꓵꓽ ꓐꓴ ꓟꓳ꓾ ꓮ ꓟ ꓫꓵꓽ ꓐꓴ ꓪꓽ ꓘꓴ ꓬꓲ ꓗꓪ ꓤ ꓠꓱ ꓤ ꓐꓴ ꓔꓯ ꓠꓲꓹ ꓞ ꓠꓯ ꓠꓯ ꓗꓪ ꓟꓳ ꓧꓳꓽ ꓠ ꓔꓯ ꓢ-ꓓꓯ ꓢꓲ ꓗꓴ ꓗꓪ ꓡꓰ ꓧꓳꓽ ꓠ ꓔꓯ ꓠꓴ ꓪꓽ ꓮ ꓟ ꓫꓵꓽ ꓐꓴ ꓠꓽ ꓮꓽ ꓘꓶꓸ ꓜꓲꓼ ꓜꓲꓼ ꓟ ꓟꓳ꓿ ꓮ ꓐ ꓫꓵꓽ ꓐꓴ ꓔꓯ ꓟꓳ ꓞꓳ ꓒꓴ ꓟꓽ ꓪ ꓣꓳ ꓫꓵꓽ ꓖꓶ ꓙꓳ ꓐꓷˍ ꓥꓳ ꓟꓳ꓿ ꓕꓲ ꓐꓱ ꓟ ꓠꓽ ꓮ ꓟ ꓪꓴ ꓢꓲ ꓠꓲ ꓮꓽ ꓘꓶꓸ ꓓꓳ ꓫꓵꓽ ꓠꓬ꓾ ꓕꓲ ꓐꓱ ꓟ ꓠꓽ ꓮ ꓐ ꓪꓴ ꓢꓲ ꓗꓷ ꓮꓽ ꓘꓶꓸ ꓓꓳ ꓫꓵꓽ ꓖꓶ ꓠꓬ꓾ ꓮ ꓡꓲ ꓓꓻ ꓡꓰ ꓓꓻ ꓠꓴ ꓟꓲ ꓔ ꓢꓴ ꓟ ꓠꓽ ꓖꓴ ꓡꓲ ꓮꓽ ꓛꓬ ꓠꓯ ꓗꓪ ꓚꓳ ꓖꓲ ꓠꓹ ꓟ ꓑꓶꓸ ꓓꓴ ꓠꓬ ꓠꓴ ꓔꓯ ꓪꓴꓸ ꓕꓲ ꓣꓳ ꓟ ꓖꓶ ꓪꓴꓸ ꓫꓵꓽ ꓥꓳ꓿ ꓪꓴꓸ ꓟ ꓓꓴ ꓙꓽ ꓓꓴ ꓬꓲ ꓡꓯ ꓟꓳ꓿ ꓠꓴ ꓬꓲ ꓢꓲ ꓟ ꓟ ꓔꓯ ꓗꓴꓸ ꓕꓲ ꓣꓳ ꓟ ꓔꓯ ꓕꓽ ꓔꓯ꓾ ꓠꓴ ꓬꓲ ꓢꓲ ꓑꓽ ꓟ ꓔꓯ ꓕꓲ ꓕꓲ ꓣꓳ ꓟ ꓔꓯ ꓗꓴꓸ ꓕꓲ ꓣꓳ ꓟ ꓔꓯ ꓕꓽ ꓔꓯ꓾ ꓠꓴ ꓟꓶ ꓙ ꓧꓶꓽ ꓗꓷ ꓡ ꓥ ꓟꓳ꓿ ꓠꓴ ꓗꓷ ꓠꓯꓹ ꓪꓴꓸ ꓣꓳ ꓟ ꓗꓷ ꓔ ꓪ ꓠꓯ ꓠꓴ ꓔꓯ ꓖꓶ ꓦ ꓥꓳ꓿ ꓕꓲ ꓜꓲ ꓡꓱꓸ ꓟ ꓠꓴ ꓬꓲ ꓢꓲ ꓑꓽ ꓟ ꓠꓽ ꓖꓳ ꓫꓵ ꓮ ꓡꓲ ꓥ ꓖꓯ ꓢꓲ ꓪꓴꓸ ꓡꓰ ꓠꓲ ꓗꓴ ꓑꓴ ꓔ ꓑꓳ ꓮꓽ ꓙꓵ ꓑ ꓗꓴ ꓔ ꓥꓳ ꓠꓯ ꓪꓴꓸ ꓡꓰ ꓟ ꓥ ꓟꓳ꓿ ꓢꓲ ꓐꓳ ꓟ ꓖꓶ ꓙꓰ ꓣꓳ ꓡꓰ ꓗꓷ ꓢꓲ ꓐꓳ ꓖꓶ ꓫꓸ ꓟ ꓗꓴ ꓠꓴ ꓡꓰ ꓔ ꓓꓵ ꓦꓲ ꓟ ꓖꓶ ꓠꓲ ꓜ ꓠ ꓗꓷ ꓣꓳ ꓔꓯ ꓦꓲ ꓟ ꓖꓶ ꓬꓲ ꓙꓲ ꓡꓲ ꓗꓷ ꓣꓳ ꓡꓰ ꓗꓷ ꓠꓴ ꓟ ꓜ ꓡꓰ ꓬꓰ ꓟ ꓥ꓿ ꓠꓴ ꓜ ꓐ ꓡ ꓠꓴ ꓠꓴ ꓜ ꓜ ꓑ ꓜ ꓜ ꓟ ꓜ ꓔ ꓓꓴ ꓥꓳ ꓟꓲ ꓠꓯ ꓗꓪ ꓠꓽ ꓠꓴ ꓜ ꓩꓲ-ꓢ-ꓐꓴ ꓗꓪ ꓜ ꓟꓶ ꓜ ꓕꓲ ꓣꓳ ꓟ ꓡꓰ ꓬꓰ ꓗꓪ ꓠꓬꓲ ꓡ ꓙꓳ ꓬꓰ ꓢꓲ ꓠꓯ ꓟꓳ ꓓꓯ ꓤ ꓗꓪ ꓙꓲ ꓘꓶꓸ ꓠ ꓗꓹ ꓧꓶ ꓤ ꓙꓳ ꓜ ꓠꓲ ꓠꓬ ꓜ ꓠꓲ ꓦꓲ ꓫꓬꓹ ꓔꓳ ꓔꓯ ꓟꓳ ꓫꓬꓹ ꓮꓲ ꓢꓲ ꓟꓳ ꓠꓯ ꓫꓬꓹ ꓔ ꓟ ꓗꓪ ꓥ ꓠꓽ ꓙ ꓮ ꓡꓲ ꓥ ꓜ ꓚ ꓗꓳ ꓟ ꓗꓪ ꓔꓯ ꓟ ꓗꓪ ꓥ ꓡ ꓪꓴ ꓢꓲ ꓠꓲ ꓥ ꓡ ꓠꓴ ꓟ ꓥ ꓜ ꓚ ꓓꓳ ꓫꓬꓹ ꓟ ꓢꓲ ꓟ ꓚ ꓓꓳ ꓬꓲ ꓠꓲ ꓟ ꓢꓷꓸ ꓔ ꓪꓴ ꓢꓲ ꓥ ꓡ ꓠꓴ ꓟ ꓥ ꓬꓲ ꓢꓲ ꓟ ꓢꓷꓸ ꓔ ꓢ ꓞꓲ ꓑꓮꓲ ꓗꓹ ꓐꓯ ꓔ ꓥ ꓬꓲ ꓠꓽ ꓠꓹ ꓠꓲ ꓢ ꓞꓲ ꓬꓲ ꓠꓲ ꓬꓲ ꓗꓷ ꓐꓳ ꓢ ꓞꓲ ꓑꓮꓲ ꓗꓷ ꓐꓳ ꓡꓯ ꓧꓪ ꓟꓴ ꓠꓲ ꓪꓴꓸ ꓕꓽ ꓠꓲ ꓐꓯ ꓠꓲꓹ ꓫꓵ ꓠꓴ ꓟ ꓠꓲ ꓣꓳ ꓠꓯꓸ ꓘꓴ ꓗꓪ ꓦ ꓠꓯꓸ ꓘꓴ ꓗꓪ ꓪꓴꓽ ꓡ ꓟꓴ ꓡ ꓠꓹ ꓟ ꓠꓲ ꓮ ꓟ ꓟ ꓖꓶ ꓮ ꓘꓶ ꓣꓳ ꓚꓬ ꓥ꓿ ꓮ ꓐ ꓟ ꓓꓰ ꓮ ꓐ ꓟ ꓓꓰ ꓕꓱ ꓡꓱ ꓬꓲ ꓠꓬ ꓖꓶ ꓟ ꓥ ꓐꓷ꓿ ꓮ ꓟ ꓟ ꓠꓲ ꓮ ꓟ ꓟ ꓔꓯ ꓢꓴ ꓠꓲ ꓗꓷ ꓬꓲ ꓓ ꓮ ꓠꓯ ꓤ ꓠꓴ ꓗꓪ ꓚꓳ ꓦꓲ ꓢꓲ ꓒ ꓗꓪ ꓚꓳ ꓫꓵꓽ ꓤ ꓧꓪ ꓤ ꓗꓪ ꓚꓳ ꓮꓽ ꓚꓵ ꓟ ꓠꓽ ꓔ ꓑꓳ ꓪ ꓡꓳ ꓑꓬ ꓬꓲ ꓪ ꓐꓴ ꓓꓴ ꓙ ꓠꓬꓲ ꓬꓲꓼ ꓤ ꓠꓬꓲ ꓤ ꓐꓴ ꓤ ꓟꓶ ꓤ ꓐꓴ ꓠꓴ ꓪꓽ ꓣꓳ ꓟ ꓮꓽ ꓘꓶꓸ ꓐꓬ ꓥ ꓟꓽ ꓐꓬ ꓤ ꓑ ꓤ ꓐꓴ ꓮ ꓠꓹ ꓠꓴ ꓪꓽ ꓣꓳ ꓟ ꓠꓽ ꓙꓲ ꓙꓲ ꓐꓬꓱ ꓫꓵꓽ ꓥ꓿ ꓡꓲ ꓢꓴ ꓟ ꓡꓰ ꓐꓬꓱ ꓫꓵꓽ ꓟꓲ ꓠꓯ ꓗꓪ ꓧꓪ ꓠꓬꓲ ꓡꓲ ꓢꓴ ꓟ ꓡꓰ ꓬꓲ ꓛꓱ ꓙꓲ ꓫꓵꓽ ꓠꓴ ꓪꓽ ꓧꓪ ꓠꓬꓲ ꓟꓳ ꓢꓲ ꓟꓽ ꓙꓲ ꓐꓬꓱ ꓥ꓿ ꓙꓲ ꓮ ꓖꓶ ꓪꓽ ꓜꓴ ꓔꓯ ꓢ ꓔ ꓔ ꓐꓬꓱ ꓠꓯ ꓬꓳ ꓜꓴ ꓟ ꓠꓽ ꓬꓳ ꓡꓲ ꓢꓴ ꓟ ꓐꓴ ꓠꓽ ꓟꓳ ꓢꓴ ꓠꓲ ꓮꓽ ꓘꓶꓸ ꓗꓷ ꓡ ꓥ꓿ ꓢꓴ ꓠꓲ ꓗꓷ ꓡ ꓟ ꓗꓪ ꓕ ꓠ ꓠꓹ ꓮ ꓟꓶ ꓚꓳ ꓡꓰ ꓐꓱ ꓫꓬ ꓠꓯ ꓟꓳ ꓢꓴ ꓟꓴ ꓗꓪ ꓛꓲ ꓡꓰ ꓓ ꓮ ꓠꓹ ꓠꓴ ꓪꓽ ꓜꓴ ꓟ ꓠꓽ ꓗ ꓟꓲ ꓔ ꓟꓲ ꓟꓲ ꓔ ꓟꓲ ꓡꓰ ꓓ ꓪꓴ ꓤ ꓗ ꓛꓱ ꓟ ꓐꓯ ꓐ ꓡꓰ ꓟꓳ ꓢꓴ ꓮ ꓡꓲ ꓐꓯ ꓔꓲ ꓔꓲ ꓟ ꓔꓲ ꓔꓲ ꓟ ꓔ ꓥ ꓜꓴ ꓢꓲ ꓔꓲ ꓠꓶ ꓤ ꓔꓲ ꓧꓪ ꓠꓬ ꓠꓴ ꓪꓽ ꓜꓴ ꓟ ꓠꓲ ꓑꓳ ꓟ ꓕꓲ ꓙꓳ ꓟ ꓗꓷ ꓔꓯ ꓟꓳ ꓦ ꓠꓯꓸ ꓗꓪ ꓐꓬ ꓡꓰ ꓓꓴ ꓜꓻ ꓠꓬꓲ ꓓꓴ ꓮꓽ ꓘꓶꓸ ꓙꓳ ꓡ ꓥ꓿ ꓟꓲ ꓔꓯ ꓢꓲ ꓗꓪ ꓖꓳ ꓟ ꓑꓶꓸ ꓓꓴ ꓖꓳ ꓡꓱ ꓫꓵꓽ ꓗꓪ ꓜꓻ ꓠꓬꓲ ꓓꓴ ꓗꓪ ꓟꓽ ꓜꓯꓼ ꓡꓰ ꓠꓹ ꓟ ꓠꓬ ꓠꓴ ꓪꓽ ꓠꓬ ꓪꓴ-ꓢ ꓐꓯ ꓘꓶ ꓕꓲ ꓘꓶꓽ ꓡꓲ ꓕꓲ ꓘꓶꓽ ꓗꓪ ꓐꓰ ꓢꓯꓸ ꓔꓬ ꓡꓳ ꓐꓯˍ ꓟ ꓕꓱ ꓟ ꓔꓯ ꓓꓴꓽ ꓙꓽ ꓔ ꓢꓲ ꓠꓬꓲ ꓕꓱ ꓡꓱ ꓢꓯꓸ ꓔꓬ ꓙꓰ ꓓꓴ ꓬꓲ ꓡꓯ꓿ ꓬꓲꓼ ꓤ ꓠꓬꓲ ꓤ ꓐꓴ ꓠꓴ ꓖꓳ ꓡꓱ ꓢꓯꓸ ꓔꓬ ꓟ ꓗꓪ ꓐꓰ ꓟꓳ ꓔꓴ ꓪ ꓝꓲ ꓓꓴ ꓒꓲ-ꓕꓱ ꓗꓪ ꓐꓰ ꓮ ꓡꓲ ꓐꓯ ꓔ ꓔꓴ ꓗꓪ ꓮ ꓞꓳ ꓮꓽ ꓚꓵ ꓟ ꓟꓳ ꓮꓽ ꓚꓵ ꓛꓬ ꓠꓴ ꓟ ꓝꓲ ꓓꓴ ꓒꓳ-ꓡꓳ ꓝꓲ ꓓꓴ ꓒꓲ-ꓕꓱ ꓗꓪ ꓐꓰ ꓐꓯ ꓔ ꓠꓴ ꓝꓳ ꓫꓵꓽ ꓤ ꓡꓰ ꓐꓰ ꓟꓽ ꓙꓲˍ ꓟ ꓟꓽ ꓦꓵꓹ ꓞꓹ ꓠꓹ ꓟ ꓕꓱ ꓡꓱ ꓐꓯˍ ꓡꓳ ꓟꓳ꓿ ꓣꓳ ꓠꓯꓸ ꓘꓴ ꓗꓪ ꓒꓬꓱꓼ ꓔꓬ ꓟ ꓮꓽ ꓙꓵ ꓟꓳ ꓙꓲˍ ꓟ ꓖꓶ ꓙꓲˍ ꓟ ꓙꓲˍ ꓟ ꓖꓶ ꓙꓲˍ ꓣꓳ ꓔꓯ ꓠꓽ ꓮꓽ ꓙꓵ ꓟ ꓖꓶ ꓦꓴ ꓫꓵꓽ ꓟ ꓠꓴ ꓢꓲ ꓤ ꓐꓯ ꓢꓲ ꓠꓯ ꓔꓲ ꓐꓯ ꓔ ꓟ ꓥꓳ ꓟꓳ꓿ ꓢꓲ ꓤ ꓐꓯ ꓢꓲ ꓐꓯ ꓔ ꓟ ꓑꓶꓸ ꓓꓴ ꓠꓬꓲ ꓣꓳ ꓢꓲ ꓣꓳ ꓓꓴ ꓬꓲ ꓡꓯ ꓬꓲꓼ ꓤ ꓠꓬꓲ ꓤ ꓐꓴ ꓟꓳ꓿ ꓦ ꓕꓲ ꓒꓳꓹ ꓗꓪ ꓢꓲ ꓠꓬꓲ ꓪꓴꓽ ꓡ ꓟꓴ ꓡ ꓠꓹ ꓟ ꓕꓱ ꓡꓱ ꓬꓲ ꓓꓴ ꓬꓲ ꓡꓯ ꓟꓳ꓿ ꓠꓬꓲ ꓠꓬꓲ ꓣꓳ ꓪꓽ ꓟꓽ ꓘꓴ ꓬꓰ ꓪꓽ ꓟꓽ ꓘꓴ ꓪ ꓢꓴ ꓪꓽ ꓘꓴ ꓪ ꓡ ꓝꓲ ꓟꓳ꓿ ꓪꓴ-ꓢ ꓐꓯ ꓘꓶ ꓟꓽ ꓵ ꓪ ꓢꓴ ꓪꓽ ꓪꓴ-ꓢ ꓐꓯ ꓘꓶ ꓵ ꓪ ꓡꓰ ꓠꓹ ꓟ ꓢꓯꓼ ꓕꓴ ꓪ ꓡꓰ ꓝꓲ ꓪꓽ ꓘꓴ ꓬꓲ ꓗꓪ ꓟꓽ ꓖꓲ ꓪ ꓔꓯ ꓪꓽ ꓘꓴ ꓬꓲ ꓗꓪ ꓙꓲ ꓪ ꓡꓰ ꓠꓹ ꓟ ꓬꓲ ꓙꓲ ꓣꓳ ꓪ ꓡꓰ ꓝꓲ ꓡꓯ ꓟꓳ꓿ ꓪꓴ-ꓢ ꓐꓯ ꓘꓶ ꓕꓲ ꓗꓷ ꓡꓰ ꓕꓲ ꓗꓷ ꓗꓪ ꓐꓰ ꓦ ꓗꓪ ꓪꓴꓽ ꓡ ꓠꓹ ꓟ ꓐꓱ ꓣꓳ ꓜꓻ ꓜꓽˍ ꓟ ꓡꓰ ꓐꓰ ꓦ ꓗꓪ ꓥ ꓟꓲ ꓜꓽ ꓓꓳ ꓠꓹ ꓟ ꓢꓯꓸ ꓕꓴ ꓗꓹ ꓙꓰ ꓡꓯ ꓐꓯ ꓢꓲ ꓠꓬꓲ ꓕꓱ ꓡꓱ ꓪꓴ-ꓢ ꓐꓯ ꓘꓶ ꓙ ꓡꓯꓽ ꓘꓳ ꓠꓲꓹ ꓛꓬ ꓟ ꓕꓲ ꓗꓪ ꓛꓲ ꓡꓰ ꓥꓳ꓿ ꓮꓽ ꓙꓵ ꓢꓴ ꓔꓯ ꓪꓴ-ꓢ ꓶꓼ ꓥꓳ ꓙꓱ ꓗꓷ ꓝꓲ꓿